ꓳ ꓘꓰ꓾ ꓝꓮꓲ ꓬꓲ ꓟꓶꓽ ꓕꓲ ꓙꓵꓹ ꓗꓪ ꓣꓳ ꓕꓱ ꓡꓱ ꓪꓴꓸ ꓔꓴ ꓠꓹ ꓟ ꓐꓱ ꓶ ꓮꓽ ꓓꓵꓽ ꓙꓰ ꓡꓯ ꓟꓳ꓿ ꓪ ꓕꓲ ꓘꓶꓽ ꓘꓴ ꓢꓯꓼ ꓠꓲ ꓐꓹ ꓐꓽꓳ ꓠꓴ ꓔꓯ ꓫꓸ ꓟꓳ꓿ ꓠꓬꓲꓸ ꓟꓲ ꓕꓲ ꓠꓬꓲ ꓠꓯꓸꓼ ꓗꓪ ꓕꓲ ꓙꓵꓽ ꓗ ꓠꓯꓸ ꓕꓲ ꓠꓬꓲ ꓕꓱ ꓡꓱ ꓢꓳ ꓪ ꓟ ꓙꓵꓽ ꓗꓪ ꓠꓴ ꓔꓯ ꓫꓸ ꓟꓳ꓿ ꓠꓴ ꓐꓯ ꓘꓶꓽ ꓗꓪ ꓐꓰ ꓥꓪ ꓠꓴꓽ ꓟꓲ ꓓꓳ ꓡ ꓢꓲ ꓠꓬꓲ ꓕꓲ ꓣꓳ ꓛꓳꓽ ꓕꓲ ꓣꓳ ꓓꓰ ꓐꓱ ꓡꓯꓽ ꓘꓳ ꓐꓱ ꓖꓶ ꓤ ꓡꓯꓽ ꓘꓳ ꓟ ꓘꓴꓽ ꓗꓪ ꓠꓲꓹ ꓟ ꓗꓪ ꓥ ꓟꓲ ꓬꓲ ꓐꓶ ꓢꓰ ꓡ ꓓꓴ ꓧꓪꓸ ꓛꓲ ꓓꓴ ꓔꓯ ꓢꓳ ꓓꓴ ꓤ ꓟꓳ ꓓꓴ ꓠꓲꓹ ꓟ ꓡꓶꓸ ꓓꓴ ꓮꓸ ꓫꓵ ꓕꓲ ꓒꓳꓹ ꓗꓪ ꓙꓳˍ ꓐꓯˍ ꓟꓲ ꓐꓹ ꓐ ꓠꓴ ꓠꓬꓲ ꓙ ꓢꓲ ꓠꓲ ꓥꓪ ꓠꓴꓽ ꓔꓯ ꓥ ꓟꓲ ꓙꓲˍ ꓟ ꓚꓱꓹ ꓗꓪ ꓟꓬꓽ ꓠꓬꓲ ꓫꓱꓽ ꓢꓯꓼ ꓙꓳ ꓡ ꓠꓹ ꓟ ꓠꓴ ꓠꓬꓲ ꓙ ꓡꓯ ꓫꓸ ꓟꓳ꓿ ꓕꓲ ꓙꓵꓻ ꓡꓱꓸꓼ ꓗꓪ ꓠꓴ ꓦ ꓡꓰ ꓧꓳꓽ ꓖꓶ ꓢꓲ ꓠꓲ ꓜꓱꓽ ꓜꓰˍ ꓟ ꓐꓯ ꓘꓶꓽ ꓒꓬꓱꓼ ꓡ ꓝꓲ ꓐꓰ ꓓꓰꓽˍ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓳ ꓘꓰ꓾ ꓮ ꓟꓶ ꓕꓱ ꓕꓲ ꓙꓵꓹ ꓠꓬ ꓣꓳ ꓠꓬꓲꓸ ꓟꓲ ꓛꓳ ꓙꓲ ꓕꓲ ꓙꓵꓹ ꓟ ꓥꓳ ꓥ꓿ ꓕꓱ ꓕꓲ ꓙꓵꓹ ꓟ ꓠꓯꓸꓼ ꓗꓪ ꓓ-ꓪꓵ ꓔꓯ ꓟꓳꓸ ꓧꓪꓸ ꓡꓰˍ ꓟ ꓚꓵ ꓘꓶꓽ ꓐꓯˍ ꓟ ꓕꓱ ꓟ ꓔꓯ ꓢꓳ ꓢꓲ ꓠꓬꓲ ꓓ-ꓪꓵ ꓠꓬ ꓮꓽ ꓟꓬꓹ ꓦ ꓐ ꓕꓱ ꓡꓱ ꓔꓷꓹ ꓠ ꓗꓷ ꓡꓰ ꓬꓲ ꓘꓳꓼ ꓘꓰꓹ ꓚꓳ ꓠ ꓗꓷ ꓡꓰ ꓪ꓿ ꓕꓱ ꓡꓱ ꓘꓰꓹ ꓚꓳ ꓠ ꓗꓷ ꓡꓰ ꓕꓯ ꓠꓬꓲꓸ ꓟꓲ ꓕꓱ ꓗꓪ ꓚ ꓖꓴ ꓟꓽ ꓓ ꓡ ꓡꓰ ꓟꓽ ꓢꓷ꓿ ꓖꓳ ꓡꓱ ꓥ ꓟꓲ ꓓ-ꓪꓵ ꓠꓬ ꓚꓲ ꓛꓬ ꓟꓵꓽ ꓗꓪ ꓠꓬꓲꓹ ꓟꓽ ꓠ ꓢꓳ-ꓡꓳ ꓠꓲ ꓖꓳ ꓡꓱ ꓔꓲ ꓖꓳ ꓡꓱ ꓗꓸ ꓧꓪ ꓓꓳꓽˍ ꓮ ꓗꓪ ꓖꓰ ꓥ ꓟꓲ ꓬꓲ ꓛꓬ ꓒ ꓕꓲ ꓛꓬ ꓦ ꓐꓷ꓿ ꓳ ꓡꓱ ꓠꓲꓹ ꓬꓲ ꓟꓶˍ ꓠꓽ ꓠꓲ ꓓ-ꓪꓵ ꓠꓽ ꓠꓲ ꓬꓴ-ꓔ ꓟꓵꓽ ꓗꓪ ꓚꓳ ꓔꓷꓹ ꓓꓳ ꓡ ꓢꓲ ꓠꓲ ꓕꓱ ꓡꓱ ꓩꓲ-ꓡꓲ-ꓫꓲ ꓟꓵꓽ ꓬꓲ ꓘꓶꓽ ꓗꓪ ꓥ ꓮꓽ ꓫꓵꓹ ꓔꓯ ꓔ ꓬꓲ ꓞꓳ ꓪꓴꓸ ꓞꓳ ꓟꓯꓹ ꓡꓰ ꓬꓰ ꓓꓳ ꓕꓲ ꓘꓹ ꓟ ꓗꓪ ꓔꓬ ꓠꓯ ꓪꓴꓸ ꓗꓪ ꓖꓰ ꓢꓲ ꓕꓲ ꓠ ꓠꓬꓲ ꓐꓷˍ ꓪ ꓔꓲ ꓒ ꓟ ꓔꓯ ꓮ ꓘꓶꓻ ꓫꓵ ꓐꓯ ꓢꓴ ꓟ ꓔꓯ ꓮ ꓘꓶꓻ ꓫꓵꓳ꓾ ꓥꓪ ꓠꓬ ꓠꓴ ꓔꓬ ꓗꓪ ꓬꓯꓼ ꓐꓯ ꓓꓳ ꓡ ꓠꓲ ꓠꓴ ꓥꓪ ꓔꓯ ꓘꓳ ꓣꓴ ꓐ ꓡ ꓐꓯ ꓕꓽ ꓠꓽ ꓠꓲ ꓖꓳ ꓕꓲ ꓜꓴꓻ ꓟ ꓠꓲ ꓠꓽ ꓠꓲ ꓥ ꓡꓯꓼ ꓐꓯ ꓠꓯ ꓮꓸ ꓫꓵ ꓑꓶꓸ ꓓꓴ ꓥ ꓡꓯꓼ ꓐꓯ ꓐꓯ ꓕꓽ ꓬꓲ ꓟꓯꓼ ꓜꓴꓽ ꓕꓱ ꓡꓱ ꓐꓯ ꓙꓳ꓿ ꓓ-ꓪꓵ ꓔ ꓔꓲ ꓢꓳ-ꓡꓳ ꓠꓽ ꓠꓲ ꓮ ꓟꓶ ꓕꓱ ꓡꓱ ꓕꓯ ꓡꓯꓽ ꓘꓳ ꓡꓰ ꓪ꓿ ꓓ-ꓪꓵ ꓠꓬ ꓮ ꓟꓶ ꓣꓳ ꓔꓯ ꓟꓽ ꓢꓰꓼ ꓠꓬꓹ ꓪ꓿ ꓧꓶꓸ ꓕꓯ ꓢꓳ-ꓡꓳ ꓟꓯꓼ ꓜꓲꓽ ꓬꓰ ꓕꓽ ꓠꓽ ꓠꓲ ꓣꓳ ꓔꓯ ꓢꓰꓼ ꓥ꓿ ꓮ ꓟꓶ ꓠꓽ ꓬꓲ ꓪꓽ ꓠꓬꓲꓽ ꓑꓸ ꓡ ꓢꓴ ꓕꓱ ꓡꓱ ꓕꓯ ꓡꓯꓽ ꓘꓳ ꓬꓲ ꓗꓪ ꓗꓪ ꓡꓰ ꓢꓲ ꓠꓲ ꓓ-ꓪꓵ ꓠꓬ ꓢꓳ-ꓡꓳ ꓛꓴꓽ ꓙꓳ ꓢꓴ ꓗꓷ ꓡꓰ ꓪ꓿ ꓢꓳ-ꓡꓳ ꓛꓴꓽ ꓙꓳ ꓢꓴ ꓠꓬ ꓣꓳ ꓗꓪ ꓛꓴꓽ ꓥꓳ ꓡꓰ ꓐꓯ ꓧꓪ ꓟ ꓕꓱ ꓟ ꓗꓷ ꓥ ꓠꓽ ꓟꓽ ꓥ ꓥ꓿ ꓪꓰ ꓡꓰ ꓟꓲ ꓪꓽ ꓓꓴꓽ ꓙꓽ ꓚꓱꓹ ꓕꓱ ꓡꓱ ꓙꓲꓳ ꓫꓵꓽ꓿ ꓥꓪ ꓛꓴꓽ ꓙꓳ ꓢꓴ ꓬꓲ ꓛꓴꓽ ꓙꓳ ꓢꓴ ꓠꓬ ꓥꓪ ꓛꓴꓽ ꓒꓯꓹ ꓥ ꓕꓲ ꓐꓯ ꓚꓰꓼ ꓥ꓿ ꓪꓴꓸ ꓡꓰ ꓐꓯ ꓓ-ꓪꓵ ꓠꓬ ꓬꓲ ꓖꓽ ꓚꓬꓴ ꓡꓰ ꓮꓽ ꓔꓲꓸ ꓤ ꓞꓳ ꓘꓹ ꓤ ꓕꓲ ꓟ ꓗꓪ ꓕꓱ ꓡꓱ ꓵ ꓠꓬꓹ ꓠꓲ ꓐꓯ ꓕꓽ ꓬꓲ ꓔꓯ ꓜꓲ ꓘꓶꓻ ꓡ ꓐꓱ ꓫꓵꓽ ꓘꓹ ꓕꓲ ꓟ ꓗꓪ ꓠꓬꓹ ꓝꓲˍ ꓐꓷˍ꓿ ꓜꓲ ꓘꓶꓻ ꓡ ꓖꓳ ꓟ ꓗꓪ ꓠꓬꓹ ꓕꓽ ꓠꓽ ꓠꓲ ꓢꓳ-ꓡꓳ ꓬꓲ ꓟꓯꓼ ꓜꓴ ꓕꓲ ꓜꓴ ꓟ ꓗꓪ ꓠꓬꓹ ꓕꓽ ꓠꓽ ꓠꓲ ꓜꓲ ꓘꓶꓻ ꓡ ꓐꓯ ꓥꓳ ꓥ꓿ ꓜꓲ ꓘꓶꓻ ꓡ ꓪꓴꓸ ꓗꓪ ꓠꓬꓹ ꓢꓲ ꓠꓲ ꓓ-ꓪꓵ ꓠꓬ ꓡꓰ ꓬꓰ ꓐꓷˍ ꓐꓯ ꓕꓽ ꓓ-ꓪꓵ ꓕꓱ ꓟ ꓖꓶ ꓠꓲ ꓚꓽ ꓚꓽ ꓐꓯ ꓕꓽ ꓕꓱ ꓟ ꓖꓶ ꓔꓲꓸ ꓤ ꓔꓲ ꓚꓴꓽ ꓬꓲꓹ ꓐꓯ ꓚꓴꓽ ꓬꓲꓹ ꓐꓯ ꓠꓽ ꓔ꓾ ꓠꓲꓹ ꓖꓪ ꓐꓯ ꓠꓲꓹ ꓖꓪ ꓐꓯ ꓠꓽ ꓔ꓿ ꓓꓵꓽ ꓙ ꓠꓬꓲ ꓥ꓿ ꓮ ꓘꓶꓻ ꓫꓵ ꓬꓲ ꓘꓪ ꓟ ꓠꓯ ꓕꓱ ꓗꓪ ꓥꓳ ꓬꓲ ꓔꓯ ꓠꓽ ꓠꓲ ꓟꓽ ꓢꓰꓼ꓿ ꓳ ꓡꓱ ꓥ ꓟꓲ ꓓ-ꓪꓵ ꓐꓰ ꓬꓲ ꓛꓴꓽ ꓙꓳ ꓢꓴ ꓬꓲ ꓛꓴꓽ ꓒꓯꓹ ꓔꓯ ꓠꓽ ꓠꓲ ꓖꓪ ꓬꓲ ꓐ ꓓꓳ ꓕꓽ ꓠꓽ ꓠꓲ ꓬꓲ-ꓢꓷ-ꓡꓰ ꓛꓴꓽ ꓙꓳ ꓢꓴ ꓕꓱ ꓔꓯ ꓮ ꓗꓪ ꓠꓽ ꓮ ꓗꓪ ꓠꓬꓹ ꓢꓴ ꓔꓯ ꓔꓯ ꓠꓽ ꓠꓲ ꓓꓶꓽ ꓬꓰ ꓫꓵꓽ ꓓꓶꓽ ꓬꓲ ꓔꓯ ꓠꓽ ꓬꓲ ꓛꓴꓽ ꓒ ꓞꓰꓹ ꓕꓲ ꓣꓳ ꓡꓰ ꓟꓽ ꓜꓰꓽ ꓠ ꓢꓰꓼ ꓩ ꓐꓷ꓿ ꓳ ꓡꓱ ꓬꓹ ꓫꓵ ꓓꓴ ꓬꓰ ꓥ ꓐꓯ ꓕꓽ ꓠꓽ ꓠꓲ ꓕꓲ ꓣꓳ ꓡꓲꓽ ꓬꓲ ꓥꓳ ꓟ ꓠꓽ ꓠꓲ ꓗꓪ ꓮ ꓘꓶꓻ ꓫꓵ ꓔꓯ ꓟꓸ ꓖꓶ ꓬꓲ ꓥꓳ ꓟ ꓠꓽ ꓠꓲ ꓠꓴ ꓑ ꓫꓬꓼ ꓟ ꓔꓯ ꓓ-ꓪꓵ ꓠꓲꓹ ꓢꓰꓹ ꓟ ꓐꓯ ꓡ ꓓꓴ ꓟ ꓔꓯ ꓬꓲ ꓙꓳ ꓫꓵ꓿ ꓳ ꓡꓱ ꓗꓷ ꓛꓽ ꓛꓽ ꓐꓯ ꓕꓽ ꓠꓽ ꓠꓲ ꓩꓲ-ꓡꓲ-ꓫꓲ ꓟꓯꓼ ꓕꓱ ꓟ ꓠꓽ ꓠꓲ ꓬꓲ-ꓢꓷ-ꓡꓰ ꓛꓳꓽ ꓒꓯꓹ ꓟꓽ ꓥ꓿ ꓬꓲ ꓔꓯ ꓘꓳ ꓣꓴ ꓓꓴ ꓟ ꓠꓽ ꓠꓲ ꓢꓳ-ꓡꓳ ꓔ ꓔꓲ ꓛꓴꓽ ꓙꓳ ꓡꓯꓽ ꓘꓳ ꓥ ꓐꓯ ꓓꓴ ꓕꓲ ꓕꓲ ꓘꓶꓽ ꓑꓶꓸ ꓓꓴ ꓠꓲ ꓬꓲ-ꓢꓷ-ꓡꓰ ꓔ ꓔꓲ ꓠꓲꓹ ꓜꓳ ꓢꓴ ꓠꓽ ꓠꓲ ꓣꓳ ꓛꓳꓽ ꓒꓯꓹ ꓬꓲ ꓓꓻ ꓥ ꓐꓯ ꓢꓲ ꓠꓲ ꓪꓴꓸ ꓗꓪ ꓛꓬ ꓦꓴ ꓫꓵꓽ ꓥ ꓐꓷ꓿ ꓮ ꓕꓯ ꓕꓲ ꓢ-ꓟꓴ-ꓬꓲ ꓕꓳ 25 ꓕꓱ ꓗꓪ ꓓ-ꓪꓵ ꓐꓰ ꓠ-ꓑ-ꓡꓷ ꓟꓸ ꓟꓲ ꓠꓴ ꓪꓽ ꓖꓶ ꓢꓷꓸ ꓔ ꓥꓳ꓿ ꓮ ꓕꓯ ꓠ-ꓑ-ꓡꓷ ꓠꓽ ꓠꓲ ꓞꓳ ꓙꓲꓽ ꓥ ꓐꓯˍ꓿ ꓬꓲ ꓤ ꓟꓶ ꓠꓬ ꓮ-ꓐꓲ-ꓗꓷ ꓐꓯˍ ꓥ꓿ ꓮ-ꓐꓲ-ꓗꓷ ꓕꓱ ꓟ ꓠꓽ ꓠꓲ ꓮꓽ ꓘꓶꓸ ꓓꓻ ꓫꓵꓽ ꓤ ꓟꓶ ꓤ ꓕꓲ ꓟ ꓥ ꓢꓲ ꓠꓲ ꓓ-ꓪꓵ ꓬꓲ ꓟꓯꓼ ꓕꓱ ꓠꓽ ꓠꓲ ꓪꓴꓸ ꓗꓪ ꓜꓽ ꓓꓴ ꓓꓳ ꓓꓴ ꓕꓲ ꓧꓪꓹ ꓧꓪ ꓡ ꓐꓷ 25 ꓕꓱ ꓟ ꓗꓪ ꓪꓴꓸ ꓡꓰ ꓧꓪ ꓡ ꓕꓽ ꓓ-ꓪꓵ ꓠꓲꓹ ꓠꓽ ꓠꓲ ꓬꓲ ꓪꓽ ꓔꓯ ꓮꓽ ꓘꓶꓸ ꓬꓲꓻ ꓙ ꓦꓴ ꓫꓬꓼ ꓐꓷ꓿ ꓛꓴꓽ ꓙꓳ ꓢꓴ ꓔꓯ ꓗꓽ ꓙ ꓠꓲ ꓮ ꓡꓲ ꓕꓲ ꓔꓳꓸ ꓗꓪ ꓔꓬ ꓟ ꓠꓽ ꓠꓲ ꓣꓳ ꓔꓯ ꓟꓽ ꓐꓯ ꓖꓶ ꓡ꓿ ꓖꓳ ꓡꓱ ꓟꓲ ꓓ-ꓪꓵ ꓬꓲ ꓟꓯꓼ ꓒ ꓪꓴꓹ ꓗꓪ ꓬꓲ ꓪꓽ ꓟꓽ ꓖꓴꓽ ꓡꓳ ꓫꓵꓽ ꓮꓸ ꓚꓵ ꓕꓲ ꓟ ꓟꓽ ꓢꓰꓼ ꓤ ꓠꓬꓲ꓿ ꓬꓲ ꓪꓽ ꓠ-ꓑ-ꓡꓷ ꓕꓱ ꓟ ꓠꓲ ꓟꓽ ꓐꓹ ꓪꓳꓼ ꓡꓳ ꓫꓵꓽ ꓕꓲ ꓟ ꓡꓰ ꓟꓽ ꓢꓰꓼ ꓠꓬꓲ꓿ ꓛꓴꓽ ꓙꓳ ꓢꓴ ꓡ ꓐꓯ ꓖꓼ ꓔꓲ ꓩꓴ ꓗꓷ ꓮꓽ ꓘꓶꓸ ꓬꓲꓻ ꓙ ꓦꓴ ꓫꓵꓽ ꓕꓲ ꓟꓵꓽ ꓥ ꓐꓷˍ꓿ ꓮ ꓕꓯ ꓟꓶ ꓬꓲ ꓪꓽ ꓘꓳꓼ ꓫꓵꓽ ꓬꓰ ꓕꓽ ꓓ-ꓪꓵ ꓠꓲ ꓖꓶ ꓠꓲ ꓮ ꓥꓪ ꓠꓴꓽ ꓖꓶ ꓜꓽ ꓘꓪ ꓟ ꓖꓴ ꓡꓰ ꓪ꓿ ꓠꓴ ꓪꓽ ꓖꓶ ꓜꓽ ꓓꓶꓽ ꓝꓲꓸ ꓛꓵꓸ ꓫꓬꓼ ꓠꓬ ꓔꓲ ꓤ ꓜꓽ ꓘꓪ ꓖꓶ ꓜꓽ ꓖꓶ ꓬꓲꓻ ꓙ ꓡꓯ ꓐꓯ ꓠꓲ ꓓꓰꓽ ꓬꓲ ꓐꓷ ꓡꓰ꓿ ꓮ ꓕꓯ ꓓ-ꓪꓵ ꓚ ꓛꓲ ꓕꓽ ꓠꓽ ꓠꓲ ꓬꓲ ꓚꓳ ꓑꓸ ꓠꓬꓲꓽ ꓣꓳ ꓟ ꓔꓯ ꓠꓽ ꓖꓪ ꓡ ꓞꓳ ꓝꓲ ꓓꓴ ꓝꓲ ꓩꓴ ꓢꓲ ꓟ ꓔꓯ ꓠꓽ ꓮꓸ ꓫꓵ ꓟꓽ ꓐꓯˍ꓿ ꓦꓲ ꓮ ꓟꓶ ꓟ ꓦꓬꓼ ꓠꓬꓲ ꓗꓪ ꓒꓳꓹ ꓔꓳꓹ ꓒ ꓜꓶꓻ ꓒ ꓮꓸ ꓫꓵ ꓐꓯ ꓖꓴ ꓓꓯ꓿ ꓠꓴ ꓪꓽ ꓖꓶ ꓜꓶꓻ ꓒ ꓕꓲ ꓙꓶꓻ ꓟ ꓔꓲ ꓥꓳ꓿ ꓥ ꓚ ꓕꓽ ꓧꓪ ꓡꓯ꓾ ꓥ ꓚ ꓕꓽ ꓡꓯ꓿ ꓠꓴ ꓪꓽ ꓔꓯ ꓮꓸ ꓫꓵ ꓖꓶ ꓓꓴ ꓟꓽ ꓙꓳ꓿ ꓕꓱ ꓡꓱ ꓐꓯ ꓐꓷ꓾ ꓕꓱ ꓡꓱ ꓐꓯ ꓖꓶ ꓐꓷ ꓓ-ꓪꓵ ꓬꓲ ꓛꓳꓽ ꓒꓯꓹ ꓠꓲ ꓖꓳ ꓡꓱ ꓥ ꓟꓲ ꓠ-ꓑ-ꓡꓶ ꓡꓰ ꓓ-ꓪꓵ ꓬꓲ ꓚꓳ ꓑꓸ ꓐꓴ ꓔꓯ ꓒꓳꓹ ꓖꓶ ꓢꓲ ꓓ-ꓪꓵ ꓠꓬ ꓮꓽ ꓟ ꓥ ꓡ ꓐꓯ ꓫꓵ꓿ ꓓ-ꓪꓵ ꓠꓬ ꓫꓵꓽ ꓥ꓿ ꓬꓰ-ꓫꓲ ꓬꓲ ꓤ ꓖꓳ ꓟ ꓠꓬ ꓮꓽ ꓟ ꓥ ꓡ꓿ ꓠꓬꓲꓸ ꓠꓬꓲ ꓟ ꓦꓬꓼ ꓠꓬꓲ ꓗꓪ ꓠꓬ ꓬꓲ ꓢꓲ ꓒꓽ ꓔꓯ ꓐꓰ ꓧꓹ ꓙꓰˍ ꓟ ꓚꓳ ꓑꓸ ꓮꓽ ꓟꓬꓹ ꓙꓳˍ ꓡꓳ꓿ ꓥꓪ ꓠꓬ ꓥꓪ ꓑ ꓑ ꓐꓰ ꓥꓪ ꓬꓰ ꓙꓰˍ ꓐꓰ ꓥꓪ ꓮꓸ ꓣꓳ ꓟꓵ ꓞꓶꓽ ꓢꓴ ꓐꓱ ꓶ ꓢꓰꓼ ꓔ ꓟ ꓧꓪꓽ ꓠꓬ ꓮ ꓡꓲ ꓗꓪ ꓮ ꓡꓲ ꓗꓪ ꓐꓰ ꓡꓻˍ ꓟ ꓥꓪ ꓟꓽ ꓢꓷꓸ ꓟ ꓡ ꓞꓳ ꓔꓯ ꓖꓶ ꓠꓯꓹ ꓡ꓿ ꓬꓲ ꓖ ꓟꓽ ꓙꓳ ꓟ ꓞꓳ ꓤ ꓔꓯ ꓥꓪ ꓮꓽ ꓔꓳ ꓜ ꓚꓸ ꓓꓴ ꓟꓽ ꓙꓳ ꓐꓯꓳ ꓫꓵꓽ꓿ ꓠꓴ ꓪꓽ ꓠꓬ ꓬꓲ ꓖ ꓙꓳˍ ꓫꓵꓽ ꓞꓳ ꓤ ꓟꓽ ꓥ꓿ ꓥꓪ ꓔꓯ ꓕꓽ ꓘꓶꓻ ꓡꓶꓽ ꓡꓯ ꓐꓯ ꓕꓽ ꓓ-ꓪꓵ ꓠꓬ ꓕꓱ ꓟ ꓐꓯ ꓙꓽ ꓡꓰ ꓕꓯ ꓕꓱ ꓟ ꓮꓽ ꓘꓶꓸ ꓟꓽ ꓙꓵꓻ ꓫꓬꓹ ꓪꓽ ꓥꓳꓽ ꓗꓪ ꓠꓽ ꓠꓲ ꓮ ꓡꓲ ꓐꓯ ꓮꓽ ꓘꓶꓸ ꓫꓸ ꓔꓳ ꓫꓸ ꓒꓯꓼ ꓥꓳꓽ ꓕꓱ ꓩꓴ ꓫꓵꓽ ꓐꓯ ꓓ ꓐꓷ꓿ ꓓ-ꓪꓵ ꓐꓯ ꓙꓽ ꓡꓰ ꓕꓽ ꓠꓽ ꓠꓲ ꓬꓲ ꓟꓯꓼ 200 ꓣꓳ ꓧꓳꓽ ꓢꓲ ꓠꓲ ꓖꓳ ꓜꓲꓽ ꓟ ꓔꓯ ꓠꓽ ꓠꓲ ꓬꓲ ꓦꓲ ꓛꓴ ꓬꓲ ꓦ ꓟꓲ ꓛꓴ ꓬꓲ ꓖꓴꓽ ꓙꓴꓽ ꓠꓲꓹ ꓫꓵˍ ꓟ ꓒ ꓫꓬ ꓒꓬꓹ ꓓꓴ ꓖꓬꓱ ꓫꓬꓼ ꓐꓷ꓿ ꓓ-ꓪꓵ ꓠꓬ ꓠꓲꓹ ꓢꓲꓼ ꓔꓴ ꓡꓳ ꓫꓵꓽ꓿ ꓠꓴ ꓔꓯ ꓕꓱ ꓠꓬ ꓬꓰ ꓙ ꓦ ꓠꓴ ꓥꓪ ꓔꓯ ꓟꓽ ꓢꓷꓸ ꓫꓬꓼ ꓡꓰ ꓥ ꓐꓯ ꓢꓲ ꓠꓲ ꓪꓴꓸ ꓡꓰ ꓖꓶ ꓬꓲ ꓢꓲ ꓟ ꓟ ꓑꓯ ꓙꓽ ꓡꓰ ꓕꓽ ꓠꓽ ꓠꓲ ꓠꓲꓹ ꓞ ꓮꓸ ꓫꓵ ꓮꓸ ꓫꓵ ꓢꓲ ꓢꓶ ꓬꓲ ꓙꓴ ꓙꓴ ꓬꓲ ꓙꓴ ꓡꓱꓸ ꓦꓴ ꓫꓵꓽ ꓧꓪ ꓜꓲꓽ ꓧꓪ ꓠꓸ ꓮꓸ ꓟꓴꓽ ꓓꓯꓽ ꓢꓲ ꓚꓰꓹ ꓢꓲ ꓠꓲ ꓞꓳ ꓤ ꓟ ꓢ ꓡꓲ ꓣꓳ ꓠꓲ ꓖꓼ ꓬꓲ ꓝꓲ ꓟꓲ ꓕꓯ ꓖꓰ ꓢꓲ ꓠꓯ ꓗꓷ ꓠꓯ ꓢ ꓖꓼ ꓡ ꓢꓲ ꓠꓲ ꓓ-ꓪꓵ ꓔꓯ ꓫꓸ ꓩꓴ ꓠꓹ ꓟ ꓐꓱ ꓖꓰ ꓕꓽ ꓓ-ꓪꓵ ꓔꓯ ꓛꓬ ꓛꓬ ꓙꓱ ꓢ ꓔꓯ ꓜꓲ ꓐꓷ꓿ ꓓ-ꓪꓵ ꓠꓬ ꓬꓲ ꓟꓯꓼ ꓧꓳꓽ ꓢꓲ ꓡ ꓕꓯ ꓓ-ꓪꓵ ꓔꓯ ꓬꓲ ꓖꓶ ꓬꓰ ꓫꓵꓽ꓿ ꓮ ꓐꓲ ꓗꓷ ꓠꓬ ꓞꓼ ꓐꓰ ꓑ ꓑ 200 ꓑꓬ ꓛꓱꓼ ꓡꓱꓼ ꓙꓵ ꓠꓬꓲꓽ ꓙꓵ ꓡꓱꓸ ꓫꓬꓹ ꓓꓳ ꓔ ꓟ ꓮꓸ ꓣꓳ ꓗꓳꓺ ꓔ ꓟ ꓮꓸ ꓣꓳ ꓬꓲ ꓟ ꓡꓱꓸ ꓡꓱ ꓐꓱ ꓫꓬ ꓟ ꓮꓸ ꓣꓳ ꓥꓪꓽ ꓟꓳ ꓡꓱ ꓔ ꓟ ꓜꓴ ꓥꓪꓽ ꓙꓳ ꓛꓱꓼ ꓡꓱꓼ ꓢꓶꓽ ꓙꓴ 100 ꓑꓬ ꓐꓰ ꓘꓶꓽ ꓢꓶꓽ ꓙꓴ 200 ꓑꓬ ꓕꓳ ꓡ ꓟꓴꓽ ꓕꓯꓽ ꓢꓲ ꓚꓰꓹ ꓔ ꓢꓲ ꓬꓲ ꓡꓰ ꓤ ꓖꓴ ꓡꓯꓸ ꓐꓴ ꓔꓯ ꓠꓴ ꓪꓽ ꓧꓶꓸ ꓕꓯ ꓙꓰ ꓠꓬꓲ ꓠꓹ ꓥꓪ ꓠꓽ ꓠꓴ ꓪꓽ ꓗꓸ ꓠꓯꓸ ꓢꓲ ꓡ ꓥꓳ ꓐꓯˍ ꓡꓳ꓿ ꓖꓳ ꓡꓱ ꓥ ꓟꓲ ꓬꓲ ꓤ ꓖꓴ ꓠ ꓑ ꓡꓶ ꓔꓯ ꓟꓽ ꓐꓯ ꓖꓶ꓿ ꓬꓲ ꓠꓬ ꓕꓳ ꓡ ꓟꓴꓽ ꓜꓶꓽ ꓢꓲ ꓠꓲ ꓓ-ꓪꓵ ꓔꓯ ꓚꓬ ꓘꓶꓽ ꓞꓲ ꓮꓽ ꓙꓵ ꓓ-ꓪꓵ ꓔꓯ ꓖꓶ ꓬꓲꓼ ꓢꓲ ꓐꓯ ꓖꓶ ꓕꓯ ꓓ-ꓪꓵ ꓠꓬ ꓳ ꓘꓰ ꓮ ꓐꓲ ꓗꓷ ꓠꓬ ꓓ-ꓪꓵ ꓔꓯ ꓟꓳꓻ ꓗꓷ ꓕꓯ ꓞꓼ ꓐꓰ ꓕꓳ ꓡ ꓟꓴꓽ ꓗꓪ ꓐꓰ ꓬꓲꓼ ꓡ ꓢꓲ ꓓ-ꓪꓵ ꓟꓲꓽ ꓙꓬ ꓗꓪ ꓬꓲ ꓒꓬꓱꓽ ꓟꓬ ꓟꓲ ꓛꓬ ꓗꓪ ꓟꓳꓼ ꓡꓰˍ ꓡꓳ ꓐꓯˍ ꓫꓵ꓿ ꓤ ꓟꓶ ꓤ ꓕꓱ ꓟ ꓠꓬ ꓙꓳ ꓟꓲ ꓛꓬ ꓓꓶꓽ ꓕꓱ ꓡꓰ ꓪꓴꓸ ꓓꓵ ꓕꓱ ꓫꓵ꓿ ꓕꓱ ꓟ ꓠꓬ ꓘꓶꓸ ꓙ ꓣꓳꓽˍ ꓟ ꓠꓴ ꓟꓲꓽ ꓙꓬ ꓗꓪ ꓥꓪ ꓖꓶ ꓬꓯꓼ ꓥꓳ ꓕꓱ ꓟ ꓓꓯꓽ ꓢꓲ ꓥꓪ ꓚꓲ ꓛꓬ ꓔꓯ ꓱꓺ ꓡꓰ ꓝꓲ ꓟꓽ ꓠꓸ ꓐꓱ ꓫꓵ ꓟꓸ ꓟꓲ ꓓꓳ ꓫꓵ꓿ ꓢꓴ ꓔꓯ ꓘꓶꓸ ꓛ ꓡꓰ ꓕꓽ ꓠꓯ ꓕꓱ ꓡꓰ ꓔꓲ ꓖꓶ ꓬꓲꓼ ꓡ ꓕꓽ ꓠꓯ ꓠꓲ ꓟꓽ ꓘꓳ ꓣꓴ ꓬꓰ ꓟꓽ ꓠ ꓫꓵ꓿ ꓟꓽ ꓘꓳ ꓣꓴ ꓬꓰ ꓟꓽ ꓠ ꓫꓵ꓿ ꓓ-ꓪꓵ ꓖꓶ ꓢꓷꓸꓳ꓿ ꓮ ꓐꓲ ꓗꓷ ꓖꓶ ꓕꓱ ꓟ ꓔꓯ ꓙꓽ ꓜꓲꓼ ꓢꓲ ꓠꓲ ꓟꓽ ꓓ ꓟꓽ ꓢ꓿ ꓬꓲ ꓠꓬꓲ ꓓ-ꓪꓵ ꓛꓲ ꓒꓯꓹ ꓗꓪ ꓟꓳꓼ ꓞꓹ ꓢꓲ ꓥꓪ ꓢꓲ ꓒꓽꓳ ꓛꓬꓻ ꓒꓵꓽ ꓠꓬ ꓥꓪ ꓟꓯꓻ ꓛꓵˍ ꓡꓳ꓿ ꓬꓲ ꓬꓲꓼ ꓢꓲ ꓒꓽ ꓬꓲ ꓖ ꓟꓽ ꓙꓳ ꓟ ꓬꓲ ꓔꓯ ꓬꓲ ꓢꓲ ꓟꓯꓻ ꓐꓯ ꓫꓵ꓿ ꓠꓴ ꓚꓳ ꓟ ꓡꓰ ꓠꓴ ꓔꓯ ꓫꓸ ꓕꓱ ꓝꓲ ꓡꓯ꓿ ꓖꓳ ꓡꓱ ꓢꓲ ꓠꓴ ꓚꓳ ꓟ ꓫꓸ ꓕꓱ ꓘꓶꓽ ꓔꓯ ꓠ ꓠꓹ ꓖꓶ ꓡꓯ꓿ ꓥꓪ ꓢꓲ ꓒꓽꓳ ꓞꓳ ꓐꓬ ꓞꓳ ꓛꓵꓽ ꓠ ꓑ ꓡꓶ ꓐꓯ ꓘꓶꓽ ꓔꓯ ꓮꓸ ꓫꓵ ꓕꓽ ꓚꓬꓹ ꓖꓶ ꓕꓱ꓿ ꓬꓲ ꓬꓲꓼ ꓢꓲ ꓒꓽ ꓠꓯ ꓬꓲ ꓢꓲ ꓒꓽ ꓔꓯ ꓡꓰ ꓐꓯ ꓞꓳ ꓐꓬ ꓞꓳ ꓛꓵꓽ ꓐꓯ ꓬꓲ ꓠꓴ ꓠ ꓑ ꓠꓹ ꓬꓰ ꓟ ꓐꓯ ꓠ ꓑ ꓡꓶ꓿ ꓬꓲ ꓟꓬꓱ ꓮ ꓡꓲ ꓥ ꓠꓬ ꓬꓲ ꓟꓲ ꓖꓳ ꓡꓱ ꓥꓳ ꓐꓯ ꓬꓲ ꓖꓶ ꓬꓲ ꓟꓲ ꓟ ꓠꓽ ꓠꓲ ꓠ ꓑ ꓡꓶ ꓟ ꓔꓲ ꓠꓽ ꓬꓲ ꓖ ꓟꓽ ꓙꓳ ꓫꓵꓽ ꓟꓲ ꓕꓲ ꓟ ꓟꓲ ꓪ ꓡꓰ ꓧꓪ ꓠꓲ ꓬꓲ ꓫꓱꓹ ꓟ ꓖꓶ ꓬꓲ ꓖ ꓟꓽ ꓙꓳ ꓐꓷ꓿ ꓬꓲ ꓠꓬ ꓬꓲ ꓟꓬꓱ ꓠ ꓑ ꓡꓶ ꓥ ꓟ ꓡꓰ ꓐꓰ ꓬꓲ ꓠꓽ ꓞꓳ ꓙꓲꓽ ꓥ ꓡꓳ꓿ ꓕꓲ ꓧꓪ ꓔꓲ ꓐꓯ ꓢ ꓟꓽ ꓥꓪ ꓢꓲ ꓒꓽ ꓡꓰ ꓝꓲ ꓩꓴ ꓡ ꓟ ꓤ ꓖꓴ ꓡꓯꓸ ꓐꓴ ꓔꓯ ꓠꓴ ꓚꓳ ꓟ ꓥꓪ ꓟꓽ ꓟꓳꓻ ꓠꓲ ꓘꓳ ꓕꓳ ꓐꓯ ꓫꓵꓽ ꓥ꓿ ꓮ ꓡꓲ ꓟꓽ ꓬꓰ ꓪ ꓖꓽ ꓖꓶ ꓡꓯ꓿ ꓖꓳ ꓡꓱ ꓠꓬꓲ ꓥꓪ ꓢꓲ ꓒꓽꓳ ꓠꓴ ꓚꓲ ꓛꓬ ꓡꓯꓼ ꓒꓯꓹ ꓡꓰ ꓪꓽ ꓛꓴꓽ ꓝꓱꓹ ꓢꓲ ꓫꓵꓽ ꓧꓳꓸ ꓡꓰ ꓝꓲˍ ꓟ ꓗꓪ ꓐꓰ ꓠꓴ ꓔꓯ ꓗꓽ ꓔ ꓢꓴ ꓠꓬ ꓬꓲꓼ ꓧꓳꓽ ꓧꓪꓽ ꓥ ꓡꓳ꓿ ꓥꓪ ꓠꓬ ꓬꓲꓼ ꓧꓳꓽ ꓧꓪꓽ ꓢꓯꓸ ꓔꓬ ꓟ ꓐꓰ ꓠꓴ ꓶꓻ ꓟꓬ ꓢꓯꓸ ꓔꓬ ꓟ ꓔꓯ ꓖꓴ ꓢꓲ ꓠꓬꓲ ꓠꓴ ꓔꓯ ꓛꓴꓽ ꓙꓳ ꓢꓴ ꓐꓴˍ ꓐꓰ ꓥꓪ ꓢꓲ ꓒꓽ ꓔꓯ ꓔꓳꓹ ꓢꓲ ꓥꓶˍ ꓟ ꓚꓱꓹ ꓧꓪ ꓢꓴ ꓐꓴ ꓔꓯ ꓠꓬ ꓠ ꓑ ꓡꓶꓻ ꓡꓰ ꓐꓰ ꓗꓷ ꓡꓰ ꓝꓲ ꓕꓱ꓿ ꓬꓲ ꓦꓲ ꓢꓲ ꓒꓽ ꓡꓰ ꓐꓰ ꓞꓳ ꓟꓶ ꓞꓳ ꓛꓵꓽ ꓗꓷ ꓡꓰ ꓝꓲ ꓐꓯꓳ ꓫꓬ ꓠꓯ ꓠꓴ ꓔꓯ ꓛꓴꓽ ꓙꓳ ꓢꓴ ꓮꓽ ꓙꓵ ꓠꓬ ꓥꓪ ꓦꓲ ꓢꓲ ꓒꓽ ꓡꓰ ꓐꓰ ꓗꓷ ꓡꓰ ꓝꓲ ꓐꓯꓳ ꓫꓵꓽ꓿ ꓕꓱ ꓟ ꓖꓶ ꓚꓬ ꓚꓬ ꓐꓯ ꓠꓬ ꓮꓽ ꓟꓯꓹ ꓣꓳ ꓔꓯ ꓟꓽ ꓒꓵꓽ ꓘꓶꓽ ꓥꓳ ꓥ꓿ ꓬꓲ ꓦꓲ ꓢꓲ ꓒꓽ ꓔꓯ ꓟꓽ ꓒꓵꓽ ꓘꓶꓽ ꓟ ꓠꓽ ꓠꓲ ꓐꓯ ꓓꓳ ꓡ ꓖꓶ ꓧꓶ ꓟꓽ ꓐꓯ ꓐꓯ ꓠꓽ ꓠꓲ ꓫꓵꓻ ꓓꓴ ꓮ ꓡꓲ ꓥꓪ ꓪ ꓕꓲ ꓦꓲ ꓢꓴ ꓓ-ꓪꓵ ꓠꓬ ꓮ ꓗꓪ ꓖꓰ ꓖꓶ ꓠꓲ ꓢꓴ ꓠꓲꓹ ꓪꓴꓸ ꓡꓰ ꓖꓪ ꓑꓰꓹ ꓑꓲ ꓡꓳꓸ ꓕꓲ ꓢꓶꓽ ꓑꓰꓹ ꓔ ꓪ ꓡꓰ ꓓ-ꓪꓵ ꓔꓯ ꓠꓽ ꓠꓲ ꓘꓳ ꓣꓴ ꓠꓲꓹ ꓫꓵˍ ꓘꓳ ꓣꓴ ꓟꓽ ꓘꓳ ꓣꓴ ꓠꓲꓹ ꓫꓵˍ ꓖꓪ ꓑꓰꓹ ꓡꓳ ꓩꓴ ꓠꓬꓲ ꓑꓰꓹ ꓡꓳ ꓩꓴ ꓖꓯ ꓮꓽ ꓟꓯꓹ ꓘꓴ ꓔꓲ ꓡꓳꓼ ꓡ ꓕꓽ ꓔꓷꓹ ꓖꓶ ꓔꓷꓹ ꓚꓳ ꓖꓴ ꓟꓽ ꓓ ꓪ ꓖꓯ ꓓ-ꓪꓵ ꓖꓶ ꓕꓱ ꓡꓱ ꓗꓷ ꓡꓰ ꓐꓷ꓿ ꓪꓴꓸ ꓡꓰ ꓠꓲ ꓬꓲ ꓠꓲ ꓐꓯ ꓓꓴ ꓟ ꓖꓶ ꓮ ꓟꓶ ꓠꓴ ꓚꓳ ꓟ ꓥꓪ ꓡꓰ ꓥꓪ ꓢꓲ ꓒꓽ ꓔꓯ ꓔꓯꓹ ꓖꓶ ꓡ ꓟ ꓡꓯꓼ ꓫꓴ ꓕꓱ ꓟ ꓠꓬ ꓥꓪ ꓢꓲ ꓒꓽ ꓔꓯ ꓛꓳ ꓞꓹ ꓢꓴ ꓐꓴ ꓜꓽ ꓖꓴ ꓡꓯꓸ ꓔꓯ ꓖꓶ꓿ ꓮ ꓟꓶ ꓠꓴ ꓚꓳ ꓟ ꓥꓪ ꓛꓬꓻ ꓗꓷ ꓥꓳ ꓛꓬꓻ ꓗꓷ ꓥꓳꓽ ꓗꓷ ꓟ ꓔꓯ ꓖꓽ ꓖꓶ ꓡꓯ꓿ ꓮ ꓡꓲꓳ ꓐꓯ ꓠꓬ ꓥꓪ ꓢꓲ ꓒꓽ ꓠꓽ ꓬꓲꓼ ꓧꓳꓽ ꓘꓪ ꓟꓯꓼ ꓘꓶꓽ ꓗꓪ ꓓꓶꓽ ꓡꓯꓽ ꓘꓳ ꓔꓬ ꓠꓬꓲ ꓬꓲꓼ ꓧꓳꓽ ꓘꓪ ꓡꓰ ꓥꓪ ꓢꓲ ꓒꓽ ꓕꓲ ꓦꓲ ꓢꓴ ꓔꓯ ꓕꓶˍ ꓟ ꓕꓲ ꓦꓲ ꓒꓬꓱꓼ ꓡ ꓝꓲˍ ꓥꓳ꓿ ꓠꓴ ꓕꓲ ꓜꓶ ꓡꓱꓸꓼ ꓠꓴ ꓠꓯꓸꓼ ꓗꓪ ꓥꓶˍ ꓟ ꓕꓽ ꓧꓪ ꓟꓶ ꓝꓲ꓿ ꓥꓪ ꓠꓴꓽ ꓮꓸ ꓫꓵ ꓟꓽ ꓬꓲ ꓛ ꓡꓰ ꓟ ꓔꓯ ꓠꓴ ꓪꓽ ꓔꓳ ꓔꓳ ꓕꓱ ꓡꓱ ꓓꓶꓽ ꓠꓲꓹ ꓔꓲꓸ ꓠꓲ ꓠꓯꓸ ꓗꓪ ꓟꓽ ꓫꓵ ꓢꓲ ꓢꓰꓼ ꓡ ꓐꓯ ꓠꓽ ꓠꓲ ꓠꓴ ꓠꓯꓸꓼ ꓗꓪ ꓥꓶˍ ꓟ ꓖꓶ ꓓꓵꓽ ꓡ ꓥꓳ꓿ ꓥꓪ ꓠꓴꓽ ꓑꓶꓸ ꓓꓴ ꓠꓴ ꓔꓯ ꓥꓶˍ ꓟ ꓕꓽ ꓠꓷꓼ ꓡꓰ ꓝꓲ ꓐꓱ ꓫꓬ ꓠꓯ꓿ ꓮꓽ ꓘꓶꓸ ꓐꓯ ꓗꓴꓸ ꓔ ꓟ ꓕꓱ ꓟ ꓥ ꓖꓶ ꓬꓲꓼ ꓘꓶꓽ ꓟ ꓮꓽ ꓟ ꓔꓴ ꓢꓲ ꓠꓴ ꓢꓯꓼ ꓟꓬ ꓔꓯ ꓧꓪ ꓠꓹ ꓟ ꓖꓼ ꓡ ꓠꓬ ꓥꓪ ꓢꓲ ꓒꓽ ꓠꓴ ꓢꓯꓼ ꓟꓬ ꓠꓬ ꓔꓯ ꓬꓰ ꓧꓪ ꓧꓪ ꓠꓴ ꓪꓴ-ꓢ ꓡꓰ ꓢꓯꓸ ꓔꓬ ꓢꓴˍ ꓐꓰ ꓕꓲ ꓧꓶꓹ ꓗꓪ ꓧꓶꓹ ꓕꓶꓻ ꓔ ꓥꓳ꓿ ꓖꓳ ꓡꓱ ꓥ ꓟꓲ ꓠꓴ ꓔꓯ ꓛꓴꓽ ꓙꓳ ꓢꓴ ꓐꓴ ꓔꓯ ꓠꓽ ꓡꓳꓸ ꓶꓹ ꓢꓶꓽ ꓡꓰ ꓐꓰ ꓶꓹ ꓦ ꓗꓷˍ ꓥꓳ꓿ ꓬꓲ ꓖꓶ ꓥꓳꓽ ꓜꓱꓻ ꓥꓳꓽ ꓘꓶꓸ ꓕꓱ ꓗꓴꓸˍ ꓥ꓿ 32 ꓝꓲꓸ ꓗꓪ ꓖꓳ ꓕꓯ ꓓ-ꓪꓵ ꓡꓰ ꓮ-ꓐꓲ-ꓗꓷ ꓔꓯ ꓥꓪ ꓔꓯ ꓠꓬꓲꓸ ꓠꓬꓲ ꓜꓲꓻ ꓡꓯꓽ ꓘꓳ ꓝꓲ ꓠꓹ ꓟ ꓠꓴ ꓔꓯ ꓝꓲ ꓩꓴ ꓡ ꓢꓴ ꓬꓲ-ꓢꓷ-ꓡꓰ ꓪꓴ ꓬꓰ ꓧꓳꓽ ꓧꓪꓽ ꓪꓴ-ꓢ ꓠꓬ ꓶꓼ ꓙꓳ ꓫꓱꓹ ꓙꓳ ꓝꓲ꓿ ꓠꓬꓲꓸ ꓠꓬꓲ ꓥꓪ ꓚꓲ ꓛꓬ ꓡꓯꓼ ꓒꓯꓹ ꓡꓰ ꓪꓽ ꓛꓴꓽ ꓚꓱꓹ ꓢꓲ ꓫꓵꓽ ꓧꓳꓸ ꓡꓰ ꓝꓲˍ ꓟ ꓗꓪ ꓐꓰ ꓗꓽ ꓔ ꓢꓴ ꓠꓴ ꓔꓯ ꓶꓼ ꓙꓳ ꓫꓱꓹ ꓙꓳ ꓝꓲ꓿ ꓥꓪ ꓡꓯꓼ ꓒꓯꓹ ꓔꓯ ꓗꓽ ꓞꓲꓽ ꓢꓴ ꓟ ꓠꓬ ꓠꓴ ꓥꓳ ꓐꓯꓳ ꓫꓵ꓿ ꓠꓴ ꓙꓽ ꓜꓲꓼ ꓠꓲꓹ ꓔꓯˍ ꓟꓲ ꓶꓼ ꓙꓳ ꓫꓱꓹ ꓙꓳ ꓝꓲ꓿ ꓠꓴ ꓮꓽ ꓘꓶꓸ ꓓꓵꓽ ꓙꓽ ꓗꓴ꓾ ꓮꓽ ꓘꓶꓸ ꓫꓸ ꓕꓱ ꓗꓴ꓾ ꓠꓴ ꓫꓸ ꓪ ꓕꓱˍ ꓟ ꓥ ꓟꓲ ꓬꓲ ꓖ ꓙꓳˍ꓿ ꓠꓴ ꓔꓯ ꓟꓽ ꓠ ꓡꓰ ꓝꓲ ꓠꓹ ꓟ ꓗꓽ ꓔ ꓢꓴ ꓬꓲ-ꓢꓷ-ꓡꓰ ꓐꓴ ꓬꓰ ꓧꓳꓽ ꓧꓪꓽ ꓪꓴ-ꓢ ꓢꓯꓸ ꓔꓬ ꓟ ꓔꓯ ꓖꓴ ꓢꓲ ꓠꓴ ꓔꓯ ꓐꓯ ꓖꓶ ꓠꓬꓲ꓾ ꓠꓴ ꓞꓼ ꓐꓰ ꓡꓻ ꓢꓲ ꓥꓪ ꓔꓯ ꓟꓽ ꓞꓲ ꓡ ꓥ ꓐꓯ ꓠꓽ ꓠꓲ ꓢ ꓖꓶ ꓠꓯꓼ ꓟꓲꓽ ꓕꓯ ꓙꓵꓻ ꓡ ꓠꓬ ꓠ ꓑ ꓡꓶ ꓦꓲ ꓗꓪ ꓟ ꓞꓳ ꓑ ꓤ ꓕꓲ ꓣꓳˍ ꓟꓲ ꓟꓽ ꓜꓰ ꓡꓰ ꓐꓯ ꓖꓶ ꓡꓳ꓿ ꓖꓳ ꓕꓯ ꓓ-ꓪꓵ ꓠꓬ ꓬꓲ ꓔꓯ ꓔꓯꓹ ꓖꓶ ꓡ ꓟ ꓮ-ꓐꓲ-ꓗꓷ ꓡꓯꓼ ꓒꓯꓹ ꓗꓪ ꓐꓰ ꓘꓳ ꓣꓴ ꓢꓲ ꓓ-ꓪꓵ ꓡꓰ ꓬꓲ ꓔꓯ ꓠꓴ ꓦꓲ ꓗꓪ ꓢꓲ ꓡꓲ ꓐꓰ ꓓꓯ ꓬꓲꓼ ꓙꓰˍ ꓠꓬꓲ ꓠꓹ ꓥꓪ ꓠꓬ ꓠꓴ ꓔꓯ ꓠ ꓠꓹ ꓢꓲ ꓠꓴ ꓓꓶꓽ ꓘꓶꓽ ꓔꓯ ꓘꓳ ꓣꓴ ꓗꓷꓳ ꓐꓯ ꓖꓶ ꓡꓳ꓿ ꓓ-ꓪꓵ ꓠꓬ ꓕꓱ ꓡꓯ ꓡ ꓬꓲ ꓪ꓿ ꓮ ꓐꓲ ꓗꓷ ꓠꓯꓹ ꓕꓲ ꓪꓰ ꓬꓲ ꓖꓶ ꓒꓳꓹ ꓬꓲ ꓖꓶ ꓝꓲ ꓖꓪ ꓡ ꓬꓲ ꓕꓽ ꓠꓽ ꓠꓲ ꓳ ꓕꓲ ꓠꓬꓲ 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 ꓢ ꓠꓬꓲ ꓟ ꓠꓯꓹ ꓪ ꓘꓳ ꓫꓵꓽ ꓜ ꓜꓽ ꓠꓲ ꓑꓯꓽ ꓬꓰ ꓠꓲ ꓬꓲ ꓢꓲ ꓒꓽ ꓔꓯ ꓕꓲ ꓘꓶꓸ ꓡꓰ ꓟꓽ ꓐꓯ ꓖꓶ꓿ ꓟꓽ ꓐꓯ ꓖꓶ ꓢꓲ ꓠꓲ ꓫꓸ ꓠꓯ ꓪ ꓠꓬ ꓔꓲ ꓤ ꓑꓯꓽ ꓟ ꓬꓲ ꓖꓴ ꓡꓰ ꓐꓯ ꓕꓯ ꓠꓽ ꓠꓲ ꓟꓲꓽ ꓕꓯ ꓙꓵꓻ ꓡ ꓢꓲ ꓠ ꓑꓳ ꓡꓶ ꓙꓲ ꓒꓶꓽ ꓬꓲꓼ ꓟ ꓟꓳꓽ ꓫꓬꓼ ꓡꓰ ꓕꓯ ꓬꓲ ꓤ ꓟꓶ ꓡꓰ ꓕꓱ ꓟꓬ ꓫꓵꓽ ꓟ ꓐꓯ ꓟꓸ ꓖꓶ ꓗꓷ ꓠꓬ ꓬꓲ ꓠꓲꓹ ꓟ ꓫꓵꓻ ꓢꓲ ꓬꓲ ꓠꓬ ꓡꓳꓸ ꓓꓰ ꓡꓰ ꓐꓰ ꓗꓷ ꓡꓰ ꓐꓯ ꓕꓲ ꓙꓳ ꓫꓸ ꓗꓷ ꓡꓰ ꓛꓬ ꓡꓯꓼ ꓒꓬꓼ ꓗꓷ ꓡꓰ ꓟ ꓔꓯ ꓥ ꓕꓱ ꓡꓯ ꓡꓵ ꓟꓽ ꓠ ꓗꓷ ꓣꓳ ꓫꓵꓽ ꓫꓵꓻ ꓟꓽ ꓫꓵꓻ ꓕꓱ ꓡꓰ ꓗꓷ ꓡꓰ ꓐꓷ꓿ 10 ꓠꓬꓲ ꓗꓸ ꓠꓯ ꓬꓲꓼ ꓘꓳꓽ ꓘꓪ ꓡꓰ ꓠ ꓑ ꓡꓶ ꓔꓯ ꓓꓶꓽ ꓗꓷ ꓠꓬꓲ ꓫꓵꓽ ꓐꓯ 10 ꓠꓬꓲ ꓓꓰꓽ ꓠꓬꓹ ꓘꓴ ꓐꓷ꓿ ꓬꓲ ꓓꓳꓽ ꓟ ꓒ ꓐꓯ ꓙ ꓡꓰ ꓟꓶ ꓕꓲ ꓕꓱ ꓡꓰ ꓬꓲ ꓗꓷ ꓠꓲ ꓫꓵꓻ ꓡꓰ ꓐꓷ꓿ ꓠꓴ ꓬꓰ ꓟ ꓑꓶꓸ ꓓꓴ ꓣꓳ ꓮꓽ ꓙꓵ ꓮꓽ ꓡ ꓫꓵ ꓓꓴ ꓫꓵꓽ ꓥꓪ ꓠꓲ ꓕꓱ ꓡꓰ ꓚꓬꓴ ꓙ ꓗꓷ ꓪ ꓐꓯ ꓕꓯ ꓕꓱ ꓡꓰ ꓡꓯꓼ ꓒꓯꓼ ꓗꓷ ꓡꓰ ꓟ ꓔꓯ ꓫꓱꓸ ꓥ꓿ ꓮ ꓕꓯ 10 ꓠꓬꓲ ꓗꓸ ꓠꓲ ꓠꓬ ꓫꓴ ꓠ ꓑ ꓡꓶ ꓫꓵꓻ ꓗꓷ ꓟ ꓓ-ꓪꓵ ꓑ ꓙꓽ ꓗꓷ ꓠꓬ ꓬꓲ ꓡꓰ ꓠ ꓑ ꓡꓶ ꓡꓯꓼ ꓒꓯꓹ ꓗꓪ ꓐꓰ ꓥꓪ ꓔꓯ ꓟꓳꓻ ꓟꓽ ꓟꓵ ꓟ ꓔꓯ ꓫꓬꓹ ꓡꓰ ꓝꓲ ꓢꓲ ꓬꓲ ꓚꓳ ꓑꓸ ꓔꓯ ꓥꓶꓸ ꓟ ꓗꓪ ꓐꓰ ꓗꓽ ꓔ ꓢꓴ ꓬꓲꓼ ꓘꓳꓽ ꓘꓪ ꓔꓯ ꓶꓼ ꓙꓳ ꓫꓱꓹ ꓙꓳ ꓞꓲ ꓐꓯ ꓢꓲ ꓠꓲ ꓬꓲ ꓡ ꓞꓳ ꓝꓲ ꓩꓴ ꓐꓷ ꓙꓳ꓿ ꓖꓳ ꓡꓱ ꓢꓲ ꓓ-ꓪꓵ ꓬꓲ ꓚꓳ ꓑꓸ ꓐꓴ ꓔꓯ ꓝꓲ ꓢꓲ ꓠꓲ ꓮ ꓐꓲ ꓗꓷ ꓔꓬ ꓟ ꓘ-ꓟꓬꓱ-ꓡꓱ ꓗꓪ ꓛꓲ ꓬꓰ ꓠꓬ ꓬꓲ ꓪꓽ ꓡꓰ ꓬꓲ ꓔꓯ ꓕꓱ ꓡꓱ ꓐꓯ ꓖꓶ ꓐꓷ꓿ ꓠꓴ ꓔꓯ ꓓ-ꓪꓵ ꓦꓲ ꓢꓲ ꓟ ꓒꓬꓱꓼ ꓡ ꓝꓲ ꓠꓹ ꓟ ꓓ-ꓪꓵ ꓡꓰ ꓥꓪ ꓠꓴꓽ ꓔꓯ ꓝꓲ ꓩꓴ ꓡ ꓢꓲ ꓠꓴ ꓔꓯ ꓧꓳꓽ ꓣꓳ ꓡ ꓝꓲˍ ꓡꓳ ꓐꓯ ꓖꓶˍ ꓡꓳ꓿ ꓠꓴ ꓥꓪ ꓔꓯ ꓠꓲꓹ ꓒꓴˍ ꓟꓽ ꓠꓲꓹ ꓒꓴˍ ꓡꓰ ꓟꓽ ꓠ ꓠꓬꓲ ꓐꓷˍ ꓟ ꓕꓱ ꓬꓲ ꓠꓽ ꓕꓲ ꓣꓳ ꓟ ꓠꓯ ꓓꓻ ꓬꓲ ꓓꓻ ꓫꓵꓽ ꓕꓲ ꓟꓽ ꓔꓲ ꓥ ꓐꓴ ꓐꓯ ꓢꓲ ꓠꓲ ꓠ ꓑ ꓡꓶ ꓬꓲ ꓦꓲ ꓢꓴ ꓟꓶꓽ ꓛꓵꓽ ꓟ ꓓꓳ ꓬꓲ ꓕꓯ ꓪꓽ ꓟꓵꓽ ꓗꓪ ꓠꓽ ꓠꓲ ꓟꓶꓽ ꓛꓵꓽ ꓓꓳ ꓬꓲ ꓕꓽ ꓠꓽ ꓠꓲ ꓕꓲ ꓦꓲ ꓢꓴ ꓔꓬ ꓟꓽ ꓕꓶꓻ ꓫꓵꓽ ꓫꓵꓽ ꓕꓲ ꓗꓪ ꓕꓱ ꓕꓱ ꓠꓲ ꓮꓽ ꓙꓵ ꓦꓴ ꓬꓳ ꓫꓵꓽ ꓬꓲ ꓶꓻ ꓤ ꓒꓵꓽ ꓠꓲꓹ ꓫꓵ ꓮꓽ ꓙꓵ ꓔꓯ ꓬꓳ ꓫꓵꓽ ꓕꓱ ꓑꓶꓸ ꓓꓴ ꓠꓲ ꓓ-ꓪꓵ ꓠꓬ ꓟꓶꓽ ꓛꓵꓽ ꓟ ꓟ ꓔꓯ ꓣꓳ ꓢꓲ ꓠꓲ ꓠꓴ ꓠꓬ ꓥꓪ ꓬꓲ ꓢꓲ ꓟ ꓬꓲ ꓚ ꓥꓳ ꓐꓯ ꓢꓲ ꓖꓳ ꓡꓯ ꓘꓳ ꓔꓯ ꓬꓲ ꓔꓯ ꓖꓳ ꓟ ꓖꓶ ꓠꓲ ꓔꓴ ꓢꓲ ꓖꓳ ꓡꓯ ꓓ-ꓪꓵ ꓔꓯ ꓗꓪ ꓙꓰ ꓐꓷ꓿ ꓬꓲ ꓒꓬꓱꓽ ꓟꓬ ꓟꓲ ꓛꓬ ꓗꓪ ꓟꓳꓼ ꓡꓰ ꓠꓬ ꓠꓬꓲ ꓠꓹ ꓠꓴ ꓚꓳ ꓟ ꓥꓪ ꓠꓽ ꓥꓪ ꓢꓲ ꓒꓽ ꓬꓲ ꓚꓳ ꓑꓸ ꓐꓴ ꓛꓲ ꓒꓯꓹ ꓞꓲꓽ ꓖꓶ ꓢꓴ ꓚꓳ ꓟ ꓥꓳ ꓐꓯ ꓡꓳ ꓕꓯ ꓮ ꓘꓶꓸ ꓐꓯ ꓗꓴ ꓥ꓿ ꓬꓲ ꓔꓯ ꓙꓱꓽ ꓙ ꓢꓴ ꓚꓳ ꓟ ꓥꓪꓽ ꓣꓳ ꓧꓳꓽ ꓔ ꓢꓲ ꓓ-ꓪꓵ ꓡꓰ ꓝꓲ ꓩꓴ ꓡ ꓟ ꓝꓲ ꓓꓴ ꓔꓯ ꓛꓳ ꓙꓰ ꓠꓬ ꓬꓲ ꓠꓬ ꓓ-ꓪꓵ ꓤ ꓟꓶ ꓒꓬꓱꓼ ꓡꓺꓳ ꓐꓯ꓿ ꓓ-ꓪꓵ ꓠꓬ ꓙꓲ-ꓜꓲ-ꓡꓲ ꓗꓪ ꓔꓬ ꓢꓴ ꓱ-ꓦꓲ-ꓠꓳ-ꓟꓷ ꓔꓯ ꓟꓲ ꓣꓴˍ ꓡꓳ꓿ ꓬꓲ ꓢꓲ ꓟ ꓬꓲ ꓪꓽ ꓠꓬꓲꓽ ꓣꓳ ꓡꓱꓸꓼ ꓬꓲ ꓤ ꓟꓶ ꓒꓬꓱꓼ ꓡꓺꓳ꓿ ꓢꓳ-ꓡꓳ ꓡꓰ ꓓ-ꓪꓵ ꓬꓲ ꓤ ꓟꓶ ꓟꓲ-ꓘꓷ-ꓡꓲ ꓔꓯ ꓠꓽ ꓖ-ꓡꓲ ꓟꓶ ꓢꓴ ꓡ-ꓬꓲ-ꓫꓵ ꓬꓲ ꓤ ꓒꓯ-ꓡ-ꓕꓲ ꓔꓯ ꓖꓶ ꓗꓷꓳ꓿ ꓓ-ꓪꓵ ꓬꓲ ꓢꓲ ꓟ ꓟꓴ ꓢꓳ-ꓡꓳ ꓬꓰˍ ꓟꓲ ꓮꓽ ꓡꓯꓹ ꓟ ꓕꓱ ꓟ ꓠꓽ ꓠꓲ ꓓ-ꓪꓵ ꓖꓶ ꓟꓽ ꓔꓬ ꓕꓯ ꓓ-ꓪꓵ ꓖꓶ ꓬꓲ ꓔꓯ ꓛꓴꓽ ꓙꓳ ꓢꓴ ꓢꓪꓽ ꓗꓷ ꓕꓯ ꓥꓪ ꓟꓲꓽ ꓟ ꓖꓶ ꓟꓶꓽ ꓛꓵꓽ ꓟ ꓓꓳ ꓝꓴꓸ ꓘꓶꓽ ꓥꓳ ꓐꓯ ꓢꓲ ꓠꓲ ꓠꓱꓸ ꓐꓯꓼ ꓕꓲ ꓣꓳ ꓔꓯ ꓖꓶ ꓩꓴ ꓐꓷ꓿ ꓗꓸ ꓠꓯꓸ ꓓ-ꓪꓵ ꓪ ꓔꓲ ꓙꓵꓽ ꓡ ꓕꓯ ꓕꓱ ꓟ ꓬꓲ ꓟꓶꓽ ꓧꓶ ꓚ ꓕꓲ ꓘꓶꓽ ꓓ-ꓪꓵ ꓬꓲ ꓢꓲ ꓟ ꓥꓳ ꓫꓬꓼ ꓠꓲ ꓬꓲ ꓖꓶ ꓞꓳ ꓪꓴꓽ ꓕꓲ ꓟ ꓥ ꓕꓯ ꓥꓪ ꓞꓳ ꓪꓴꓽ ꓕꓲ ꓣꓳ ꓦꓲ ꓢꓲ ꓟ ꓟ ꓔꓯꓹ ꓣꓳ ꓐꓯ ꓢꓲ ꓠꓲ ꓓ-ꓪꓵ ꓪ ꓔꓲ ꓙꓵꓽ ꓡ ꓕꓯ ꓮꓽ ꓢꓳ ꓟꓲ-ꓘꓷ-ꓡꓲ ꓔꓯ ꓬꓴ-ꓡꓲ ꓤ ꓐꓷ ꓬꓲ ꓕꓲ ꓪꓺ ꓬꓲ ꓦꓲ ꓢꓲ ꓟ ꓖꓳ ꓟ ꓔꓯ ꓬꓴ-ꓡꓲ ꓤ ꓕꓽ ꓬꓲ ꓦꓲ ꓢꓲ ꓒꓽ ꓟ ꓠꓽ ꓠꓲ ꓬꓲ ꓫꓵꓽ ꓕꓲ ꓣꓳ ꓟ ꓠꓽ ꓠꓲ ꓟꓲ-ꓘꓷ-ꓡꓲ ꓔꓯ ꓮꓽ ꓘꓶꓸ ꓠꓲꓹ ꓠꓵ ꓪꓴꓽ ꓫꓵꓽ ꓪꓴꓸ ꓡꓰ ꓖꓶ ꓓ-ꓪꓵ ꓖꓶ ꓟꓽ ꓓ꓿ ꓬꓲ ꓡꓲꓽ ꓠꓬ ꓕꓱ ꓡꓰ ꓥ꓿ ꓠꓴ ꓒ ꓠꓬ ꓠꓴ ꓔꓯ ꓠꓱꓸ ꓐꓯꓼ ꓕꓱ ꓔꓯ ꓖꓶ ꓠꓹ ꓟ ꓬꓲ ꓙꓵꓽ ꓪ ꓟꓽ ꓙꓳ꓿ ꓥꓪ ꓠꓴ ꓔꓯ ꓟꓽ ꓒꓲꓼ ꓦ ꓡꓯ ꓐꓯ ꓢꓲ ꓓ-ꓪꓵ ꓠꓲ ꓬꓴ-ꓡꓲ-ꓕ ꓖꓳ ꓢꓲ ꓟ ꓖꓶ ꓠꓬꓲ ꓐꓰ ꓫꓴꓽ ꓫꓴꓽ ꓓꓳ ꓡ ꓢꓲ ꓠꓲ ꓓ-ꓪꓵ ꓦꓲ ꓘꓶꓽ ꓗꓪ ꓛꓲ ꓛꓲ ꓡ ꓖꓶ ꓠꓲ ꓟꓲ ꓐꓲ ꓓꓳ ꓢꓲ ꓠꓲ ꓖꓼ ꓡ ꓐꓯ ꓬꓲ ꓠꓴ ꓫꓸ ꓠꓬꓲ ꓤ ꓠꓲ ꓡꓰ ꓟꓽ ꓓ꓿ ꓥ ꓝꓲ ꓡꓯ ꓟꓳ ꓮ ꓫꓵ ꓢꓴ ꓔꓯ ꓡꓰ ꓖꓶ ꓬꓲ ꓖꓶ ꓓꓳ ꓫꓵꓽ ꓬꓯꓼ ꓕꓲ ꓪꓺꓼ ꓕꓽ ꓣꓳ ꓡ꓿ ꓳ ꓡꓲ ꓔ ꓘꓶꓽ ꓫꓵꓽ ꓡꓱ ꓗꓪ ꓕꓲ ꓪꓺꓼ ꓪ ꓠꓽ ꓠꓲ ꓮ ꓐꓶ ꓬꓲ ꓪꓽ ꓖꓶ ꓠꓲ ꓫꓸ ꓠꓬꓲ ꓤ ꓡꓯꓽ ꓘꓳ ꓟꓽ ꓗꓴꓸ ꓟ ꓕꓲ ꓔꓱꓹ ꓥ ꓠꓬ ꓬꓲ ꓡꓲꓽ ꓗꓪ ꓔꓶ ꓔ ꓟ ꓕꓲ ꓔꓱꓹ ꓳ ꓡꓲ ꓙꓳ ꓚꓰꓼ ꓐꓴ ꓫꓵꓽ꓿ ꓳ ꓡꓲ ꓠꓲ ꓓ-ꓪꓵ ꓥ ꓟꓲ ꓗꓸ ꓠꓯꓹ ꓬꓲ ꓢꓲ ꓟ ꓠꓽ ꓮꓽ ꓙꓵ ꓠꓬ ꓠꓬ ꓣꓳ ꓙꓳ ꓓ-ꓪꓵ ꓦꓲ ꓢꓲ ꓟ ꓐꓯ ꓡꓲ ꓐꓯ ꓮ ꓕꓯ ꓬꓲ ꓗꓪ ꓬꓲ ꓔꓯ ꓜꓴꓽ ꓙ ꓢꓴ ꓜꓽ ꓟꓶ ꓒꓬꓸ ꓐꓯ ꓠ ꓔ ꓥꓳ ꓟꓳ ꓮꓽ ꓙꓵ ꓔ ꓔꓲ ꓠꓬꓲ ꓞꓲ ꓣꓳ ꓛꓲ ꓙꓳ ꓐꓷ꓿ ꓠꓴ ꓪꓽ ꓠꓲ ꓧꓶꓸ ꓕꓯ ꓟꓸ ꓟꓲ ꓟꓸ ꓪꓴꓸ ꓔꓴ ꓡ ꓕꓯ ꓬꓲ ꓫꓵꓽ ꓦ ꓡꓱ ꓢꓴ ꓕꓱ ꓡꓱ ꓕꓲ ꓣꓳ ꓐꓯ ꓡ ꓫꓵꓽ꓿ ꓮ ꓐꓶ ꓟꓸ ꓒ ꓐꓴ ꓥꓪ ꓠꓬ ꓟꓸ ꓟꓲ ꓟꓸ ꓠꓹ ꓟ ꓖꓶ ꓥꓪ ꓗꓷ ꓘꓶꓸ ꓠꓲꓹ ꓡꓱ ꓥꓪ ꓞꓳ ꓟꓳꓽ ꓕꓲ ꓟ ꓥꓳ꓿ ꓥꓪ ꓡꓲ ꓑꓸ ꓡꓲ ꓙꓳˍ ꓗ ꓧꓶ ꓥꓪ ꓪꓽ ꓜꓱꓽ ꓗꓪ ꓕꓱ ꓡꓱ ꓚꓳ ꓬꓰ ꓕꓽ ꓥꓪ ꓔꓯ ꓞꓹ ꓬꓲ ꓚ ꓖꓶ ꓢꓴ ꓖꓶ ꓟꓽ ꓙꓳ꓿ ꓥꓪ ꓬꓲ ꓢꓲ ꓟ ꓠꓬ ꓞꓳ ꓟꓳꓽ ꓥꓳ꓿ ꓬꓲ ꓔꓯ ꓖꓪ ꓦꓲ ꓘꓴꓽ ꓗꓪ ꓠꓬ ꓢꓲ ꓡꓲ ꓑꓸ ꓡꓲ ꓟ ꓐꓴ ꓔꓯ ꓛꓵꓽ ꓟ ꓐꓴ ꓔꓯ ꓡꓳꓸ ꓙ ꓢꓴ ꓬꓲ ꓝꓸ ꓥꓳ꓿ ꓥꓪ ꓗꓳ ꓓꓱꓽ ꓠꓬ ꓠꓲ ꓟꓸ ꓟꓲ ꓟꓸ ꓠꓹ ꓟ ꓔꓷꓹ ꓚꓳ ꓬꓰ ꓠꓹ ꓟ ꓜꓽ ꓟꓶ ꓕꓲ ꓟ ꓬꓲ ꓫꓵꓽ ꓕꓲ ꓟ ꓧꓪ ꓟꓽ ꓓ ꓐꓯ ꓫꓵ꓿ ꓥꓪ ꓖꓶ ꓕꓲ ꓣꓳ ꓔꓯ ꓧꓳꓽ ꓚꓳ ꓠ ꓔ ꓐꓳ ꓐꓯ ꓔꓯ꓿ ꓮ ꓡꓲ ꓥ ꓐꓯ꓿ ꓮ ꓐꓳ ꓠꓴ ꓮ ꓡꓲ ꓙꓽ ꓟꓶ ꓢꓲ ꓕꓱ ꓡꓱ ꓐꓯ ꓓꓳ ꓡ ꓥ ꓐꓯ ꓖꓳ ꓕꓯ꓾ ꓗꓷ ꓥꓪ ꓢꓲꓽ ꓫꓬ ꓕꓳ ꓔꓯ ꓡꓳꓸ ꓠꓬꓲ ꓕꓯ ꓮ-ꓐ-ꓡ-ꓦ ꓖꓶ ꓬꓲ ꓫꓬ ꓚꓬ ꓕꓲ ꓟ ꓙꓳ ꓡꓯ ꓐꓯ꓿ ꓫꓬ ꓚꓬ ꓡꓰ ꓖꓶ ꓬꓲ ꓤ ꓟꓶ ꓒꓬꓸ ꓐꓯ ꓟꓽ ꓥ꓿ ꓠꓯꓸ ꓐꓯ ꓡꓰ ꓠꓲ ꓬ-ꓗꓴ ꓡꓰ ꓗꓸ ꓠꓲ ꓬꓲ ꓤ ꓟꓶ ꓒꓬꓸ ꓙꓳ ꓟꓽ ꓥ ꓐꓯ꓿ ꓞꓳ ꓟꓳ ꓠꓴ ꓐꓯ ꓟ ꓠꓽ ꓠꓲ ꓠꓴ ꓪꓴꓸ ꓡꓰ ꓔꓲ ꓬꓲ ꓠꓲ ꓫꓬ ꓐꓯ ꓠꓴ ꓘꓶꓽ ꓫꓵꓽ ꓡꓱ ꓦꓬꓼ ꓠꓬꓲ ꓗꓪ ꓔꓷꓹ ꓡ ꓬꓰ꓿ ꓘꓶꓽ ꓫꓵꓽ ꓫꓵꓽ ꓗꓪ ꓠꓬ ꓕꓱ ꓟ ꓠꓬ ꓟꓽ ꓖꓶ ꓬꓰ꓿ ꓪꓴꓸ ꓡꓰ ꓠꓬꓲ ꓕꓱ ꓟ ꓠꓽ ꓠꓲ ꓘꓶꓽ ꓫꓵꓽ ꓡꓱ ꓗꓪ ꓬꓲ ꓪꓽ ꓬꓰ ꓓꓴ ꓟ ꓑꓶꓸ ꓓꓴ ꓪꓴꓸ ꓓꓵ ꓛꓰꓹ ꓠꓽ ꓓꓴ ꓟ ꓮ-ꓐ-ꓡ-ꓦ ꓡꓰ ꓠꓲ ꓬꓲ ꓤ ꓟꓶ ꓒꓬꓸ ꓕꓲ ꓟ ꓧꓪ ꓠꓬꓲ ꓫꓬ ꓚꓬꓼ ꓕꓲ ꓟ ꓟꓳꓻ ꓡꓰ ꓕꓯ ꓬꓲ-ꓫꓲ-ꓟ-ꓡꓲ ꓕꓲ ꓟ ꓦꓵꓻ ꓡ꓿ ꓠꓬꓲꓸ ꓠꓬꓲ ꓗꓪ ꓛꓲ ꓬꓲꓻ ꓡ ꓑꓶꓽ ꓕꓶꓻ ꓘꓶꓻ ꓡꓶꓽ ꓟ ꓕꓱ ꓟ ꓑꓶꓸ ꓓꓴ ꓥꓳ ꓕꓱ꓿ ꓬꓲ ꓤ ꓟꓶ ꓒꓬꓸ ꓕꓱ ꓟ ꓑꓶꓸ ꓓꓴ ꓠꓲ ꓠꓴ ꓕꓲ ꓫꓵꓽ ꓘꓶꓻ ꓡꓶꓽ ꓓꓴ ꓕꓽ ꓧꓪ꓿ ꓕꓽ ꓓꓵꓽ ꓙꓽ ꓕꓲ ꓫꓵꓽ ꓔꓯ ꓟꓴ ꓗꓪ ꓪꓴ-ꓢ ꓠꓲꓹ ꓡꓶꓽ ꓟꓽ ꓥ ꓕꓱ ꓟ꓿ ꓓ-ꓪꓵ ꓠꓬ ꓢꓳ-ꓡꓳ-ꓟꓳ ꓠꓬ ꓬꓲ ꓦꓬꓻ ꓪꓽ ꓡꓰ ꓙꓳ ꓐꓯ ꓡꓯ ꓪꓯ꓿ ꓬꓲ ꓦꓬꓻ ꓪꓽ ꓠꓲ ꓬꓲ ꓔꓯ ꓧꓳꓽ ꓪꓴꓸ ꓙꓰ ꓟ ꓠꓴ ꓟꓽ ꓢꓷꓸ ꓠꓴ꓿ ꓪꓴꓸ ꓡꓰ ꓥ ꓐꓯꓳ꓿ ꓪꓴꓸ ꓡꓰ ꓠꓲ ꓓ-ꓪꓵ ꓗꓪ ꓐꓰ ꓬꓲ ꓪꓽ ꓦꓬꓼ ꓠꓬꓲ ꓗꓪ ꓙꓳˍ ꓟ ꓫꓵꓽ ꓪꓴꓻ ꓕꓱ ꓟ ꓔꓯ ꓐꓯ ꓕꓯ ꓔꓯ ꓢꓳ ꓓꓴ ꓖꓼ ꓟꓯꓻ ꓙꓳˍ꓿ ꓪꓴ-ꓢ ꓠꓲ ꓕꓽ ꓬꓰ ꓐꓯˍ ꓟ ꓖꓶ ꓖꓳ ꓠꓯꓸ ꓟ ꓟꓽ ꓐꓯ ꓔ ꓟ ꓡꓰ ꓐꓰ ꓔ꓿ ꓖꓳ ꓡꓱ ꓥ ꓟꓲ ꓣꓳ ꓕꓱ ꓟ ꓔꓯ ꓕꓱ ꓠꓬꓲ ꓕꓯ ꓓ-ꓪꓵ ꓬꓲ ꓤ ꓟꓶ ꓟꓬꓽ ꓟ ꓑꓶꓸ ꓓꓴ ꓤ ꓠꓱ ꓟꓬꓽ ꓕꓯ ꓬꓲ ꓕꓲ ꓦꓲ ꓢꓴ ꓗꓳ ꓡꓳ ꓗꓪ ꓢꓲ ꓛꓲ ꓓꓳˍ ꓟ ꓕꓱ ꓡꓰ ꓥꓳ꓾ ꓦꓴ ꓔꓶˍ ꓡꓰ ꓥꓳ꓿ ꓖꓳ ꓡꓱ ꓠꓲ ꓕꓲ ꓣꓳ ꓠꓲ ꓐꓯ ꓓꓴ ꓟ ꓠꓽ ꓠꓲ ꓤ ꓟꓶ ꓠꓬꓲꓽ ꓣꓳ ꓕꓽ ꓐꓯ ꓕꓲ ꓣꓳ ꓟ ꓔꓯ ꓡꓰ ꓥꓪ ꓧꓪ ꓟꓽ ꓘꓴˍ ꓟ ꓐꓱ ꓫꓵ꓿ ꓕꓲ ꓣꓳ ꓟ ꓔꓯ ꓶꓸ ꓡꓯꓽ ꓘꓳ ꓠꓹ ꓟ ꓖꓪ ꓙꓱ ꓡꓯꓽ ꓘꓳˍ ꓟ ꓡꓰ ꓠꓲ ꓮꓽ ꓘꓶꓸ ꓪꓴꓽ ꓧꓶˍ ꓢꓲꓽ ꓥ꓿ ꓮ ꓟꓶ ꓕꓲ ꓣꓳ ꓠꓬꓲꓽ ꓣꓳ ꓔ ꓡ ꓐꓯ ꓡꓯꓽ ꓧꓪ ꓟꓽ ꓓꓳ꓿ ꓟꓴ-ꓢꓲ-ꓡꓲ ꓒ ꓪꓴꓽ ꓓꓴ ꓠꓽ ꓠꓲ ꓡꓲ ꓣꓳ ꓗꓪ ꓛꓲ ꓙꓳˍ ꓐꓯˍ ꓮ ꓟꓶ ꓟ ꓦꓬꓼ ꓠꓬꓲ ꓗꓪ ꓖꓶ꓿ ꓪꓴꓸ ꓡꓰ ꓠꓲ ꓬꓲ ꓪꓽ ꓠꓬ ꓚꓳ ꓑꓸ ꓡꓰ ꓐꓰ ꓠꓱ ꓔ ꓬꓲ ꓐꓹ ꓟꓽ ꓖꓶ ꓓꓳ ꓕꓱ ꓡꓰ ꓡꓴꓽ ꓔ ꓟ ꓥ ꓟ ꓑꓶꓸ ꓓꓴ ꓠꓲ ꓮꓸ ꓠꓽ ꓞꓳ ꓔ ꓪ ꓡꓰ ꓦꓲ ꓘꓴꓽ ꓗꓪ ꓡꓰ ꓞꓳ ꓕꓲ ꓦ ꓪ ꓡꓰ ꓐꓰ ꓔꓲ ꓬꓰˍ ꓟ ꓑꓶꓸ ꓓꓴ ꓠꓲ ꓟꓷꓽ ꓠꓷꓹ ꓟꓽ ꓖꓶ ꓟꓬꓽ ꓓꓶꓽ ꓠꓲꓹ ꓫꓵ ꓓꓶꓽ ꓢꓰꓼ ꓠꓲꓹ ꓫꓵ ꓢꓰꓼ ꓕꓲ ꓧꓪ ꓟ ꓪꓴꓸ ꓡꓰ ꓣꓳ ꓫꓵꓽ ꓖꓶ ꓐꓯ ꓙꓽˍ ꓥ꓿ ꓪꓴꓸ ꓡꓰ ꓠꓲ ꓠꓬꓲꓸ ꓟꓲ ꓣꓳ ꓕꓱ ꓟ ꓐꓯ ꓕꓯ ꓓ-ꓪꓵ ꓠꓬ ꓪꓴꓸ ꓡꓰ ꓮꓽ ꓘꓶꓸ ꓔꓷꓹ ꓚꓳˍ ꓟ ꓮꓽ ꓟꓬꓹ ꓫꓵꓽ ꓕꓱ ꓗꓪ ꓟꓸ ꓟꓲ ꓕꓱ ꓟ ꓗꓪ ꓔꓱꓹ ꓠꓬꓲ ꓥ꓿ ꓪꓴꓸ ꓡꓰ ꓖ ꓟꓶ ꓠ ꓐ ꓥꓪꓽ ꓘꓶꓽ ꓕꓲ ꓘꓶꓽ ꓗꓪ ꓣꓳ ꓢꓳ ꓡꓳꓹ ꓬꓰˍ ꓟ ꓬꓲ ꓘꓶꓽ ꓗꓪ ꓛꓲ ꓡ ꓕꓯ ꓓ-ꓪꓵ ꓠꓬ ꓜꓲ ꓘꓶꓻ ꓡ ꓐꓱ ꓫꓵꓽ ꓕꓲ ꓘꓹ ꓗꓪ ꓩꓲ-ꓡꓲ-ꓫꓲ ꓟꓵꓽ ꓗꓪ ꓔꓬ ꓐꓷ꓿ ꓮ ꓕꓯ ꓩꓲ-ꓡꓲ-ꓫꓲ ꓡ ꓞꓳ ꓠꓬ ꓬꓲ-ꓢꓷ-ꓡꓰ ꓟꓵꓽ ꓔꓯ ꓓꓶꓽ ꓠꓹ ꓟ ꓐꓱ ꓕꓱ ꓡꓱ ꓓꓯ ꓬꓰ ꓓꓴ ꓬꓰ ꓕꓯ ꓓ-ꓪꓵ ꓖꓶ ꓢꓰꓼ ꓙ ꓬꓲ ꓡꓯ ꓐꓱ ꓫꓬ ꓠꓯ ꓓ-ꓪꓵ ꓠꓴ ꓖꓶ ꓥꓪ ꓠꓴꓽ ꓔ ꓕꓲ ꓖꓰ ꓢꓲ ꓢꓳ-ꓡꓳ ꓔꓯ ꓔꓳꓹ ꓬꓲ ꓡꓯ ꓐꓯ ꓕꓯ ꓓ-ꓪꓵ ꓠꓬ ꓪꓴꓸ ꓙꓱ ꓛꓰꓹ ꓠꓽ ꓪꓴꓸ ꓫꓵ꓿ ꓮ ꓐꓶ ꓣꓳ ꓠꓽ ꓠꓲ ꓕꓱ ꓗꓪ ꓛꓰꓹ ꓠꓽ ꓠꓲ ꓛꓰꓹ ꓑꓬ ꓔꓬ ꓥꓳ ꓥ꓿ ꓬꓯꓼ ꓐꓯ ꓓꓳ ꓔꓬ ꓟ ꓡꓰ ꓐꓰ ꓥꓳ꓿ ꓖꓳ ꓡꓱ ꓥ ꓟꓲ ꓢꓳ-ꓡꓳ ꓔꓯ ꓔꓳꓹ ꓠꓬ ꓣꓳ ꓬꓲ-ꓢꓷ-ꓡꓰ ꓟꓯꓼ ꓒ ꓪꓴꓽ ꓔꓯ ꓔꓲ ꓔꓳꓹ ꓡꓯꓽ ꓘꓳ ꓠ ꓗꓹ ꓬꓰ꓿ ꓣꓳ ꓢꓴ ꓣꓳ ꓠꓬ ꓔꓳꓹ ꓓꓴ ꓟꓽ ꓥ ꓡꓰ꓿ ꓮ ꓡꓲ ꓢꓲ ꓬꓲ ꓓꓴ ꓥ ꓢꓷ ꓐꓯ ꓕꓯ ꓮ ꓘꓶꓻ ꓫꓵꓻ ꓠꓽ ꓠꓲ ꓮ ꓢꓳ ꓓ-ꓪꓵ ꓔꓯ ꓘꓶꓸ ꓦ ꓡꓱ ꓐꓳ ꓫꓵꓽ꓿ ꓓ-ꓪꓵ ꓠꓲ ꓬꓲ ꓓꓴ ꓟ ꓕꓲ ꓫꓵꓽ ꓡꓰ ꓧꓪ ꓟꓲ ꓟꓽ ꓟꓳꓻ ꓐꓷˍ꓿ ꓳ ꓟ ꓗꓸ ꓠꓯꓸ ꓠꓴ ꓪꓽ ꓗꓪ ꓛꓳꓽ ꓠꓬꓲ ꓓꓰꓽ ꓥ ꓥꓳ ꓥ ꓞꓹ ꓞꓲ ꓕꓱ ꓗꓪ ꓛꓲ ꓟ꓿ ꓮ ꓕꓯ ꓬꓲ ꓟꓶꓽ ꓗꓪ ꓠꓽ ꓠꓲ ꓮ ꓘꓶꓻ ꓫꓵꓻ ꓬꓲ ꓟꓯꓼ ꓜꓲꓽ ꓐꓴ ꓠꓬ ꓓ-ꓪꓵ ꓔꓯ ꓦ ꓡꓱ ꓟꓽ ꓐꓳ꓿ ꓮ ꓪ ꓔꓲ ꓒꓳꓹ ꓠꓴ ꓓ-ꓪꓵ ꓔꓯ ꓠꓬ ꓕꓽ ꓖꓰ ꓝꓲ ꓡꓯ꓾ ꓡꓽ ꓬꓲ ꓝꓲ꓾ ꓬꓲ ꓟꓬꓱꓽ ꓬꓲ ꓡꓽ ꓬꓲ ꓝꓲ꓿ ꓦꓯꓸ ꓠꓬꓲ ꓙ ꓖꓴ ꓕꓲ ꓕꓱ ꓛꓲ ꓕꓽ ꓢꓲ ꓠꓲ ꓢꓳ-ꓡꓳ ꓔꓯ ꓕꓲ ꓕꓱ ꓔ ꓢꓲ ꓠꓲ ꓣꓳ ꓔꓯ ꓔꓳꓹ ꓡ ꓐꓯ ꓟꓽ ꓓꓳ꓿ ꓬꓲ ꓖꓶ ꓪꓽ ꓠꓬꓲ ꓒ ꓕꓲ ꓟ ꓔꓲ ꓥꓳ ꓫꓬ ꓠꓲ ꓣꓳ ꓔꓯ ꓠꓽ ꓠꓲ ꓕꓽ ꓔ ꓝꓲ ꓐꓯ ꓢꓲ ꓠꓲ ꓡꓽ ꓬꓲ ꓝꓲ ꓐꓯ ꓕꓽ ꓓ-ꓪꓵ ꓖꓶ ꓧꓶꓽ ꓗ ꓬꓰ ꓠꓯ ꓖꓶ ꓮ ꓡꓳ ꓡ ꓡꓰ ꓟꓽ ꓐꓯ ꓡꓳ ꓐꓯ ꓢꓲ ꓠꓲ ꓣꓳ ꓜꓴ ꓟ ꓡꓲ ꓬꓲ ꓪ ꓐꓯ ꓢꓲ ꓠꓲ ꓬꓲ ꓟꓯꓼ ꓜꓴ ꓛꓳ ꓦ ꓣꓳ ꓟ ꓧꓳꓽ ꓢꓲ ꓠꓲ ꓙꓳ ꓬꓲ ꓤ ꓟꓶ ꓤ ꓠꓱ ꓮꓽ ꓙꓵ ꓠꓬ ꓜꓲ ꓘꓶꓻ ꓡ ꓐꓯ ꓟ ꓗꓪ ꓠꓬꓹ ꓦꓲ ꓝꓲ ꓐꓷˍ꓿ ꓮ ꓡꓲ ꓠꓬꓹ ꓦꓲ ꓝꓲ ꓕꓽ ꓠꓽ ꓠꓲ ꓠꓬ ꓜꓽ ꓘꓪ ꓡꓯꓼ ꓫꓵ ꓦ ꓖꓶ ꓩꓴ ꓠꓲ ꓖꓳ ꓡꓱ ꓬꓰ ꓔꓬ ꓐꓷ꓿ ꓖꓳ ꓟ ꓟꓲ ꓩꓲ-ꓡꓲ-ꓫꓲ ꓟꓵꓽ ꓗꓪ ꓔꓬ ꓠꓯ ꓮ ꓡꓲ ꓶꓻ ꓔꓬ ꓟꓽ ꓥ ꓐꓷ ꓕꓲ ꓠꓬꓲ ꓙ ꓖꓴ ꓛꓲ ꓔꓲ ꓥ ꓛꓲ꓿ ꓮ ꓕꓽ ꓮ ꓘꓶꓻ ꓫꓵꓻ ꓠꓽ ꓠꓲ ꓮ ꓪꓽ ꓜꓴ ꓠꓽ ꓠꓲ ꓢꓳ-ꓡꓳ ꓔꓯ ꓔꓳꓹ ꓠꓹ ꓟ ꓠꓬꓲ ꓓꓯ ꓙꓰ ꓐꓷ꓿ ꓠꓬꓲ ꓓꓯ ꓙꓰ ꓕꓽ ꓓ-ꓪꓵ ꓠꓽ ꓠꓲ ꓔꓲ ꓔꓯ ꓛꓳ ꓬꓲ ꓟꓯꓼ ꓪꓴꓸ ꓕꓶ ꓧꓳꓽ ꓢꓲ ꓠꓲ ꓚꓲ ꓛꓬ ꓦꓲ ꓗꓪ ꓦꓲ ꓢꓲ ꓟ ꓤ ꓠꓱ ꓐꓴ ꓔꓬ ꓗꓪ ꓧꓳꓽ ꓡ ꓬꓲ ꓕꓯ ꓠꓬꓲ ꓙ ꓖꓴ ꓕꓲ ꓕꓱ ꓛꓲ ꓕꓽ ꓠꓽ ꓠꓲ ꓟꓴꓽ ꓘꓴ ꓜꓲ ꓠꓱ ꓜꓲ ꓠꓱ ꓔꓳꓸ ꓟꓽ ꓠꓬꓲ ꓮ ꓪꓽ ꓘꓹ ꓟ ꓬꓲ ꓘꓶꓽ ꓗꓪ ꓛꓲ ꓡ ꓕꓽ ꓠꓽ ꓠꓲ ꓟꓯꓼ ꓒ ꓠꓲ ꓞꓳ ꓘꓹ ꓛꓴꓸ ꓕꓽ ꓡꓰ ꓔ ꓓꓴ ꓟ ꓠꓴ ꓪꓽ ꓢꓷꓸ ꓔ ꓥꓳ꓿ ꓮ ꓪꓽ ꓦꓲ ꓠꓽ ꓠꓲ ꓮꓽ ꓔꓳ ꓫꓵꓸ ꓦꓲ ꓤ ꓕꓱ ꓡꓰ ꓟꓳꓼ ꓟꓶ ꓞꓹ ꓞꓹ ꓓꓴ ꓕ ꓓꓴ ꓐꓱ ꓠꓬꓲꓽ ꓠꓬꓲꓽ ꓫꓸ ꓦ ꓕꓽ ꓠꓽ ꓠꓲ ꓮꓽ ꓙꓵ ꓗꓴ ꓕꓴ ꓛꓳ ꓖꓴ ꓐꓴ ꓕꓱ ꓜꓲ ꓘꓶꓻ ꓡ ꓟ ꓠꓽ ꓕꓲ ꓣꓳ ꓡꓰ ꓟꓽ ꓙꓳ ꓬꓰ ꓐꓷ꓿ ꓮꓽ ꓙꓵ ꓗꓴ ꓕꓴ ꓒꓲꓼ ꓬꓰ ꓖꓴ ꓐꓷ꓿ ꓖ ꓛꓳ ꓠꓬꓲ ꓖ ꓛꓳ ꓠꓬꓲ ꓕꓽ ꓠꓽ ꓠꓲ ꓮ ꓟꓶ ꓡꓶ ꓘꓶꓻ ꓡ ꓞꓳ ꓢꓳ-ꓡꓳ ꓔꓯ ꓢꓰꓼ ꓩꓴ ꓝꓲ ꓐꓯ ꓦ ꓡꓰ ꓟꓽ ꓥ꓿ ꓬꓲ ꓛꓳ ꓞꓰꓹ ꓟꓽ ꓖꓴ ꓟ ꓕꓱ ꓗꓪ ꓕꓲ ꓐꓴ ꓙꓳ ꓢꓲ ꓐꓷ꓿ ꓮ ꓡ ꓜꓶꓻ ꓒ ꓕꓲ ꓜꓴ ꓥ ꓬꓲ ꓟꓽ ꓢꓷꓸ ꓬꓲ ꓐꓽ ꓗꓪ ꓠꓬꓹ ꓕꓽ ꓫꓵꓻ ꓟꓽ ꓖꓴ ꓟ ꓮ ꓟꓶ ꓡꓶꓸ ꓘꓶꓸ ꓡ ꓞꓳ ꓕꓲ ꓜꓴ ꓥ ꓐꓷ꓿ ꓳ ꓜꓴ ꓟ ꓠꓽ ꓠꓲ ꓜꓲ ꓘꓶꓻ ꓡ ꓡꓳ ꓒꓱ ꓟ ꓗꓪ ꓡ ꓢꓲ ꓠꓲ ꓘꓹ ꓤ ꓕꓲ ꓟ ꓗꓪ ꓡ ꓢꓲ ꓠꓲ ꓓ-ꓪꓵ ꓬꓲ ꓦꓲ ꓢꓲ ꓟ ꓐꓴ ꓬꓲ ꓪꓽ ꓟꓯꓼ ꓒ ꓛꓳꓽ ꓦ ꓣꓳ ꓟ ꓦꓲ ꓢꓲ ꓟ ꓤ ꓠꓱ ꓕꓱ ꓚꓪ ꓧꓶ ꓧꓳꓽ ꓢꓲ ꓠꓲ ꓕꓱ ꓡꓰ ꓧꓳꓽ ꓘꓰꓼ ꓬꓲ ꓐꓷ꓿ ꓮꓽ ꓢꓳꓸ ꓕꓽ ꓔꓲ ꓧꓳꓽ ꓬꓲ ꓟ ꓔꓯ ꓫꓱꓸ ꓫꓵ ꓠꓯ ꓠꓯ ꓫꓵ ꓫꓵ ꓗꓪ ꓮ ꓟꓶ ꓠꓽ ꓠꓲ ꓟꓳꓼ ꓡꓳ ꓛꓲ ꓕꓽ ꓠꓽ ꓠꓲ ꓕꓱ ꓟꓯꓼ ꓪꓴꓽ ꓕꓶ ꓖꓼ ꓛꓲ ꓡ ꓕꓽ ꓠꓽ ꓠꓲ ꓔꓱꓹ ꓠꓬꓲ ꓔꓱꓹ ꓠꓬꓲ ꓬꓲ ꓪꓽ ꓖꓳ ꓡꓱ ꓙꓰ ꓓꓴ ꓟ ꓕꓲ ꓫꓵꓽ ꓫꓵꓽ ꓛꓬ ꓦꓲ ꓓꓴ ꓞꓰꓻ ꓦꓲ ꓓꓴ ꓕꓶ ꓙ ꓖꓴ ꓙ ꓐ ꓟꓳꓻ ꓠꓯ ꓠꓬꓲ ꓔꓲ ꓖꓰ ꓐꓷ ꓐꓯ ꓓꓴ ꓟ ꓖꓳ ꓡꓱ ꓖꓰ ꓠꓲ ꓖꓳ ꓡꓱ ꓖꓼ ꓕꓯ ꓙꓳ ꓮ ꓟꓶ ꓡꓶ ꓘꓶ ꓡ ꓞꓳ ꓕꓲ ꓟ ꓟꓯꓼ ꓒ ꓕꓲ ꓟ ꓙ ꓖꓴ ꓓꓳ ꓓ ꓟ ꓠ ꓠꓬꓲ ꓥꓳ ꓟꓯꓼ ꓠꓽ ꓠꓲ ꓬꓲ ꓙꓲ ꓡ ꓞꓳ ꓕꓲ ꓟ ꓥ ꓐꓷ ꓙꓳ ꓚꓳ ꓠꓲ ꓪꓴꓸ ꓡꓰ ꓟꓯꓼ ꓘꓰꓹ ꓣꓳ ꓫꓵꓽ ꓬꓲ ꓪꓽ ꓔꓯ ꓟꓯꓼ ꓬꓲ ꓠꓬꓲ ꓝꓲ ꓕꓽ ꓣꓳ ꓟꓶ ꓕꓳ ꓟ ꓔꓯ ꓮꓸ ꓙꓰ ꓟ ꓔꓳ ꓖꓳ ꓕꓽ ꓠꓴ ꓡꓰ ꓟ ꓥ ꓐꓯ ꓕꓽ ꓮ ꓥꓪ ꓠꓬ ꓬꓲ ꓙꓲ ꓡ ꓞꓳ ꓠꓴ ꓠꓬ ꓕꓲ ꓗꓪ ꓞꓳ ꓘꓹ ꓛꓳ ꓢꓴ ꓟ ꓠꓴ ꓟ ꓥ ꓐꓯ ꓕꓽ ꓥ ꓟ ꓠꓬ ꓥ ꓥꓳ ꓗꓹ ꓘꓶ ꓥꓪ ꓠꓬ ꓢꓯꓼ ꓐꓽ ꓢꓲ ꓠꓲ ꓮ ꓔꓲ ꓕꓱ ꓡꓱ ꓗꓳ ꓓꓱ ꓔꓬ ꓟ ꓙꓵꓽ ꓗ ꓕꓽ ꓥꓪ ꓔꓯ ꓕꓱ ꓡꓯꓼ ꓛꓬ ꓦꓲ ꓡ ꓪ꓿ ꓮꓸ ꓙꓵ ꓡꓰ ꓟꓽ ꓛꓬ ꓪ ꓦꓲ ꓡ꓿ ꓪꓴꓸ ꓡꓰ ꓐꓯ ꓠꓴ ꓮ ꓗꓪ ꓖꓰ ꓓꓴ ꓟ ꓠꓴ ꓟꓸ ꓪꓴꓽ ꓐ ꓡ ꓐꓯ ꓕꓽ ꓟꓸ ꓖꓳ ꓐ ꓡ ꓥ꓿ ꓬꓲ ꓪꓽ ꓕꓲ ꓗꓪ ꓕꓲ ꓗꓪ ꓕꓲ ꓗꓪ ꓙꓰ ꓓꓴ ꓬꓰ ꓥ ꓐꓯ ꓓꓴ ꓟ ꓟꓸ ꓪꓴꓽ ꓡ ꓕꓽ ꓠꓴ ꓪꓽ ꓥꓪ ꓔꓯ ꓕꓽ ꓢꓰꓼ ꓖꓳ ꓡꓯ꓿ ꓥꓪ ꓠꓬ ꓞꓳ ꓤ ꓔꓯ ꓠꓽ ꓠꓲ ꓥꓪ ꓠꓴꓽ ꓮ ꓡꓲ ꓟ ꓔꓯ ꓡꓰ ꓟꓽ ꓢꓰꓼ ꓦ꓿ ꓤ ꓟꓶ ꓤ ꓐꓴ ꓖꓶ ꓤ ꓠꓱ ꓐꓴ ꓖꓶ ꓕꓲ ꓣꓳ ꓔꓯ ꓡꓰ ꓟꓽ ꓢꓰꓼ ꓦ꓿ ꓒꓵꓽ ꓶ ꓢ ꓙꓵꓽ ꓕꓱ ꓡꓰ ꓦꓴ ꓔꓯꓹ ꓬꓲ ꓢꓲ ꓠꓲ ꓞꓳ ꓤ ꓖꓶ ꓠꓲ ꓚꓳ ꓑꓸ ꓬꓲ ꓝꓲ ꓐꓯ ꓠꓲ ꓧꓳꓽ ꓔꓯꓹ ꓬꓲ ꓖꓴ ꓪ ꓐꓯ ꓙꓳ꓿ ꓳ ꓘꓰ ꓐꓯ ꓢꓲ ꓠꓲ ꓓ-ꓪꓵ ꓠꓬ ꓖꓳ ꓡꓱ ꓖꓼ ꓬꓰ ꓕꓽ ꓦ ꓢ ꓘꓪ ꓗꓷ ꓬꓰ ꓐꓯ ꓣꓳ ꓦꓲ ꓢꓲ ꓟ ꓪꓴꓸ ꓕꓳ ꓔꓯ ꓖꓶ ꓕꓲ ꓖꓰ ꓟꓽ ꓥ ꓢꓴ ꓠꓲ ꓖꓶ ꓬꓲ ꓡ ꓖꓶ ꓟꓽ ꓙꓵꓻ ꓥ ꓐꓯ ꓢꓲ ꓠꓲ ꓠꓽ ꓠꓬꓲ ꓟꓽ ꓓ ꓪꓳ ꓫꓵ꓿ ꓮ ꓕꓲ ꓜꓴ ꓟ ꓠꓽ ꓜꓶꓻ ꓒ ꓥꓳ ꓫꓬ ꓠꓲ ꓕꓽ ꓦ ꓠꓬꓲ ꓡꓯ ꓔꓷꓹ ꓡꓯ ꓐꓯ ꓕꓽ ꓓ-ꓪꓵ ꓟꓯꓼ ꓛꓳꓼ ꓦ ꓣꓳ ꓟ ꓠꓬꓲꓽ ꓦ ꓣꓳ ꓟ ꓔꓷꓹ ꓟꓽ ꓘꓴꓻ ꓐꓷ꓿ ꓗꓪ ꓮ ꓢꓳ ꓮ ꓘꓶ ꓫꓵ ꓔꓬ ꓖ ꓛꓲ ꓚꓳ ꓡ ꓓꓴ ꓟ ꓠꓬꓲ ꓛꓲ ꓕꓽ ꓶꓻ ꓟꓯꓻ ꓠ ꓟꓯꓻ ꓥꓳ ꓫꓬ ꓠꓲ ꓪꓽ ꓖꓶ ꓙ ꓖꓴ ꓫꓱꓽ ꓟꓽ ꓘꓴ꓿ ꓠꓬꓲ ꓟꓯꓼ ꓪꓴꓸ ꓔꓯ ꓔꓯ ꓖꓼ ꓕꓽ ꓮ ꓡꓲ ꓶꓻ ꓔꓬ ꓟꓽ ꓙꓳ ꓡ ꓠꓽ ꓡꓰ ꓠꓬꓲꓽ ꓙꓵꓻ ꓢ ꓙꓵꓻ ꓛꓲ ꓐꓯ ꓖꓶ ꓠꓲ ꓠꓬꓲꓽ ꓦ ꓣꓳ ꓟ ꓠꓽ ꓠꓲ ꓶꓻ ꓟꓯꓻ ꓟꓯꓻ ꓠꓽ ꓠꓲ ꓖꓼ ꓟꓶ ꓟꓽ ꓘꓴ ꓪ ꓐꓯ ꓕꓽ ꓓ-ꓪꓵ ꓠꓲ ꓕꓲ ꓐꓯ ꓙꓳ꓿ ꓛꓳ ꓒꓯꓹ ꓪꓴ ꓪꓴꓸ ꓐꓯ ꓕꓲ ꓡꓰ ꓡꓯ꓿ ꓠꓬꓲꓽ ꓦ ꓣꓳ ꓟ ꓔꓴ ꓗꓪ ꓠꓬꓹ ꓦꓲ ꓡꓯ꓿ ꓣꓳ ꓶꓻ ꓤ ꓪꓴꓸ ꓔꓴ ꓗꓪ ꓙꓵꓻ ꓔꓴ ꓗꓪ ꓛꓬ ꓦꓲ ꓬꓲ ꓪꓽ ꓔꓯ ꓡꓳꓸ ꓝꓲ꓿ ꓣꓳ ꓠꓽ ꓠꓲ ꓬꓲ ꓖꓳ ꓡꓱ ꓡꓱ ꓮ ꓕꓽ ꓡꓰ ꓡ ꓡ ꓒꓬꓸ ꓡꓰ ꓔꓯ ꓢꓲ ꓠꓲ ꓐꓽ ꓥꓶ ꓡꓰ ꓔꓯ ꓢꓲ ꓖꓰ ꓡꓯ꓿ ꓧꓶ ꓧꓶ ꓖꓼ ꓬꓲ ꓡꓯ ꓕꓲ ꓜꓴ ꓟ ꓔꓯ ꓐꓯ ꓕꓽ ꓚꓽ ꓚꓽ ꓔꓲ ꓠꓬꓲꓽ ꓦ ꓣꓳ ꓟ ꓗꓪ ꓠꓬꓲ ꓦꓲ ꓝꓲ ꓜꓽ ꓚ ꓚ ꓦꓲ ꓝꓲ ꓶꓻ ꓟ ꓡꓳꓸ ꓢꓲ ꓠꓲ ꓬꓲ ꓪꓽ ꓠꓬꓲꓽ ꓡꓲ ꓦ ꓣꓳ ꓟ ꓠꓯꓼ ꓠꓲ ꓔꓷꓹ ꓬꓲ ꓐꓶ ꓓ-ꓪꓵ ꓔ ꓔꓲ ꓠꓬꓲ ꓪꓽ ꓢ ꓗꓪ ꓛꓲ ꓤ ꓚꓽ ꓚꓽ ꓔꓲ ꓣꓳ ꓬꓲ ꓪꓽ ꓜꓴ ꓬꓲ ꓔ ꓖꓴ ꓚꓳ ꓢꓲ ꓠꓲ ꓜꓽ ꓜꓽ ꓠꓲ ꓪꓸ ꓘꓰ ꓘꓰ ꓠꓲ ꓙꓲ ꓒꓶꓽ ꓓꓳ ꓠꓲ ꓙꓲ ꓒꓶꓽ ꓬꓲꓼ ꓠꓲ ꓮꓽ ꓘꓶꓸ ꓩꓴ ꓗ ꓠꓬ ꓕꓽ ꓠꓲ ꓟꓽ ꓪꓴꓸ ꓤ ꓚꓳ ꓬꓲ ꓢꓲ ꓡꓲ ꓦ ꓣꓳ ꓟ ꓠꓲ ꓖꓳ ꓜꓲ ꓟ ꓔꓯ ꓕꓲ ꓓꓶꓽ ꓓꓶꓽ ꓠꓲ ꓚꓪ ꓧꓶ ꓢꓰꓼ ꓩꓴ ꓗꓷ ꓪꓴꓽ ꓕꓱ ꓪꓴꓸ ꓡꓰ ꓮꓽ ꓙꓵ ꓢꓰꓼ ꓟꓶ ꓡꓶ ꓢꓰꓼ ꓟꓶ ꓩꓴ ꓗꓷ ꓕꓽ ꓠꓽ ꓠꓲ ꓬꓲ ꓪꓽ ꓞꓳ ꓣꓳ ꓔꓯ ꓮꓽ ꓙꓵ ꓧꓳꓽ ꓔꓯꓹ ꓬꓲꓼ ꓡ꓿ ꓪꓴꓸ ꓡꓰ ꓧꓳꓽ ꓔꓯꓹ ꓬꓲꓼ ꓡ ꓕꓽ ꓠꓽ ꓠꓲ ꓮꓽ ꓢꓳ ꓙ ꓖꓴ ꓕꓲ ꓕꓱ ꓗꓪ ꓙ ꓖꓴ ꓫꓱꓽ ꓟꓽ ꓘꓴ ꓐꓯ ꓢꓲ ꓛꓬ ꓦꓲ ꓢꓴ ꓕꓲ ꓜꓴ ꓟ ꓖꓽ ꓛꓲ ꓗꓪ ꓡꓽ ꓛꓲ ꓡ ꓕꓽ ꓓ-ꓪꓵ ꓟꓯꓼ ꓜꓴ ꓒꓵꓹ ꓘꓴꓽ ꓗꓪ ꓖꓶ ꓠꓲ ꓮꓽ ꓔꓲꓸ ꓤ ꓔꓲꓸ ꓬꓲ ꓢꓴ ꓬꓲ ꓖ ꓔꓲꓸ ꓤ ꓠꓲ ꓠꓲꓹ ꓟ ꓟꓽ ꓢ ꓧꓳꓹ ꓫꓵꓽ ꓠꓯ ꓙꓳˍ ꓪ ꓙꓳˍ ꓪ ꓡꓰ ꓔ ꓥ꓿ ꓕꓱ ꓗꓪ ꓕꓲ ꓟ ꓡꓳꓸ ꓓꓳ ꓡ꓿ ꓢ ꓞꓲ ꓕꓱ ꓗꓪ ꓔꓱꓹ ꓠꓬꓲ ꓥ꓿ ꓓ-ꓪꓵ ꓕꓱ ꓗꓪ ꓥꓪꓽ ꓘꓶꓽ ꓕꓲ ꓘꓶꓽ ꓠꓬꓲꓸ ꓟꓲ ꓣꓳ ꓕꓱ ꓗꓪ ꓬꓲ ꓟꓶꓽ ꓕꓲ ꓘꓶꓽ ꓢꓳ ꓠꓲꓹ ꓫꓵˍ ꓓꓴ ꓟ ꓠꓽ ꓠꓲ ꓮꓸ ꓫꓵ ꓥ ꓐꓯ ꓕꓽ ꓠꓬꓲꓽ ꓘꓶꓽ ꓥ ꓪꓳ ꓫꓵꓽ꓿ ꓪꓴꓸ ꓡꓰ ꓖꓶ ꓥꓪꓽ ꓕꓱ ꓗꓪ ꓠꓽ ꓠꓲ ꓥꓪꓽ ꓘꓶꓽ ꓕꓲ ꓘꓶꓽ ꓛꓴꓽ ꓙꓳ ꓢꓴ ꓫꓵꓻ ꓕꓯ ꓥ꓿ ꓓ-ꓪꓵ ꓔꓯ ꓛꓴꓽ ꓙꓳ ꓢꓴ ꓐꓴ ꓫꓵꓻ ꓕꓯ ꓓ-ꓪꓵ ꓠꓬ ꓪꓴ-ꓢ ꓔꓯ ꓟꓳꓸ ꓒꓬꓱꓽ ꓒꓳꓹ ꓜꓳꓽˍ ꓡꓳ ꓐꓯˍ꓿ ꓛꓳ ꓘꓶꓽ ꓕꓲ ꓘꓶꓽ ꓟ ꓗꓪ ꓕꓱ ꓟ ꓟꓸ ꓟꓲ ꓕꓱ ꓟ ꓧꓶꓸ ꓕꓯ ꓡ ꓟ ꓑꓶꓸ ꓓꓴ ꓥꓪ ꓕꓱ ꓗꓪ ꓕꓲ ꓘꓶꓽ ꓔꓷꓹ ꓡꓳ ꓬꓲ ꓢꓲ ꓚ ꓢꓲꓽ ꓠꓲ ꓛꓳ ꓧꓪꓹ ꓛꓳ ꓘꓶꓽ ꓕꓲ ꓘꓶꓽ ꓟ ꓥꓪ ꓕꓱ ꓟ ꓪꓴꓸ ꓡꓰ ꓖꓶ ꓦꓯꓸ ꓑꓸ ꓥꓪꓽ ꓟ ꓟ ꓔꓯ ꓡꓽ ꓡ ꓠꓲ ꓓ-ꓪꓵ ꓒꓬꓱꓼ ꓟꓲ ꓠꓬ ꓪꓴ-ꓢ ꓔꓯ ꓟꓳꓸ ꓒꓳꓹ ꓜꓳꓽˍ ꓟ ꓮꓸ ꓫꓵ ꓥ ꓐꓯ ꓕꓯ ꓓ-ꓪꓵ ꓔꓬ ꓟ ꓘꓹ ꓜꓲ ꓘꓶꓻ ꓡ ꓟ ꓗꓪ ꓛꓲ ꓡ ꓕꓽ ꓬꓲ ꓔꓯ ꓛꓳ ꓢꓴ ꓟꓯꓼ ꓕꓲ ꓜꓴ ꓟ ꓠꓽ ꓦꓲ ꓢꓲ ꓟ ꓤ ꓠꓱ ꓒꓬꓸ ꓟꓽ ꓔꓬ ꓬꓲ ꓖꓴ ꓟ ꓟꓳꓻ ꓕꓽ ꓓ-ꓪꓵ ꓔꓯ ꓔꓳꓹ ꓡꓳ ꓫꓵꓽ꓿ ꓓ-ꓪꓵ ꓔꓯ ꓢꓰꓼ ꓠꓹ ꓟ ꓡꓰ ꓓꓵꓽ ꓙ ꓛꓲ ꓡꓳ ꓫꓵꓽ꓿ ꓓ-ꓪꓵ ꓡꓰ ꓮꓽ ꓘꓶꓸ ꓠꓲꓹ ꓟ ꓙꓰ ꓛꓳꓽ ꓝꓲꓸ ꓟ ꓗꓪ ꓥ꓾ ꓢ ꓞꓲ ꓕꓱ ꓛꓳꓽ ꓝꓲꓸ ꓗꓪ ꓕꓯ ꓡꓰ ꓐꓯˍ꓿ ꓖꓳ ꓟ ꓡꓰ ꓟꓽ ꓞꓲ ꓓ-ꓪꓵ ꓠꓬ ꓠꓲꓹ ꓟ ꓮꓽ ꓘꓶꓸ ꓫꓸ ꓡꓰꓳ꓿ ꓮ ꓡꓲꓳ ꓐꓯ ꓠꓬ ꓑ ꓫꓬꓼ ꓐꓴ ꓮꓽ ꓙꓵ ꓠꓬ ꓬꓲ ꓪꓽ ꓮ ꓐꓲ ꓐꓴˍ ꓐꓰ ꓬꓲ ꓪꓽ ꓮꓸ ꓟꓲꓽ ꓐꓴ ꓑꓶꓸ ꓓꓴ ꓠꓲꓹ ꓫꓸ ꓟꓬ ꓫꓸ ꓢꓲ ꓓ-ꓪꓵ ꓔꓯ ꓮꓸ ꓛꓲ ꓡꓰ ꓡꓳꓸ ꓢꓰꓼ ꓠꓹ ꓟ ꓐꓯ ꓔꓬ ꓡꓳ꓿ ꓓ-ꓪꓵ ꓔꓯ ꓡꓰ ꓢꓰꓼ ꓩꓴ ꓡ꓿ ꓓ-ꓪꓵ ꓑꓶꓸ ꓓꓴ ꓣꓳ ꓕꓱ ꓡꓱ ꓫꓸ ꓙꓵ ꓪ ꓔꓯ ꓓ-ꓪꓵ ꓑꓶꓸ ꓓꓴ ꓣꓳ ꓟꓯꓼ ꓣꓳ ꓤ ꓟꓶ ꓕꓱ ꓟꓽ ꓠꓬꓲ ꓖꓴ ꓪ꓿ ꓖꓳ ꓡꓱ ꓥ ꓟꓲ ꓓ-ꓪꓵ ꓠꓽ ꓥ ꓬꓲ ꓪꓽ ꓠꓬ ꓓ-ꓪꓵ ꓔꓯ ꓠꓲꓹ ꓜꓳ ꓠꓹ ꓟ ꓒꓬꓱꓽ ꓟꓳꓸ ꓖꓶ ꓔꓬ ꓪ ꓫꓵ꓿ ꓬꓲ ꓪꓽ ꓒꓬꓱꓽ ꓟꓬ ꓟꓬ ꓟꓲ ꓟꓲ ꓢꓲ ꓚꓪ ꓬꓲꓼ ꓖꓶ ꓪ ꓫꓵ꓿ ꓬꓲ ꓪꓽ ꓠꓬ ꓓ-ꓪꓵ ꓔꓯ ꓢꓰꓼ ꓠꓹ ꓟ ꓓ-ꓪꓵ ꓦꓲ ꓢꓲ ꓟ ꓟꓲ ꓢꓳ ꓧꓳꓽ ꓔꓯ ꓬꓰ ꓡꓯ꓿ ꓓ-ꓪꓵ ꓡꓰ ꓮ ꓡꓲ ꓟ ꓔꓯ ꓠꓲꓹ ꓢꓲ ꓓꓴ ꓥ꓿ ꓕꓱ ꓗꓪ ꓐꓯ ꓓꓴ ꓟ ꓖꓳ ꓡꓱ ꓥ ꓟꓲ ꓮ ꓡꓲ ꓐꓯ꓾ ꓖꓳ ꓡꓱ ꓥ ꓟꓲ ꓓ-ꓪꓵ ꓠꓽ ꓬꓲ ꓚꓲ ꓛꓬ ꓔꓯ ꓬꓰ ꓧꓳꓽ ꓧꓪ ꓬꓲ ꓪꓴ-ꓢ ꓠꓯꓸꓼ ꓗꓪ ꓢꓯꓼ ꓙꓳ ꓡ ꓝꓲˍ ꓡꓳ꓿ ꓪꓴ-ꓢ ꓔꓯ ꓠꓲꓹ ꓪꓴꓽˍ ꓥ ꓐꓯ ꓫꓵ꓿ ꓮ ꓟꓽ ꓛꓲ ꓪꓴ-ꓢ ꓠꓬꓹ ꓢꓶꓽ ꓥ꓿ ꓟꓽ ꓛꓲ ꓠꓴ ꓪꓽ ꓜꓴˍ ꓪꓴ-ꓢ ꓔꓯ ꓪꓽ ꓪꓴꓽ ꓘꓴ ꓡꓯ꓾ ꓪꓴ-ꓢ ꓔꓯ ꓓꓰꓽ ꓡꓯ ꓐꓯ ꓧꓳ ꓢꓲ ꓠꓲ ꓖꓳ ꓡꓱ ꓦꓯꓸ ꓑꓸ ꓠꓽ ꓠꓲ ꓟꓶꓽ ꓘꓶꓽ ꓞꓲ ꓛꓲ ꓡ ꓕꓽ ꓠꓽ ꓠꓲ ꓓ-ꓪꓵ ꓠ ꓠꓬꓲꓸ ꓫꓵꓽ ꓪꓴ-ꓢ ꓔꓯ ꓦꓰꓼ ꓝꓲꓸ ꓗꓪ ꓕꓱ ꓡꓰ ꓐꓯˍ꓿ ꓓ-ꓪꓵ ꓡꓰ ꓬꓰ ꓧꓳꓽ ꓧꓪ ꓔꓯ ꓠ ꓠꓬꓲ ꓢꓲ ꓥꓪ ꓠꓬ ꓕꓱ ꓕꓲ ꓜꓴꓻ ꓟ ꓔꓯ ꓖꓼ ꓙꓰ ꓠꓯꓹ ꓡ꓾ ꓥꓪ ꓡꓰ ꓖꓼ ꓟꓶ ꓓꓻ ꓢꓰꓽ ꓡ ꓐꓯˍ ꓡꓳ꓿ ꓖꓳ ꓕꓯ ꓬꓰ ꓧꓳꓽ ꓧꓪ ꓡꓰ ꓬꓲ ꓔꓯ ꓖꓼ ꓙꓰ꓿ ꓠꓴ ꓠꓬ ꓬꓲ ꓪꓽ ꓔꓯ ꓖꓼ ꓟꓶ ꓡꓰ ꓢꓲ ꓠꓴ ꓡꓰ ꓮꓽ ꓙꓵ ꓢꓴ ꓔꓯ ꓚꓬꓴ ꓟꓶ ꓡꓰˍ ꓥꓳ ꓐꓯ ꓖꓶˍ ꓡꓳ꓿ ꓖꓳ ꓡꓱ ꓠꓬ ꓓ-ꓪꓵ ꓠꓬ ꓬꓲ ꓐꓰ ꓡꓻ ꓟ ꓡ ꓞꓳ 600 ꓣꓳˍ ꓐꓰ ꓙꓰ ꓢꓲ ꓐꓶ ꓢꓳ ꓡꓳ ꓗꓸ ꓖꓳ ꓗꓪ ꓛꓲ ꓬꓰˍ ꓡꓳ꓿ ꓖꓳ ꓗꓪ ꓕꓲ ꓐꓱ ꓔꓯ ꓗꓸ ꓠꓯꓸ ꓢꓲ ꓗꓪ ꓔꓲ ꓝꓲˍ ꓡꓳ꓿ ꓮꓽ ꓘꓶꓸ ꓪꓴꓽ ꓧꓶ ꓢꓲ ꓡꓳ ꓗꓸ ꓔꓯ ꓗꓳꓸ ꓙꓰ ꓟꓽ ꓘꓴ ꓢꓴ 200 ꓣꓳ ꓔꓯ ꓖꓳ ꓗꓪ ꓔꓬ ꓬꓲ ꓝꓸ ꓐꓷ꓿ ꓖꓳ ꓡꓱ ꓥ ꓟꓲ ꓓ-ꓪꓵ ꓠꓬ ꓡ ꓞꓳ 400 ꓣꓳ ꓔꓯ ꓧꓳꓽ ꓔ ꓢꓲ ꓖꓼ ꓙꓰˍ ꓡꓳ꓿ ꓮꓽ ꓙꓵ ꓚꓬꓴ ꓟꓶ ꓡꓰꓳ꓿ ꓚꓬꓴ ꓟꓶ ꓡꓰ ꓕꓯ ꓓ-ꓪꓵ ꓠꓬ ꓮꓽ ꓘꓶꓸ ꓠꓲꓹ ꓟ ꓫꓸ ꓓꓴ ꓠꓲꓹ ꓟ ꓙꓬ ꓓꓴ ꓝꓲꓸ ꓗꓪ ꓢꓴ ꓠꓲꓹ ꓟ ꓙꓬ ꓡꓰ ꓖꓴ ꓬꓲ ꓛꓳꓽ ꓒꓯꓹ ꓡꓰ ꓬꓲ ꓔꓯ ꓢꓰꓼ ꓠꓹ ꓟ ꓗꓪ ꓛꓲ ꓓꓵꓽ ꓙꓽˍ ꓕꓯ ꓓ-ꓪꓵ ꓠꓲꓹ ꓟ ꓡꓰ ꓗꓹ ꓕꓲ ꓟꓬ ꓛꓲ ꓠꓲꓹ ꓟ ꓫꓸ ꓓꓴ ꓙꓳ ꓥ ꓟꓲ ꓪꓴ-ꓢ ꓔꓯ ꓬꓲ ꓟꓽ ꓒꓳꓹ꓿ ꓪꓴ-ꓢ ꓔꓯ ꓟꓽ ꓒꓳꓹ꓿ ꓬꓰ ꓧꓳꓽ ꓧꓪ ꓠꓯꓸꓼ ꓗꓪ ꓢꓯꓼ ꓪꓽ ꓧꓪ ꓟꓶˍ ꓥ ꓐꓯ ꓫꓵ꓿ ꓬꓰ ꓧꓳꓽ ꓧꓪ ꓪꓴ-ꓢ ꓠꓯꓸꓼ ꓗꓪ ꓢꓯꓼ ꓙꓳ ꓡ ꓝꓲˍ ꓡꓳ꓿ ꓪꓴ-ꓢ ꓠꓬꓹ ꓢꓶꓽ ꓥ ꓣꓳ ꓠꓲꓹ ꓐꓯ ꓥ ꓟꓯꓼ ꓠꓽ ꓠꓲ ꓪꓴ-ꓢ ꓔꓬ ꓢꓶꓽ ꓥ ꓟꓽ ꓛꓵ꓿ ꓠꓲꓹ ꓟ ꓙꓬ ꓟꓽ ꓛꓵ꓿ ꓪꓴ-ꓢ ꓬꓲꓻ ꓙ ꓡ ꓥ ꓐꓯˍ ꓟ ꓖꓳ ꓟ ꓥ ꓪꓳ ꓫꓵ꓿ ꓮ ꓕꓯ ꓛꓽ ꓛꓽ ꓔꓲ ꓖꓪ ꓛꓴꓽ ꓙꓳ ꓢꓴ ꓖꓽ ꓙꓬ ꓛꓲ ꓕꓽ ꓠꓽ ꓠꓲ ꓮꓽ ꓙꓵ ꓔꓯ ꓔꓲ ꓓꓳꓽ ꓗꓷ ꓐꓷˍ꓿ ꓖꓳ ꓡꓱ ꓥ ꓟꓲ ꓕꓲ ꓐꓱ ꓟ ꓠꓬ ꓘꓰꓻ ꓡꓰ ꓐꓷˍ꓿ ꓬꓲ ꓪꓽ ꓛꓴꓽ ꓙꓳ ꓢꓴ ꓟꓯꓼ ꓠꓽ ꓮ ꓠꓬ ꓛꓲ ꓠꓬꓲ ꓟꓽ ꓠꓽ ꓟꓽ ꓢꓷ꓿ 30 ꓕꓱ 17 ꓝꓲꓸ ꓗꓪ ꓖꓳ ꓕꓯ ꓓ-ꓪꓵ ꓠꓬ ꓟꓶꓽ ꓘꓶꓽ ꓟꓲ ꓝꓲꓸ ꓗꓪ ꓐꓰ ꓗꓸ ꓠꓯꓸ ꓕꓲ ꓠꓬꓲ ꓟꓶꓽ ꓘꓶꓽ ꓗꓪ ꓛꓲ ꓬꓲ ꓪꓽ ꓐꓰ ꓢꓰꓼ ꓡꓯꓽ ꓘꓳ ꓢꓲ ꓡꓳꓽ ꓕꓳ ꓜꓶꓽ ꓢꓲ ꓛꓰꓹ ꓙꓰ ꓢꓴ ꓜꓽ ꓖꓴ ꓡꓯꓸ 400 ꓣꓳ ꓟꓽ ꓥ ꓠꓬ ꓕꓲ ꓣꓳˍ ꓟꓲ ꓟꓽ ꓛꓰꓹ ꓡꓰ ꓙꓰ꓿ ꓬꓲ ꓪꓽ ꓮꓸ ꓟꓴꓽ ꓜꓶꓽ ꓢꓲ ꓠꓲ ꓜꓽ ꓖꓴ ꓡꓯꓸ ꓤ ꓠꓬ 400 ꓣꓳ ꓟ ꓘꓰꓹ ꓐꓷ꓿ ꓘꓰꓻ ꓡꓲ ꓓꓴ ꓟ ꓡꓲ ꓦ ꓣꓳ ꓙꓳˍ ꓠꓬ ꓫꓵꓻ ꓢꓴ ꓡꓰ ꓠꓬꓲꓽ ꓔꓴ ꓚꓵ ꓠꓽ ꓙꓳˍ ꓓꓴ ꓥ꓿ ꓪꓴꓸ ꓡꓰ ꓠꓬꓲ ꓮ-ꓟ-ꓡꓷ-ꓘꓷ ꓡ ꓞꓳ ꓕꓱ ꓟ ꓟꓯꓼ ꓜꓴ ꓤꓹ ꓤ ꓖꓶ ꓟꓽ ꓥ꓿ ꓓ-ꓪꓵ ꓬꓲ ꓟꓯꓼ 600 ꓣꓳ ꓙꓳˍ ꓐꓯˍ ꓟꓲ 400 ꓣꓳ ꓟ ꓠꓬ ꓓꓰꓽ ꓙꓰ ꓓꓶꓽ ꓬꓲ ꓕꓽ ꓘꓰꓻ ꓡꓲ ꓓꓴ ꓟ 400 ꓣꓳ ꓠꓯꓸ ꓐꓯ ꓟ ꓠꓽ ꓕꓲ ꓣꓳ ꓡꓰ ꓟꓽ ꓡꓲ ꓐꓯ ꓥ꓿ ꓮꓽ ꓙꓵ ꓔꓲ ꓪꓴꓸ ꓡꓰ ꓟꓲ ꓦꓲ ꓟꓲ ꓟꓲ ꓤ ꓟꓶ ꓟꓲ ꓟꓲ ꓤ ꓠꓱ ꓟꓲ ꓮꓽ ꓙꓵ ꓒꓵꓽ ꓶ ꓡꓰ ꓮꓽ ꓙꓵ ꓡꓲ ꓪ ꓪꓴꓸ ꓟ ꓡꓰ ꓟꓽ ꓞꓲ ꓮ-ꓟ-ꓡꓷ-ꓘꓷ ꓡ ꓞꓳ ꓠꓬ ꓕꓲ ꓜꓶꓻ ꓒ ꓟꓯꓼ ꓬꓲ ꓫꓬꓼ ꓐꓷ ꓡꓰ ꓕꓲ ꓖ ꓕꓲ ꓖ ꓕꓲ ꓘꓹ ꓕꓲ ꓗꓹ ꓔꓯ ꓒꓬꓹ ꓤ ꓢꓴ ꓬꓲ ꓪꓽ ꓠꓲ ꓒꓵꓽ ꓶ ꓟꓯꓸ ꓟꓯꓼ ꓚꓳ ꓠꓬ ꓐꓷ ꓟ ꓓ-ꓪꓵ ꓠꓲ ꓓꓶꓽ ꓧꓪꓸ ꓡꓰ ꓕꓯ ꓖꓳ ꓟ ꓡꓰ ꓮꓽ ꓙꓵ ꓪꓽ ꓶ ꓒꓬꓱꓼ ꓡꓳ꓿ ꓪꓴꓸ ꓟ ꓢꓯꓹ ꓪꓽ ꓢꓯꓹ ꓪꓽ ꓐꓹ ꓧꓳ ꓛꓲ ꓟ ꓠꓽ ꓮꓽ ꓟꓯꓹ ꓒꓵꓽ ꓶ ꓟꓯꓸ ꓪ ꓡꓰꓳ꓿ ꓪꓽ ꓒꓵꓽ ꓙꓳ ꓡꓰꓳ ꓐꓱ ꓫꓵꓽ ꓪꓽ ꓒꓵꓽ ꓙꓳ ꓡꓰ ꓕꓯ ꓓ-ꓪꓵ ꓠꓽ ꓠꓲ ꓟꓯꓼ 400 ꓣꓳ ꓟ ꓶꓻ ꓟ ꓜꓴ ꓜꓴ ꓟꓯꓼ ꓢꓲ ꓠꓲ ꓡꓽ ꓬꓲ ꓕꓯ ꓮꓽ ꓢꓳ 200 ꓣꓳ ꓛꓬꓻ ꓦꓲ ꓢꓲ ꓟ ꓚ ꓛꓲ ꓕꓽ ꓪꓽ 400 ꓣꓳ ꓟ ꓡꓰ ꓐꓯˍ ꓐꓯ ꓕꓽ ꓕꓲ ꓐꓯˍ ꓙꓳ꓿ ꓥꓳ ꓣꓳ ꓔꓯ ꓟꓽ ꓛꓳ ꓡ ꓢꓴ 200 ꓣꓳ ꓟ ꓠꓽ ꓬꓲ ꓦꓲ ꓢꓲ ꓟ ꓤ ꓠꓱ ꓟ ꓠꓬꓲ ꓪꓽ ꓔꓯ ꓡꓲ ꓣꓳ ꓩ ꓪꓴꓸ ꓟ ꓬꓲ ꓪꓽ ꓔꓯ ꓥꓳ꓿ ꓳ ꓡꓱ ꓗꓷ ꓣꓳ ꓠꓲ ꓔꓯ ꓗꓪ ꓦꓴ ꓟꓶˍ ꓟ ꓒꓵꓽ ꓶ ꓟ ꓠꓽ ꓠꓲ ꓬꓲ ꓪꓽ ꓔꓯ ꓕꓽ ꓐꓹ ꓖꓳ꓿ ꓢꓰꓼ ꓡꓰ ꓟꓽ ꓢꓰꓼ ꓙ ꓡꓳ ꓫꓬ ꓠꓲ ꓮꓸ ꓫꓵ ꓓꓴ ꓐꓹ ꓖꓳ ꓛꓬ ꓕꓱ ꓡꓱ ꓐꓯ ꓡ ꓕꓯ 200 ꓣꓳ ꓟ ꓡꓰ ꓗ ꓡ ꓠꓬꓲ ꓔ ꓠꓲꓹ ꓟ ꓫꓸ ꓓꓴ ꓙꓳ ꓡꓳ꓿ 400 ꓣꓳ ꓟ ꓡꓰ ꓗ ꓡ ꓠꓬꓲ ꓔ ꓖꓳ ꓜꓴꓽ ꓟ ꓠꓲꓹ ꓜꓳ ꓡ ꓟ ꓔꓯ ꓙꓽ ꓫꓸ ꓓꓴ ꓙꓳ ꓣꓳ꓿ ꓳ ꓡꓱ ꓠꓲ ꓓ-ꓪꓵ ꓠꓲ ꓕꓲ ꓙꓳˍ ꓕꓲ ꓘꓶꓻ ꓐꓯ ꓞꓷꓹ ꓗꓷꓳ꓿ 22 ꓝꓲꓸ ꓗꓪ ꓥ꓾ 30 ꓕꓱ 22 ꓝꓲꓸ ꓗꓪ ꓚꓴ ꓚꓴ ꓑꓳꓸ ꓚꓴ ꓠꓬꓲ ꓡꓯ꓿ ꓖꓳ ꓡꓱ ꓢꓲ ꓓ-ꓪꓵ ꓔꓯ ꓛꓳ ꓙꓰ ꓗꓷ ꓢꓴ ꓐꓴ ꓗꓳ ꓡꓳꓸ ꓗꓪ ꓞꓳ ꓥꓶˍ ꓐꓰ ꓞꓳ ꓐꓬ ꓞꓳ ꓫꓵꓽ ꓐꓴ ꓠꓬ ꓓ-ꓪꓵ ꓔꓯ ꓛꓳ ꓢꓴ 400 ꓣꓳ ꓟ ꓗꓳ ꓡꓳ ꓗꓪ ꓞꓳ ꓥꓶ ꓙꓳˍ ꓐꓷˍ꓾ ꓞꓳ ꓐꓬ ꓞꓳ ꓛꓵꓽ ꓖꓶ ꓐꓹ ꓢꓲꓽ ꓐꓷˍ ꓥ꓿ ꓮꓽ ꓙꓵ ꓡꓱꓸ ꓔꓬ ꓟꓽ ꓧꓹ ꓐꓷ ꓟꓽ ꓥ꓿ ꓬꓲ ꓪꓽ ꓠꓬ ꓮ ꓡꓲ ꓐꓯˍ ꓐꓯ ꓕꓯ ꓬꓲ ꓪꓽ ꓠꓬ ꓣꓳꓽ ꓐꓰ ꓟꓽ ꓙꓰ ꓡ ꓠꓬꓲ ꓮ ꓡꓲ ꓕꓲ ꓣꓳ ꓔꓯˍ ꓟꓲ ꓬꓲ ꓧꓳꓽ ꓔꓯꓹ ꓙꓰ ꓠꓯꓹ ꓟ ꓬꓲ ꓤ ꓟꓶˍ ꓐꓰ ꓬꓲ ꓤ ꓠꓱ ꓟꓽ ꓥ ꓠꓬ ꓥꓪ ꓠꓴꓽ ꓠꓬ ꓬꓲ ꓪꓽ ꓔꓯ ꓥꓪ ꓠꓴꓽ ꓡꓰ ꓡꓲ ꓟꓶ ꓡꓰ ꓟ ꓦꓴ ꓶ ꓠꓬ ꓟꓽ ꓖꓶ ꓐꓯˍ ꓙꓳ꓿ ꓒꓵꓽ ꓶ ꓠꓬ ꓟꓽ ꓐꓹ ꓖꓳ ꓐꓯˍ ꓙꓳ꓿ ꓖꓳ ꓕꓯ ꓓ-ꓪꓵ ꓡꓰ ꓥꓪ ꓬꓲꓼ ꓥꓪ ꓠꓬꓲ ꓐꓴꓳ꓾ ꓬꓰ ꓧꓪꓽ ꓧꓪꓽ ꓡꓰ ꓣꓳ ꓔꓯ ꓖꓶ ꓡ ꓟ ꓮꓸ ꓫꓵ ꓔꓯˍ ꓟꓲ ꓠꓴ ꓪꓽ ꓖꓳ ꓡꓱ ꓬꓰ ꓟꓽ ꓓ꓿ ꓬꓰ ꓧꓪꓽ ꓧꓪꓽ ꓡꓰ ꓣꓳ ꓔꓯ ꓔ ꓙ ꓠꓬꓲ ꓣꓳ ꓔꓯ ꓔꓳꓹ ꓡ ꓢꓴ ꓖꓳ ꓕꓲ ꓜꓴ ꓔꓯ ꓣꓳ ꓡꓯꓼ ꓒꓯꓹ ꓗꓪ ꓡꓯꓼ ꓙꓱ ꓖꓶ ꓡ ꓟ ꓥ ꓡꓳ꓿ ꓪꓴ-ꓢ ꓠꓲ ꓡꓯꓼ ꓙꓱ ꓡꓳ ꓫꓬꓼ ꓡꓰ ꓠꓴ ꓪꓽ ꓮꓽ ꓘꓶꓸ ꓓꓻ ꓛꓲ ꓫꓬꓹ ꓥ꓿ ꓠꓴ ꓪꓽ ꓖꓶ ꓢꓯꓼ ꓕꓵꓼˍ ꓥꓳ꓿ ꓖꓳ ꓡꓱ ꓥ ꓟꓲ ꓪꓴ-ꓢ ꓖꓶ ꓠꓬꓲ ꓙˍ ꓥ꓿ ꓠꓴ ꓪꓽ ꓐꓯ ꓘꓶꓽ ꓔꓯ ꓮꓽ ꓟ ꓠ ꓠꓹ ꓡ ꓢꓰꓽ꓿ ꓟꓯꓼ ꓘꓶꓽ ꓗꓪ ꓓꓶꓽ ꓡꓯꓽ ꓘꓳ ꓗꓷ ꓢꓴˍ ꓐꓰ ꓗꓸ ꓠꓯꓸ ꓢꓲ ꓗꓪ ꓶꓻ ꓤ ꓦꓴ ꓠꓬꓹ ꓢꓴ ꓐꓴ ꓠꓬ ꓕꓲ ꓡꓲꓹˍ ꓐꓰ ꓐꓱ ꓡꓯꓽ ꓘꓳ ꓠ ꓗꓹ ꓡꓳ ꓐꓯˍ ꓡꓳ꓿ ꓕꓱ ꓓ-ꓪꓵ ꓠꓲ ꓕꓲ ꓙꓳˍ ꓙꓵꓽ ꓗ ꓟ ꓔꓶ ꓐꓯ ꓞꓷꓹ ꓗꓷꓳ꓿ ꓶꓻ ꓤ ꓔꓯ ꓩꓴ ꓠꓬꓲ ꓢꓴ ꓦꓲ ꓡꓳꓸ ꓢꓴ ꓶꓻ ꓬꓲ ꓙꓳ ꓠ ꓔ ꓖꓪ ꓘꓶꓽ ꓓꓳ ꓢꓴ ꓡꓰ ꓙꓳ ꓠ ꓔ ꓕꓲ ꓡꓲ ꓐꓱ ꓧꓳ꓿ ꓡꓳꓸ ꓢꓴ ꓖꓶ ꓟꓽ ꓡꓳꓸ ꓟꓽ ꓓ ꓬꓰ ꓖꓶ ꓡꓳꓸ ꓠ ꓔ ꓬꓰ ꓖꓶ꓿ ꓳ ꓡꓰ ꓐꓯ ꓗꓷ ꓕꓯ ꓮ ꓡꓲ ꓗꓷ ꓡꓰ ꓖꓳ ꓡꓱ ꓠꓬꓲ ꓖꓳ ꓕꓲ ꓠꓬꓲ ꓗꓪ ꓐꓰ ꓠꓬꓲꓸ ꓠꓬꓲ ꓗꓪ ꓛꓲ ꓬꓲ-ꓢꓷ-ꓡꓰ ꓐꓴ ꓐꓱ ꓶ ꓬꓲ ꓡꓲꓽ ꓗ ꓫꓵˍ ꓐꓰ ꓙꓵꓽ ꓚꓱꓹ ꓒꓬꓱꓼ ꓡꓺꓳ꓿ ꓓ-ꓪꓵ ꓠꓲꓹ ꓐꓯ ꓟꓳꓻ ꓟ ꓮ ꓡꓲ ꓟ ꓡꓰ ꓘꓳ ꓣꓴ ꓓꓻ ꓫꓵꓽ ꓐꓯ ꓘꓶ ꓕꓲ ꓟ ꓗꓷ ꓡꓰ ꓪ꓿ ꓟꓽ ꓖꓰ ꓢꓴ ꓐꓴ ꓥ ꓟꓲ ꓐꓹ ꓟꓶˍ ꓥ ꓐꓯ ꓕꓽ ꓠꓲꓹ ꓟ ꓪꓴꓽ ꓪꓽ ꓔꓬ ꓐ ꓡ ꓓꓴ꓿ ꓪꓴꓸ ꓡꓰ ꓠꓲ ꓢꓲ ꓡꓯꓽ ꓘꓳˍ ꓟ ꓗꓪ ꓡꓰ ꓖꓶ ꓟꓽ ꓥ꓿ ꓗꓸ ꓠꓯꓸ ꓢꓲ ꓗꓪ ꓡꓳꓸ ꓢꓴ ꓔꓯ ꓟꓳꓻˍ ꓟꓲ ꓥ꓿ ꓟꓸ ꓟꓲ ꓕꓱ ꓟ ꓔꓯ ꓐꓯ ꓕꓽ ꓡꓰ ꓐꓯˍ꓾ ꓢꓲ ꓒꓽ ꓬꓰ-ꓢꓴ ꓠꓲ ꓐꓯ ꓓꓴ ꓟ ꓤ ꓠꓱ ꓟꓬ ꓖ ꓕꓲ ꓟ ꓔꓯ ꓮꓸ ꓙꓵ ꓕꓲ ꓗꓶꓸ ꓖꓶ ꓡꓰ ꓡꓯꓼ ꓫꓴ ꓟꓽ ꓒꓲꓼ ꓡꓰˍ ꓐꓯˍ ꓥ꓿ ꓤ ꓠꓱ ꓟ ꓮꓸ ꓫꓵ ꓬꓰ ꓦ꓾ ꓮꓸ ꓫꓵ ꓡꓲ ꓟꓽ ꓬꓰ ꓦ꓿ ꓖꓳ ꓡꓱ ꓟꓲ ꓬꓲ ꓔꓯ ꓖꓶ ꓠꓲ ꓬꓲꓻ ꓙ ꓟ ꓑꓶꓸ ꓓꓴ ꓠꓲ ꓠꓴ ꓖꓶ ꓡꓯꓼ ꓫꓴ ꓟꓶˍ ꓥ ꓐꓯ ꓕꓯ ꓣꓳ ꓔꓯ ꓪꓴ-ꓢ ꓡꓰ ꓬꓲꓻ ꓙ ꓟ ꓑꓶꓸ ꓓꓴ ꓣꓳ ꓖꓶ ꓠꓲ ꓠꓲꓹ ꓔꓱꓹ ꓠꓲꓹ ꓓꓰˍ ꓟ ꓗꓪ ꓚꓳ ꓕꓲ ꓡꓬ ꓐꓱ ꓡꓯꓽ ꓘꓳ ꓑꓯꓹ ꓡꓯꓽ ꓘꓳ ꓠꓹ ꓟ ꓠꓲꓹ ꓟ ꓙꓳ ꓢꓴ ꓠꓬ ꓫꓬꓹ ꓖꓶ ꓪꓴ-ꓢ ꓠꓲ ꓥ ꓟꓲ ꓣꓳ ꓔꓯ ꓶꓼ ꓤ ꓫꓱꓹ ꓤ ꓟꓴꓽ ꓗꓪ ꓡꓯꓼ ꓫꓴˍ ꓟꓲ ꓖꓶ ꓧꓪꓽ ꓗꓳ ꓕꓲ ꓕꓲ ꓒꓳꓹ ꓗꓪ ꓥ ꓟꓲ ꓣꓳ ꓔꓯ ꓶꓼ ꓛꓳ ꓫꓱꓹ ꓛꓳ ꓝꓲˍ ꓐꓯ ꓢꓲ ꓠꓲ ꓓ-ꓪꓵ ꓠꓬ ꓜꓲ-ꓘꓷ-ꓡ ꓗꓪ ꓛꓲ ꓡ ꓕꓯ ꓬꓴ-ꓔ ꓟꓵꓽ ꓗꓪ ꓟ ꓬꓲ ꓛꓳꓽ ꓒꓯꓹ ꓞꓳ ꓪꓴꓽ ꓞꓳ ꓔꓲ ꓐꓴ ꓔꓯ ꓦꓴ ꓟꓶˍ ꓟ ꓖꓴꓽ ꓙꓴꓽ ꓦ ꓩꓴ ꓗꓷ ꓢꓲ ꓠꓬꓲ ꓠꓹ ꓕꓱ ꓟ ꓠꓽ ꓬꓯꓼ ꓧꓳꓽ ꓧꓪꓽ ꓔꓯ ꓛꓴꓽ ꓙꓳ ꓢꓴ ꓐꓴ ꓗꓪ ꓐꓰ ꓦꓴ ꓟꓶˍ ꓟ ꓖꓴꓽ ꓙꓴꓽ ꓥ ꓢꓲ ꓠꓴ ꓪꓽ ꓐꓱ ꓶ ꓡꓯꓼ ꓫꓴ ꓥ ꓡꓳ ꓐꓰ ꓐꓯ ꓩꓴ ꓗꓷˍ ꓡꓳ꓿ ꓐꓱ-ꓕꓷ-ꓡꓲ ꓗꓪ ꓔꓬ ꓢꓴ ꓠꓲ-ꓖꓷ ꓟꓵꓽ ꓡ-ꓟꓳ-ꓕꓷ ꓗꓪ ꓔꓬ ꓢꓴ ꓚꓬ-ꓔꓲ ꓗꓪ ꓔꓬ ꓢꓴ ꓝꓮꓲ ꓮ-ꓣꓳ-ꓶꓻ ꓗꓪ ꓔꓬ ꓢꓴ ꓫꓵꓻ-ꓩꓱ-ꓟꓳ ꓗꓪ ꓔꓬ ꓢꓴ ꓲ-ꓫꓵ-ꓕꓲ-ꓟꓳ ꓗꓪ ꓔꓬ ꓢꓴ ꓝꓮꓲ ꓣ-ꓘꓷ-ꓡꓷ ꓗꓪ ꓔꓬ ꓢꓴ ꓙꓱ-ꓣ-ꓟꓲ-ꓡꓷ ꓗꓪ ꓔꓬ ꓢꓴ ꓘꓶꓻ ꓠꓬꓲ ꓡ ꓞꓳ ꓡꓳ ꓒꓱ ꓗꓪ ꓔꓬ ꓢꓴ ꓝꓮꓲ ꓠꓬ ꓧꓳ-ꓟ ꓗꓪ ꓔꓬ ꓢꓴ ꓐꓳ-ꓣ-ꓫ-ꓠꓷ ꓗꓪ ꓔꓬ ꓢꓴ ꓱ-ꓕ-ꓘꓶꓻ ꓗꓪ ꓔꓬ ꓢꓴ ꓝꓮꓲ ꓧꓶꓸ ꓐꓴ ꓠ ꓗꓪ ꓔꓬ ꓢꓴˍ ꓐꓰ ꓓ-ꓪꓵˍ ꓐꓰ ꓬꓲ ꓡ ꓞꓳ ꓐꓴ ꓚꓳ ꓗꓷˍ ꓟ ꓟꓵꓽ ꓗꓪ ꓔꓬ ꓢꓴ ꓐꓴ ꓮꓽ ꓙꓵ ꓔꓯˍ ꓟꓲ ꓡꓯꓼ ꓫꓴ ꓦ ꓖꓶˍ ꓡꓳ ꓐꓯ ꓕꓱ꓿ ꓛꓴꓽ ꓙꓳ ꓢꓴ ꓗꓪ ꓐꓰ ꓦꓴ ꓟꓶˍ ꓟ ꓠꓬ ꓓ-ꓪꓵ ꓐꓱ ꓮꓸ ꓫꓵ ꓒꓬꓱꓼ ꓡ꓿ ꓞꓳ ꓪꓴꓽ ꓞꓳ ꓟ ꓮꓽ ꓙꓵ ꓔꓯ ꓮꓸ ꓫꓵ ꓓꓴ ꓙꓳ ꓬꓰ ꓪ꓿ ꓡꓯꓼ ꓫꓴ ꓫꓸ ꓟꓳ ꓐꓯ ꓠ ꓠꓹ ꓗꓷ ꓡꓰ ꓐꓷ꓿ ꓳ ꓡꓱ ꓠꓲ ꓤ ꓟꓶ ꓤ ꓠꓱ ꓐꓴ ꓔꓯ ꓦꓴ ꓔꓯꓹ ꓬꓰˍ ꓟ ꓥ ꓳ꓿ ꓬꓲ ꓪꓴꓸ ꓕꓽ ꓠꓯ ꓠꓲꓹ ꓟ ꓫꓸ ꓓꓴ ꓓꓽ ꓟ ꓗꓷ ꓡꓰ ꓥ ꓟꓲ ꓬꓲ ꓟꓶꓽ ꓡꓱꓻ ꓟ ꓗꓪ ꓖꓳ ꓟ ꓮꓽ ꓙꓵ ꓣꓴ ꓡ ꓡ ꓕꓯ ꓒꓵꓽ ꓖꓶ ꓓꓽ ꓟ ꓔꓯꓹ ꓡ ꓡ ꓕꓯ ꓬꓲ ꓟꓯꓼ ꓒ ꓐꓴ ꓔꓯ ꓖꓶ ꓐꓹ ꓡꓯꓽ ꓘꓳ꓿ ꓳ ꓟ ꓡꓰ ꓟꓽ ꓞꓲ ꓮꓽ ꓢꓳ ꓐꓯ ꓗꓷ ꓟ ꓡꓳ ꓒꓱ ꓪꓴꓸ ꓠꓬꓲ ꓟ ꓡ ꓞꓲ ꓠꓬꓲꓽ ꓞꓲ ꓢ ꓘꓹ ꓟ ꓗꓪ ꓠꓯ ꓠꓲ ꓕꓲ ꓘꓹ ꓡꓰ ꓕꓲ ꓘꓹ ꓞꓳ ꓪꓴꓽ ꓐꓴ ꓔꓯ ꓡꓯꓼ ꓫꓴ ꓦ ꓪꓽ ꓩ ꓙꓳ꓿ ꓕꓱ ꓟ ꓪꓴ-ꓢ ꓶꓼ ꓤ ꓫꓱꓹ ꓤ ꓣꓳ ꓔꓯ ꓛꓴꓽ ꓙꓳ ꓢꓴ ꓗꓪ ꓐꓰ ꓦꓴ ꓟꓶˍ ꓟ ꓥ ꓐꓯ ꓕꓯ ꓮ ꓡꓲ ꓕꓲ ꓣꓳ ꓥ ꓟꓲ ꓓ-ꓪꓵ ꓔꓯ ꓢꓲ ꓧꓪ ꓧꓪ ꓗꓷ ꓡꓰꓳ ꓡꓯ꓿ ꓠꓲꓹ ꓟ ꓣꓳ ꓔꓯ ꓟꓳꓸ ꓥꓳꓼ ꓚꓵꓹ ꓡ ꓠꓹ ꓟ ꓐꓱ ꓖꓳ ꓡꓱ ꓗꓷ ꓡꓰ ꓪ꓿ ꓖꓳ ꓡꓱ ꓠꓬꓲ ꓓ-ꓪꓵ ꓔꓯ ꓟꓳꓸ ꓛꓳꓼ ꓫꓵꓽ ꓕꓲ ꓫꓵꓽ ꓟ ꓗꓪ ꓠꓯ ꓠꓲ ꓬꓲ ꓔꓯ ꓕꓲ ꓞꓹ ꓟ ꓛꓳꓽ ꓒꓯꓹ ꓐꓴ ꓬꓲ ꓔꓯ ꓢꓰꓼ ꓠꓲꓹ ꓫꓵˍ ꓟ ꓔꓳꓹ ꓜꓳꓽ ꓡ ꓕꓯˍ ꓟꓲ ꓓ-ꓪꓵ ꓠꓬ ꓬꓲ ꓒꓬꓱꓼ ꓟꓬ ꓠꓬ ꓪꓴ-ꓢ ꓔꓯ ꓟꓳꓸ ꓒꓳ ꓞꓹ ꓥ ꓐꓯˍ ꓟ ꓟꓸ ꓟꓲ ꓕꓱ ꓟ ꓗꓪ ꓬꓲ ꓕꓲ ꓟꓳꓼ ꓓꓽ ꓟ ꓓ-ꓪꓵ ꓬꓲ ꓠꓲꓹ ꓟ ꓕꓱ ꓟ ꓔꓯ ꓟꓲ ꓠꓬꓲˍ ꓕꓯ ꓬꓲ ꓬꓰ ꓢꓲ ꓠꓬꓲ ꓖꓳ ꓟ ꓓꓳ ꓡ ꓥ꓿ ꓓ-ꓪꓵ ꓠꓲꓹ ꓟ ꓟꓽ ꓙꓬ ꓪꓴ-ꓢ ꓔꓯ ꓶꓼ ꓓꓰꓽ ꓪꓽ ꓘꓴ ꓕꓯ ꓬꓲ ꓟꓶꓽ ꓗꓪ ꓠꓽ ꓠꓲ ꓪꓴ-ꓢ ꓠꓲ ꓕꓲ ꓧꓪꓸ ꓡꓰ ꓝꓲˍ ꓐꓷ ꓐꓯˍ ꓟ꓿ ꓳ ꓡꓱ ꓢꓲ ꓠꓬ ꓢꓳ ꓣꓳ ꓐꓯ ꓗꓷ ꓟ ꓓ-ꓪꓵ ꓠꓻ ꓐꓽ ꓥꓪꓽ ꓘꓶꓽ ꓕꓲ ꓘꓶꓽ ꓪꓴ-ꓢ ꓔꓯ ꓟꓳꓸ ꓒꓬꓱꓽ ꓒꓳꓹ ꓜꓳꓽˍ ꓟ ꓐꓯˍ ꓟ ꓕꓱ ꓟ ꓠꓬ ꓮꓸ ꓫꓵ ꓥ ꓐꓯ ꓕꓯ 2 ꓢ-ꓟꓴ-ꓬꓲ ꓕꓳ ꓶ ꓮꓽ ꓢꓳ 30 ꓕꓱ ꓟ ꓗꓪ ꓛꓲ ꓣꓳ ꓡꓰ ꓟ ꓥ꓿ ꓢꓳ-ꓡꓳ ꓐꓴ ꓬꓲ ꓤ ꓐꓴ ꓫꓵꓻˍ ꓟ ꓐꓯˍ ꓥ꓿ ꓢꓳ-ꓡꓳ ꓐꓴ ꓬꓲ ꓤ ꓫꓵꓻˍ ꓕꓯ ꓓ-ꓪꓵ ꓡꓰ ꓗꓹ ꓣꓳ ꓔꓯ ꓛꓴꓽ ꓙꓳ ꓢꓴ ꓫꓵꓻˍ ꓕꓯ ꓣꓳ ꓠꓬ ꓡꓯꓽ ꓗꓪ ꓓꓶꓽ ꓠꓲ ꓗꓪ ꓘꓰꓻ ꓘꓰꓻ ꓠꓲ ꓗꓹ ꓛꓲ ꓠꓲ ꓕꓱ ꓡꓱ ꓬꓰ ꓠ ꓔꓯ ꓬꓲ ꓟꓽ ꓓ ꓐꓯˍ ꓥ꓿ ꓕꓱ ꓡꓱ ꓐꓯꓳ ꓫꓵꓽ ꓠꓴ ꓔꓯ ꓛꓴꓽ ꓙꓳ ꓢꓴ ꓐꓴ ꓟꓶꓽ ꓡꓰˍ ꓕꓯ ꓕꓽ ꓗꓹ ꓛꓲ ꓐꓯꓳ ꓫꓵꓽ꓿ ꓢꓴ ꓐꓯˍ ꓥꓳ ꓐꓯ ꓠꓽ ꓠꓲ ꓢꓳ-ꓡꓳ ꓠꓬ ꓮꓽ ꓟꓯꓸ ꓘꓳ ꓓ-ꓪꓵ ꓔꓯ ꓬꓲ ꓛꓳ ꓞꓰꓹ ꓝꓲ ꓠꓹ ꓟ ꓓ-ꓪꓵ ꓔꓯ ꓟꓶꓽ ꓩꓴ ꓗꓷ ꓠꓹ ꓟ ꓖꓼ ꓡ ꓓꓴ ꓟ ꓥꓳ꓿ ꓓ-ꓪꓵ ꓬꓲ ꓒꓽ ꓬꓲ ꓟ ꓡꓰ ꓬꓲ ꓗꓸ ꓠꓯꓸ ꓖꓼ ꓬꓰˍ ꓟ ꓪꓴꓸ ꓡꓰ ꓥ ꓪ꓿ ꓬꓲ ꓒꓽ ꓡꓰ ꓖꓼ ꓡ ꓐꓷ ꓬꓲ ꓟ ꓡꓰ ꓔ ꓔꓲ ꓠꓬꓹ ꓐꓷ ꓮꓸ ꓘꓴꓽ ꓪ ꓫꓸ ꓙꓵ ꓫꓸ ꓚꓬ ꓫꓸ ꓟꓳ ꓫꓸ ꓮꓽ ꓘꓶꓸ ꓪꓴꓽ ꓧꓶ ꓢꓯꓸ ꓕꓱ ꓡꓰ ꓘꓰꓹ ꓚꓳ ꓠꓬꓹ ꓡꓰ ꓖꓼ ꓗꓹ ꓬꓰ ꓪ꓿ ꓝꓮꓲ ꓬꓲ ꓗꓳꓸ ꓗꓳ ꓐꓴ ꓥ ꓟꓲ ꓮꓽ ꓙꓵ ꓬꓲ ꓗꓸ ꓠꓯꓸ ꓔꓲ ꓖꓼ ꓠꓬ ꓐꓷ ꓓ-ꓪꓵ ꓔꓯ ꓬꓲ ꓔꓯ ꓔꓳꓹ ꓔ ꓐꓱ ꓫꓵꓽ ꓟꓽ ꓙꓳ꓿ ꓬꓲ ꓔꓯ ꓟꓲ ꓓꓳꓽ ꓧꓪ ꓡꓳ ꓐꓯ ꓢꓲ ꓬꓲ ꓔꓯ ꓕꓲ ꓫꓵꓽ ꓡꓰ ꓟꓽ ꓙꓲ ꓟ ꓐꓱ ꓫꓵꓽ ꓗꓸ ꓠꓯꓸ ꓠꓬ ꓟꓽ ꓙꓳˍ ꓟ꓿ ꓓ-ꓪꓵ ꓗꓸ ꓠꓯꓸ ꓔꓲ ꓪꓴꓸ ꓡꓰ ꓖꓼ ꓢꓲ ꓠꓲ ꓗꓸ ꓠꓯꓸ ꓢꓳ-ꓡꓳ ꓫꓵꓻ ꓕꓯ ꓩꓲ-ꓡꓲ-ꓫꓲ ꓡ ꓞꓳ ꓔ ꓔꓲ ꓔꓳꓹ ꓡꓯꓽ ꓘꓳ ꓢꓲ ꓫꓵꓻ ꓕꓯ ꓓ-ꓪꓵ ꓗꓹ ꓛꓲˍ ꓡ ꓐꓯ ꓕꓯ ꓓ-ꓪꓵ ꓠꓬ ꓟꓬ ꓐꓰ ꓢꓲ ꓓꓳˍ ꓥ ꓕꓱ ꓡꓱ ꓐꓯˍ꓿ 2 ꓢ-ꓟꓴ-ꓬꓲ ꯊꓳ 1 ꓕꓱ 3 ꓝꓲ ꓗꓪ ꓕꓱ ꓡꓱ ꓐꓯˍ꓿ ꓖꓳ ꓡꓱ ꓠꓬꓲ ꓓ-ꓪꓵ ꓡꓰ ꓪꓴꓸ ꓗꓪ ꓡ ꓞꓳ ꓕꓲ ꓣꓳ ꓔꓷꓹ ꓩꓴ ꓡ ꓙꓳ꓿ ꓢꓳ-ꓡꓳ ꓫꓵꓻ ꓗꓸ ꓠꓯꓸ ꓓ-ꓪꓵ ꓠꓬ ꓮ-ꓟꓶ-ꓡꓶ-ꓘꓶ ꓡ ꓞꓳ ꓔꓯ ꓢꓰꓼ ꓧꓪꓸ ꓡꓰˍ ꓟ ꓗꓪ ꓐꓰ ꓬꓲꓼ ꓛꓲ ꓡꓺꓳ꓿ ꓖꓳ ꓡꓱ ꓢꓲ ꓓ-ꓪꓵ ꓠꓬ ꓜꓲ-ꓘꓶ-ꓡ ꓗꓪ ꓠꓬꓲꓽ ꓠꓬꓲ ꓔꓬ ꓡꓳ꓿ ꓢ ꓠꓬꓲ ꓕꓲ ꓠꓬꓲ ꓗꓪ ꓠꓬꓲ ꓠꓹ ꓢꓳ-ꓡꓳ ꓟꓯꓼ ꓒꓱ ꓗꓪ ꓐꓰ ꓡ ꓞꓳ ꓕꓲ ꓣꓳ ꓠꓬ ꓬꓲ ꓐꓵ ꓞꓶꓽ ꓚꓵꓹ ꓧꓽ ꓠꓬꓲ ꓬꓲ ꓪꓴꓸ ꓓꓵ ꓗꓪ ꓠꓱꓸ ꓦꓱꓽ ꓧꓶꓽ ꓧꓶ ꓠꓬꓲ ꓬꓲ ꓔ ꓢꓲ ꓡ ꓡꓳ꓿ ꓬꓲ ꓠꓬ ꓓ-ꓪꓵ ꓔꓬ ꓗꓪ ꓛꓲ ꓡ ꓕꓯ ꓟꓲ ꓛꓬ ꓗꓪ ꓓꓳꓽ ꓡꓰ ꓢꓲ ꓟꓳꓼ ꓔ ꓡꓳ꓿ ꓖꓳ ꓡꓱ ꓢꓲ ꓓ-ꓪꓵ ꓡꓰ ꓬꓲ ꓔꓯ ꓠꓴ ꓮ ꓡꓲ ꓗꓪ ꓐꓰ ꓡ ꓡ ꓐꓰ ꓠꓽ ꓙꓬ ꓡꓳ꓿ ꓖꓳ ꓕꓯ ꓬꓲ ꓡꓰ ꓥꓪ ꓠꓬ ꓬꓲ-ꓢꓷ-ꓡꓰ ꓟꓯꓼ ꓒꓱ ꓗꓪ ꓐꓰ ꓛꓰꓹ ꓡ ꓟ ꓥꓳ ꓐꓯˍ ꓡꓳ꓿ ꓓ-ꓪꓵ ꓡꓰ ꓬꓲ ꓔꓯ ꓮ ꓡꓲ ꓥ ꓡ ꓥꓪ ꓔꓯ ꓐꓯ ꓖꓶ ꓡꓯ ꓐꓯˍ ꓡꓳ꓿ ꓖꓳ ꓕꓯ ꓬꓲ ꓡꓰ ꓟꓯꓼ ꓘꓶꓽ ꓗꓪ ꓐꓰ ꓡ ꓞꓳ ꓮꓽ ꓟꓬꓹ ꓛꓰꓹ ꓙꓰꓳ꓿ ꓑ ꓫꓬꓼ ꓐꓴ ꓮꓽ ꓟꓬꓹ ꓓꓳꓽ ꓡꓰ ꓢꓲ ꓫꓵꓻꓳ꓿ ꓢꓳ-ꓡꓳˍ ꓐꓰ ꓬꓲ ꓤ ꓬꓳ-ꓠ-ꓔ ꓟꓲ ꓫꓵꓻꓳ꓿ ꓖꓳ ꓕꓯ ꓓ-ꓪꓵ ꓡꓰ ꓬꓲ ꓔꓯ ꓐꓯ ꓖꓶ ꓡ ꓢꓴ ꓤ ꓖꓴ ꓡꓯꓸ ꓔꓯ ꓢꓳ-ꓡꓳˍ ꓐꓰ ꓬꓲ ꓤ ꓬꓳ-ꓠ-ꓔ ꓫꓵꓻˍ ꓟ ꓠꓴ ꓮ ꓡꓲ ꓢꓷꓸˍ ꓡ ꓐꓰ ꓠ ꓠꓬꓲˍ ꓡꓳ꓿ ꓖꓳ ꓕꓯ ꓬꓲ ꓔꓯ ꓐꓯ ꓖꓶ ꓡ ꓢꓴ ꓤ ꓖꓴ ꓡꓯꓸ ꓡꓰ ꓥꓪ ꓠꓬ ꓗꓲ-ꓡꓲ-ꓐꓳ-ꓪ ꓪꓽ ꓚꓲ ꓗꓪ ꓙꓰ ꓬꓯꓼ ꓡꓰ ꓢꓲ ꓠꓬꓲ ꓠꓹ ꓢꓳ-ꓡꓳ ꓠꓬ ꓬꓲ ꓐꓽ ꓥꓶ ꓔꓳꓹ ꓔ ꓢꓲ ꓐꓱꓽ ꓗꓴ ꓔꓬ ꓡꓳ꓿ ꓠꓬꓲ ꓠꓹ ꓛꓴꓽ ꓙꓳ ꓢꓴ ꓟꓯꓼ ꓖꓼ ꓡꓰˍ ꓐꓰ ꓮꓸ ꓟꓴꓽ ꓜꓲꓽ ꓟꓯꓼ ꓠꓬ ꓬꓲ ꓔꓯ ꓖꓼ ꓕꓲ ꓡ ꓔꓬ ꓡꓳ꓿ ꓬꓲ ꓠꓬ ꓬꓲ ꓗꓸ ꓠꓯꓸ ꓢꓲ ꓡꓳꓸ ꓠꓬꓲ ꓢꓲ ꓥꓪ ꓔꓯ ꓟꓳꓻ ꓡꓰ ꓠꓬ ꓬꓲ ꓥꓪ ꓔꓯ ꓘꓴꓻˍ ꓡꓳ꓿ ꓥꓪ ꓖꓳ ꓕꓯ ꓥꓪ ꓡꓰ ꓥꓪ ꓕ ꓔꓬ ꓡꓳ ꓐꓯ ꓖꓶꓳ꓿ ꓬꓲ ꓡꓰ ꓥꓪ ꓔꓯ ꓠꓴ ꓮꓽ ꓟ ꓥ ꓡ ꓐꓰ ꓥꓪ ꓔꓯ ꓒꓳꓹ ꓖꓶ ꓡꓺꓳ꓿ ꓥꓪ ꓠꓬ ꓮ-ꓟꓶ-ꓡꓶ-ꓘꓶ ꓡ ꓞꓳ ꓥ ꓡꓳ ꓐꓰ ꓐꓯ ꓖꓶ ꓗꓷꓳ꓿ ꓖꓳ ꓕꓯ ꓬꓲ ꓡꓰ ꓥꓪ ꓔꓯ ꓥꓪ ꓒ ꓕꓲ ꓗꓪ ꓦꓰꓼ ꓢꓲ ꓥꓪ ꓔꓯ ꓢꓰꓼ ꓖꓶ ꓡꓯ꓿ ꓮ ꓕꓽ ꓗꓸ ꓢꓰꓼ ꓡꓯ ꓐꓱ ꓫꓵꓽ꓿ ꓮ ꓡꓲ ꓐꓯ ꓠꓬ ꓥꓪ ꓠꓬ ꓢꓯꓸ ꓔꓬ ꓢꓰꓽ ꓠꓬꓲ ꓫꓸ ꓙꓵ ꓠꓬꓲ ꓟꓽ ꓓꓻꓳ꓿ ꓖꓳ ꓕꓯ ꓥꓪ ꓠꓬ ꓬꓲ ꓓꓳꓽ ꓡꓰ ꓗꓸ ꓠꓯꓸ ꓢꓯꓸ ꓔꓬ ꓟꓽ ꓐ ꓡꓺꓳ ꓐꓰ ꓢꓷꓸ ꓡꓰ ꓠꓬꓲ꓿ ꓥꓪ ꓠꓬ ꓬꓲ ꓒ ꓕꓲ ꓗꓪ ꓦꓰꓼ ꓢꓲ ꓬꓲ ꓔꓯ ꓢꓰꓼ ꓗꓷꓳ꓿ ꓬꓲ ꓔꓯ ꓮ ꓕꓽ ꓗꓸ ꓢꓰꓼ ꓐꓱ ꓫꓵꓽ ꓮ ꓟꓶ ꓡꓶ ꓘꓶ ꓡ ꓞꓳ ꓖꓳ ꓟ ꓠꓲ ꓖꓳ ꓡꓱ ꓢꓲ ꓥꓪ ꓡꓰ ꓬꓲ ꓪꓴꓸ ꓓꓵ ꓗꓪ ꓟ ꓬꓲ ꓙꓵꓽ ꓪꓴꓸ ꓛꓴꓽˍ ꓐꓰ ꓬꓲ ꓡꓯꓼ ꓒꓯꓹ ꓗꓪ ꓟ ꓡꓯꓼ ꓙꓴ ꓠꓬ ꓥꓪ ꓡꓰ ꓥꓪ ꓢꓲ ꓒꓽ ꓠꓴ ꓔꓯ ꓔꓯꓹ ꓖꓶ ꓡꓺꓳ ꓐꓯˍ ꓡꓳ꓿ ꓖꓳ ꓕꓯ ꓓ-ꓪꓵ ꓠꓬ ꓬꓲ ꓐꓵ ꓞꓶꓽ ꓚꓵꓹ ꓧꓽ ꓗꓷˍ ꓡꓳ꓿ ꓬꓲ ꓐꓰ ꓔꓬ ꓢꓴ ꓮꓽ ꓙꓵˍ ꓟꓲ ꓬꓲ ꓖꓳ ꓡꓱ ꓚꓵꓹ ꓧꓽˍ ꓡꓳ ꓐꓯˍ ꓥ꓿ ꓬꓲ ꓪꓽ ꓠꓽ ꓢꓳ-ꓡꓳˍ ꓐꓰ ꓬꓲ ꓤ ꓬꓳ-ꓠ-ꓔ ꓐꓱ ꓶˍ ꓐꓰ ꓬꓲꓼ ꓘꓳꓽ ꓘꓪ ꓑ ꓫꓬꓼ ꓐꓴˍ ꓐꓰ ꓬꓲ-ꓢꓷ-ꓡꓰ ꓕꓲ ꓦꓲ ꓢꓴ ꓐꓱ ꓶ ꓮ ꓛꓬ ꓙꓵꓻ ꓠꓬꓲ ꓥꓴ ꓢꓲ ꓠꓬꓲ ꓟꓶꓼ ꓘꓶꓽ ꓗꓪ ꓛꓲ ꓜꓽ ꓓꓴ ꓚꓲˍ ꓡꓳ꓿ ꓮ ꓡꓲꓳ ꓐꓯ ꓠꓬ ꓬꓲ ꓪꓽ ꓠꓽ ꓮ ꓕꓽ ꓪꓴꓸ ꓒꓲ ꓗꓪ ꓐꓰ ꓓꓳꓽ ꓡꓰꓳ꓿ ꓓ-ꓪꓵ ꓡꓰ ꓓꓳꓽ ꓔꓯꓹ ꓡ ꓢꓴ ꓜꓽ ꓖꓴ ꓡꓯꓸ ꓔꓯ ꓠꓴ ꓮ ꓡꓲ ꓗꓪ ꓐꓰ ꓡ ꓢꓴ ꓥ ꓡ ꓐꓰ ꓠ ꓠꓬꓲˍ ꓡꓳ꓿ ꓖꓳ ꓕꓯ ꓬꓲ ꓡꓰ ꓥꓪ ꓠꓬ ꓮ ꓟꓶ ꓡꓶ ꓘꓶ ꓡ ꓞꓳ ꓞꓳ ꓬꓯꓼ ꓕꓲ ꓣꓳ ꓥ ꓬꓲ ꓤ ꓥ ꓡꓳ ꓐꓰ ꓒꓳꓹ ꓖꓶˍ ꓡꓳ꓿ ꓓ-ꓪꓵ ꓡꓰ ꓬꓲ ꓔꓯ ꓠꓴ ꓠꓬ ꓬꓲꓼ ꓧꓳꓽ ꓧꓪꓽ ꓡꓰ ꓟꓲ ꓞꓶ ꓟꓲ ꓔ ꓢꓴ ꓔꓯ ꓠꓴ ꓡꓯꓼ ꓒꓯꓹ ꓛꓱ ꓓꓳ ꓡ ꓢꓲ ꓮ ꓡꓲ ꓐꓰ ꓢꓰꓼ ꓑꓶˍ ꓡ ꓐꓯˍ ꓡꓳ꓿ ꓖꓳ ꓕꓯ ꓓ-ꓪꓵ ꓡꓰ ꓜꓽ ꓖꓴ ꓡꓯꓸ ꓖꓳ ꓕꓲ ꓣꓳ ꓔꓯ ꓜꓽ ꓖꓴ ꓡꓯꓸ ꓕꓲ ꓣꓳ ꓔꓯ ꓘꓴ ꓔꓯ ꓡ ꓢꓲ ꓬꓲ ꓔꓯ ꓙꓰ ꓮ ꓟꓶ ꓡꓶ ꓘꓶ ꓡ ꓞꓳ ꓬꓲ ꓔꓯ ꓢꓰꓼ ꓩꓴ ꓗꓷ ꓐꓯˍ ꓡꓳ꓿ ꓖꓳ ꓡꓱ ꓢꓲ ꓬꓲ ꓡꓰ ꓬꓲ ꓔꓯ ꓛꓲ ꓢꓰꓼ ꓗꓷ ꓠꓬ ꓫꓴꓻ꓿ ꓓ-ꓪꓵ ꓡꓰ ꓬꓲ ꓔꓯ ꓠꓴ ꓫꓵꓽ ꓠꓬ ꓠꓴ ꓚꓲ ꓛꓬ ꓪꓴꓸ ꓓꓵ ꓗꓪ ꓓꓻˍ ꓡꓳ꓿ ꓮ ꓡꓲꓳ ꓐꓯ ꓠꓬ ꓠꓴ ꓚꓲ ꓛꓬ ꓔꓯ ꓔꓳꓹ ꓢꓲ ꓠꓴ ꓟꓷꓽ ꓠꓷꓹ ꓡꓰ ꓥꓪ ꓡꓰ ꓬꓯꓼ ꓧꓳꓽ ꓧꓪꓽ ꓡꓰ ꓟꓲ ꓞꓶ ꓟꓲ ꓔ ꓢꓴ ꓔꓯ ꓢꓰꓼ ꓗꓷꓳ ꓐꓰ ꓢꓷꓸ ꓙ ꓟꓳ ꓙ ꓗꓷꓳ ꓐꓯˍ ꓡꓳ꓿ ꓢꓳ-ꓡꓳ ꓐꓰ ꓬꓳ-ꓠ-ꓔ ꓐꓱ ꓶ ꓓ-ꓪꓵ ꓮ ꓛꓬ ꓙꓱꓽˍ ꓟ ꓕꓱ ꓟ 2 ꓢ-ꓟꓴ-ꓬꓲ ꯊꓳ 1 ꓕꓱ 17 ꓝꓲꓸ ꓗꓪ ꓐꓰ 27 ꓝꓲꓸ ꓗꓪ ꓛꓲ ꓟꓴꓽ ꓖꓪ ꓕꓲ ꓟ ꓖꓪ ꓓ-ꓪꓵ ꓠꓲ ꓢꓳ-ꓡꓳ ꓬꓲ ꓪꓽ ꓠꓬꓲꓽ ꓑꓸ ꓡ ꓐꓱ ꓶ ꓓ-ꓪꓵ ꓬꓲ ꓮꓽ ꓘꓶꓸ ꓠꓲꓹ ꓟ ꓥꓳꓺ ꓟ ꓮꓽ ꓘꓶꓸ ꓠꓲꓹ ꓠꓵ ꓗꓪ ꓟ ꓬꓲ ꓔꓯ ꓮꓽ ꓘꓶꓸ ꓫꓱꓸ ꓤ ꓗꓪ ꓟ ꓬꓲ ꓛꓳꓽ ꓒꓯꓹ ꓬꓳ-ꓠ-ꓔ ꓫꓵꓻ ꓓꓴ ꓟ ꓐꓱ ꓪꓸ ꓜꓲ ꓮꓽ ꓘꓶꓸ ꓠꓲꓹ ꓟ ꓫꓸ ꓙ ꓟꓬ ꓐꓲ ꓓꓳˍ꓿ ꓮꓸ ꓫꓵ ꓑꓶꓸ ꓓꓴ ꓫꓵꓻ ꓛꓲ ꓬꓳ-ꓠ-ꓔꓳ ꓚꓬꓹ ꓒꓲꓼꓳ ꓡꓰ꓿ ꓥꓪ ꓠꓬꓲ ꓤ ꓬꓳ-ꓠ-ꓔꓳ ꓠꓴ ꓐꓱ ꓶ ꓥꓪ ꓠꓲꓹ ꓟ ꓫꓸ ꓡꓳ꓿ ꓠꓴ ꓠꓬ ꓥꓪ ꓔꓯ ꓮꓽ ꓘꓶꓸ ꓠꓲꓹ ꓒꓴ ꓡꓰ ꓝꓲ ꓠꓬꓲꓳ꓿ ꓠꓴ ꓥꓪ ꓔꓯ ꓠꓲꓹ ꓠꓵˍ ꓟ ꓠꓬ ꓤ ꓟꓶ ꓤ ꓐꓴ ꓠꓵꓻ ꓠꓲꓹ ꓕꓯꓽ ꓢꓲ ꓘꓳ ꓙꓰ ꓠꓬꓲꓳ꓿ ꓪꓽ ꓠꓬꓲ ꓢꓴ ꓠꓬ ꓮ ꓡꓲ ꓓꓳꓽ ꓡꓰ ꓢꓰꓽ ꓓꓶꓽ ꓡꓯꓽ ꓘꓳ ꓓꓴ ꓟꓯꓼ ꓶꓻ ꓟꓶꓽ ꓡꓰ ꓥ ꓐꓰ ꓖꓪˍ ꓡꓳ꓿ ꓓ-ꓪꓵ ꓠꓬ ꓬꓳ-ꓠ-ꓔ ꓡꓰ ꓐꓰ ꓠꓲꓹ ꓟ ꓟ ꓬꓲ ꓔꓶ ꓙꓱꓽ ꓬꓲ ꓟꓲꓽ ꓬꓰ ꓠꓴ ꓔꓯ ꓪꓽ ꓐ ꓡ ꓟ ꓕꓱ ꓟ ꓠꓬ ꓠꓱꓸ ꓐꓯ ꓮ ꓡꓲ ꓗꓪ ꓡꓰ ꓪꓴꓸ ꓡꓰ ꓫꓵꓽ ꓔꓯ ꓟꓳꓸ ꓟꓽ ꓙꓳ꓿ ꓪꓽ ꓡꓯꓽ ꓘꓳ ꓐꓯ ꓟꓲ ꓕꓯꓽ ꓢꓲ ꓕꓲ ꓕ ꓤ ꓕꓲ ꓔꓲ ꓞꓳ ꓤ ꓠꓽ ꓪꓽ ꓡꓯꓽ ꓘꓳ ꓥ꓿ ꓫꓵꓻ ꓐꓯ ꓕꓯ ꓠꓽ ꓖꓳ ꓡꓱ ꓥꓳ꓿ ꓖꓳ ꓡꓱ ꓟꓲ ꓓ-ꓪꓵ ꓠꓬ ꓬꓳ-ꓠ-ꓔ ꓫꓵꓻ ꓕꓯ ꓢꓳ-ꓡꓳ ꓫꓵꓻ ꓕꓯ ꓬꓲ ꓪꓽ ꓐꓱ ꓶ ꓮꓸ ꓛꓬꓹ ꓙꓵꓻ ꓠꓬꓲ ꓥꓳ ꓠꓬꓲ ꓕꓱ ꓡꓱ ꓬꓰ ꓙ ꓗꓷꓳ꓿ ꓕꓱ ꓟ ꓔꓯ ꓣꓳ ꓓꓵꓽ ꓙ ꓠꓬꓲ ꓕꓯ ꓓ-ꓪꓵ ꓬꓲ ꓠꓲꓹ ꓟ ꓕꓱ ꓟ ꓠꓬ ꓛꓴꓽ ꓙꓳ ꓢꓴ ꓫꓵꓻ ꓕꓯ ꓗꓹ ꓛꓲ ꓟ ꓒꓬꓱꓽ ꓟꓽ ꓙꓳ꓿ ꓢꓳ-ꓡꓳ ꓔꓯ ꓢꓰꓼ ꓗꓷ ꓢꓴ ꓟ ꓮ-ꓟ-ꓡꓷ-ꓘꓷ ꓡ ꓞꓳ ꓟ ꓔꓯ ꓬꓲ ꓠꓲꓹ ꓕꓲ ꓪꓺꓼ ꓢꓰꓼ ꓩꓴ ꓗꓷ ꓝꓲ꓿ ꓮ ꓡꓲ ꓐꓰ ꓢꓲ ꓠꓴ ꓬꓲ-ꓢꓷ-ꓡꓰ ꓪ ꓔꓲ ꓟꓲ ꓞꓲ ꓟꓲ ꓔ ꓢꓴ ꓟ ꓔꓯ ꓠꓴ ꓢꓰꓼ ꓑꓶꓸ꓿ ꓥꓪ ꓔꓯ ꓕꓯ ꓠꓬ ꓛꓴꓽ ꓙꓳ ꓢꓴ ꓟ ꓡꓰ ꓥ ꓡꓰ ꓢꓰꓼ ꓟꓽ ꓑꓶꓸ ꓓꓴ ꓟ ꓪꓴ-ꓢ ꓟꓲ ꓞꓲ ꓟꓲ ꓔ ꓢꓴ ꓔꓯ ꓠꓽ ꓥꓪ ꓟ ꓠꓶ ꓟꓽ ꓑꓶꓸ ꓟ ꓕꓯ ꓬꓲ ꓕꓱ ꓡꓱ ꓓꓵꓽ ꓙ ꓢꓲ ꓠꓲ ꓮ-ꓟ-ꓡꓷ-ꓘꓷ ꓡ ꓞꓳ ꓔꓯ ꓥꓳ ꓐꓯ ꓟꓽ ꓓ ꓛꓴꓽ ꓙꓳ ꓢꓴ ꓟ ꓬꓲ ꓪꓽ ꓦꓲ ꓢꓲ ꓟ ꓤ ꓠꓱ ꓔꓯ ꓧꓳꓽ ꓛꓰꓹ ꓢꓴ ꓞꓳ ꓫꓵꓽ ꓕꓲ ꓫꓵꓽ ꓟ ꓢꓳ-ꓡꓳ ꓔꓯ ꓢꓰꓼ ꓖꓰ ꓐꓯ ꓢꓲ ꓢꓰꓼ ꓟꓽ ꓖꓴ ꓖꓴ ꓕꓱ ꓡꓱ ꓪ ꓔꓲ ꓒ ꓟ ꓧꓳꓽ ꓔꓯ ꓡ ꓟ ꓪꓴꓸ ꓕꓲ ꓫꓵꓽ ꓟ ꓮ ꓟꓶ ꓢꓳ-ꓡꓳ ꓔꓯ ꓬꓲ ꓟꓶ ꓡꓱꓻ ꓬꓰ ꓕꓲ ꓠꓬꓲ ꓗꓪ ꓢꓳ-ꓡꓳ ꓔꓯ ꓮ ꓕꓽ ꓗꓸ ꓢꓰꓼ ꓢꓴ ꓟ ꓠꓬ ꓟꓽ ꓓ ꓛꓴꓽ ꓙꓳ ꓒ ꓕꓲ ꓟ ꓠꓲ ꓢꓲ ꓢꓰꓼ ꓗꓷ ꓐꓯ ꓕꓯ ꓠꓬ ꓜꓲꓽ ꓟꓽ ꓘꓴ ꓐꓯ ꓓꓴ ꓓ-ꓪꓵ ꓠꓽ ꓕꓲ ꓣꓳ ꓟ ꓔꓯ ꓠꓽ ꓠꓲ ꓢꓯꓸ ꓠꓬ ꓝꓲ ꓓꓴ ꓟꓽ ꓥ꓿ ꓬꓲ ꓮ ꓖꓶ ꓡꓰ ꓓꓵꓽ ꓙ ꓐꓯ ꓕꓽ ꓪ ꓔꓲ ꓒ ꓙꓵꓽ ꓪꓴꓸ ꓛꓴꓽ ꓟ ꓣꓴ ꓩꓴ ꓢꓲ ꓠꓲ ꓡꓯꓼ ꓙꓳ ꓟ ꓔꓯꓹ ꓡ ꓕ ꓡꓯꓼ ꓫꓴ ꓖꓶ ꓡ ꓥꓳ ꓛꓲ ꓫꓬꓹ ꓠꓯ ꓖꓯ 24 ꓕꓱ 17 ꓝꓲꓸ ꓗꓪ ꓕꓱ ꓡꓰ ꓐꓯˍ ꓥꓳ ꓜꓱꓻ ꓕꓳ ꓶ 17 ꓝꓲꓸ ꓗꓪ ꓠꓴ ꓔꓯ ꓛꓴꓽ ꓙꓳ ꓢꓴ ꓓꓳꓽ ꓡꓰˍ ꓕꓯ ꓕꓽ ꓗꓹ ꓛꓲ꓿ ꓬꓲ ꓡꓱꓸ ꓙꓱ ꓕꓯ ꓠꓴ ꓠꓲꓹ ꓟ ꓔꓯ ꓕꓽ ꓗꓹ ꓛꓲ ꓝꓲ꓿ ꓕꓱ ꓟ ꓢ ꓔ ꓠꓽ ꓔ ꓥ ꓕꓲ ꓪꓸ ꓪ ꓠꓽ ꓠꓲ ꓣꓳ ꓔꓯ ꓮꓽ ꓘꓶꓸ ꓘꓶꓻ ꓡ ꓕꓲ ꓟ ꓟ ꓠꓻ ꓬꓲ ꓕꓯ ꓐꓵ ꓐꓵ ꓐꓯ ꓥꓳ ꓡꓯ ꓥ꓿ ꓞꓳ ꓤ ꓫꓱꓹ ꓠꓽ ꓠꓲ ꓕꓱ ꓡꓱ ꓥꓳ꓿ ꓓ-ꓪꓵ ꓠꓬ ꓐꓵ ꓐꓵ ꓟ ꓠꓬ ꓮꓽ ꓘꓶꓸ ꓜꓲꓽ ꓗꓷ ꓫꓵꓽ ꓥꓳ꓿ ꓢꓳ-ꓡꓳ ꓡꓯꓼ ꓒꓯꓹ ꓗꓪ ꓖꓳ ꓡꓱ ꓟꓲ ꓐꓵ ꓐꓵ ꓟ ꓠꓬ ꓕꓲ ꓘꓶꓽ ꓡꓰ ꓟꓽ ꓐꓯ꓿ ꓡꓯꓽ ꓘꓪ ꓢꓲ ꓠꓲ ꓢꓳ-ꓡꓳ ꓕꓲ ꓦꓲ ꓢꓴ ꓔꓯ ꓖꓳ ꓙ ꓫ ꓙ ꓟ ꓮꓽ ꓟꓯꓹ ꓙꓳ꓿ ꓗꓸ ꓠꓯ ꓬꓳ-ꓠ-ꓔ ꓬꓲ ꓤ ꓮ ꓡꓲ ꓐꓯ ꓟꓲ-ꓩꓲ-ꓐꓳ-ꓫꓬ ꓐꓯ ꓧꓪ ꓒꓴ ꓥꓳ ꓗꓪ ꓮꓽ ꓘꓶꓸ ꓐꓯ ꓫꓸ ꓔ ꓫꓵꓽ ꓕꓲ ꓟ ꓥꓳ꓿ ꓬꓲ ꓤ ꓕꓱ ꓟ ꓛꓲ ꓫꓴꓸ ꓕꓲ ꓣꓳ ꓥ ꓐꓷ ꓤ ꓠꓱ ꓕꓯ ꓞꓰꓻ ꓢꓲ ꓠꓲ ꓛꓲ ꓒꓯꓹ ꓟ ꓘꓱꓻ ꓢꓲ ꓠꓲ ꓮꓽ ꓛꓲ ꓐꓰ ꓟꓽ ꓝꓸ ꓢꓲ ꓙ ꓖꓴ ꓫꓱꓽ ꓟꓽ ꓠ ꓐꓯ ꓪ ꓜꓴ ꓠꓯꓸ ꓞꓲ ꓐꓯ ꓟꓽ ꓢꓷꓸ ꓐꓷ꓿ ꓮ ꓕꓯ ꓕꓱ ꓡꓱ ꓛꓲ ꓫꓵꓻ ꓡꓯꓼ ꓫꓵ ꓗꓷ ꓬꓲ ꓕꓽ ꓠꓽ ꓠꓲ ꓓ-ꓪꓵ ꓠꓲ ꓖꓳ ꓦꓵꓻ ꓔ ꓪꓳ ꓫꓵꓽ꓿ ꓮꓸ ꓫꓵ ꓑꓶꓸ ꓓꓴ ꓥꓪ ꓠꓲꓹ ꓠꓵˍ ꓟ ꓛꓳꓽ ꓒꓯꓹ ꓬꓳ-ꓠ-ꓔ ꓔꓯ ꓥꓪ ꓪꓵꓼ ꓘꓶꓽ ꓪꓵꓼ ꓔ ꓥ꓿ ꓥꓪ ꓫꓵꓻ ꓐꓯ ꓥꓪ ꓤ ꓠꓱ ꓔꓯ ꓠꓴ ꓠꓲ ꓡꓳꓸ ꓙ ꓥ꓾ ꓠꓴ ꓫꓵꓻ ꓐꓯ ꓠꓴ ꓤ ꓠꓱ ꓔꓯ ꓥꓪ ꓬꓲꓻ ꓙ ꓓꓴ ꓥ ꓐꓯ ꓠꓲ ꓕꓲ ꓣꓳ ꓟ ꓠꓽ ꓠꓲ ꓬꓳ-ꓠ-ꓔ ꓬꓲ ꓤ ꓥ ꓐꓯ ꓕꓽ ꓠꓽ ꓠꓲ ꓚꓲ ꓛꓬ ꓚꓲ ꓛꓬ ꓕꓽ ꓠꓲ ꓠ ꓠꓬꓲ ꓟꓶ ꓡꓰ ꓢꓲ ꓠꓲ ꓬꓲ ꓦ ꓟꓲ ꓖꓶ ꓮꓽ ꓙꓵ ꓬꓲ ꓔꓯ ꓡꓲ ꓖꓳ ꓬꓲ ꓚꓳ ꓑꓸ ꓪ ꓔꓯ ꓖꓶ ꓮꓽ ꓙꓵ ꓬꓲ ꓔꓯ ꓙꓱꓽ ꓙ ꓠꓹ ꓟ ꓮ ꓕꓽ ꓓ-ꓪꓵ ꓠꓬ ꓬꓲ ꓦꓲ ꓗꓪ ꓔꓲ ꓠꓬꓹ ꓝꓲ ꓢꓲ ꓠꓲ ꓬꓲ ꓜꓻ ꓟ ꓖꓶ ꓜꓽ ꓠꓲ ꓪꓴꓸ ꓡꓰ ꓬꓰ ꓐꓷˍ꓿ ꓬꓲ ꓚꓲ ꓛꓬ ꓤ ꓡꓰ ꓐꓰ ꓬꓳ-ꓠ-ꓔ ꓬꓲ ꓤ ꓕꓱ ꓟ ꓔꓯ ꓖꓳ ꓦꓵꓻ ꓔ ꓥ꓿ ꓓ-ꓪꓵ ꓠꓵꓻ ꓠꓲꓹ ꓠꓬ ꓛꓳꓽ ꓙꓳ ꓢꓴ ꓥ ꓟ ꓢꓳ-ꓡꓳ ꓬꓲ ꓡꓲ ꓑꓸ ꓜꓯꓼ ꓟ ꓕꓲ ꓣꓳ ꓔꓯ ꓥ ꓟꓲ ꓕꓱ ꓡꓱ ꓖꓳ ꓦꓵꓻ ꓔ ꓥ꓿ ꓳ ꓡꓱ ꓠꓬꓲ ꓕꓱ ꓗꓪ ꓬꓲ ꓓꓽ ꓟ ꓕꓲ ꓘꓶꓽ ꓥꓪ ꓘꓶꓽ ꓕꓲ ꓘꓶꓽ ꓗꓪ ꓡꓰ ꓐꓯˍ ꓐꓯ ꓕꓯ ꓠꓬ ꓓ-ꓪꓵ ꓔꓯ ꓛꓴꓽ ꓙꓳ ꓢꓴ ꓬꓲ ꓔꓬ ꓟ ꓪ ꓔꓲ ꓢꓳ-ꓡꓳ ꓫꓵꓻ ꓕꓯ ꓓ-ꓪꓵ ꓬꓲ ꓠꓬ ꓪꓴ-ꓢ ꓔꓯ ꓟꓳꓸ ꓒꓬꓱꓽ ꓒꓳꓹ ꓜꓳꓽˍ ꓡꓳ꓿ ꓢꓴ ꓔꓯ ꓟꓽ ꓠꓲꓹ ꓜꓳ ꓟꓽ ꓗꓹ ꓛꓲ꓿ ꓳ ꓡꓱ ꓠꓬꓲ ꓕꓱ ꓟ ꓟꓸ ꓟꓲ ꓝꓲꓸ ꓢꓴ ꓥꓳꓽ ꓜꓲ ꓕꓳ 24 ꓕꓱ 17 ꓝꓲꓸ ꓟ ꓥ ꓟꓲ ꓗꓪ ꓠꓴ ꓪꓽ ꓟꓸ ꓟꓲ ꓕꓳ ꓟ ꓗꓪ ꓐꓳ ꓐꓯ ꓖꓶ ꓐꓳ ꓗꓷ ꓠꓯ ꓓ-ꓪꓵ ꓠꓬ ꓪꓴ-ꓢ ꓜꓱꓽ ꓐ ꓡ ꓟ ꓡꓴ ꓒꓬꓱꓼ ꓡ ꓟ ꓫꓵꓽ ꓑꓶꓸ ꓓꓴ ꓥ꓿ ꓠꓬꓲꓸ ꓟꓲ ꓣꓳ ꓛꓳꓼ ꓫꓵꓽ ꓔꓯ ꓟꓳꓸ ꓗꓪ ꓡꓳ ꓡꓳ ꓤ ꓕꓱ ꓡꓱ ꓐꓯ ꓪ ꓡꓰ ꓪ꓿ ꓛꓳꓼ ꓫꓵꓽ ꓕꓱ ꓟ ꓘꓴꓽ ꓗꓪ ꓠꓬ ꓮ ꓡꓲ ꓕꓲ ꓫꓵꓽ ꓔꓳꓹ ꓜꓳꓽ ꓥ ꓟꓲ ꓛꓳꓽ ꓙꓳ ꓢꓴ ꓖꓳ-ꓡꓲ-ꓬ ꓔꓯ ꓟꓳꓻ ꓡ ꓥ ꓟꓲ ꓪꓴ-ꓢ ꓔꓯ ꓟꓳꓸ ꓠꓲꓹ ꓪꓴꓽ꓿ ꓬꓲ ꓔꓯ ꓪ ꓔꓲ ꓒ ꓜꓱꓽ ꓝꓲ ꓮ ꓡꓲ ꓟꓯꓼ ꓜꓲꓽ ꓓꓽ ꓟ ꓬꓲ ꓝꓲ ꓥ ꓟꓲ ꓪꓴ-ꓢ ꓔꓯ ꓬꓲ ꓟꓽ ꓟꓲ ꓡꓰ ꓪꓴ-ꓢ ꓟꓲꓽ ꓙꓬ ꓗꓪ ꓙ ꓣꓳꓽ ꓗꓴ꓿ ꓪ ꓔꓲ ꓒ ꓠꓲ ꓣꓳ ꓞꓰꓻ ꓗꓷ ꓥ ꓟꓲ ꓪꓰ ꓠꓬ ꓖꓳ ꓡꓱ ꓔꓯ ꓙ ꓣꓳꓽ ꓗꓴ꓿ ꓮꓸ ꓫꓵ ꓐꓯ ꓓꓴ ꓟꓽ ꓙꓳ꓿ ꓝꓮꓲ ꓡꓲ ꓟ ꓕꓲ ꓟ ꓡꓰ ꓗꓷ ꓡꓰ ꓪ꓿ ꓓ-ꓪꓵ ꓔꓯ ꓡꓲ ꓟ ꓕꓲ ꓟ ꓟ ꓠꓬ ꓪꓴ-ꓢ ꓟꓲꓽ ꓬꓰ ꓢꓴ ꓕꓲ ꓣꓳ ꓥ ꓐꓯ ꓢꓲ ꓠꓲ ꓕꓯꓽ ꓢꓲ ꓗꓪ ꓪꓴꓽ ꓢꓴ ꓟ ꓠꓲ ꓬꓲ ꓖ ꓟꓽ ꓙꓳ꓿ ꓮꓽ ꓔꓳ ꓔꓳ ꓣꓳ ꓔꓯ ꓗꓸ ꓧꓪ ꓠꓲ ꓢꓰꓼ ꓠꓲ ꓬꓰ ꓡ ꓥ ꓟꓲ ꓓ-ꓪꓵ ꓠꓬ ꓪꓴꓸ ꓫꓵꓽ ꓫꓵꓻ ꓟ ꓬꓲ ꓟꓽ ꓜꓱꓼ꓿ ꓥ ꓔꓯ ꓗꓸ ꓧꓪ ꓢꓲ ꓟ ꓔꓯ ꓥ ꓠꓲ ꓕꓲ ꓧꓪ ꓗꓸ ꓧꓪ ꓓꓴ ꓥ ꓐꓯ ꓢꓲ ꓠꓲ ꓪꓽ ꓛꓴꓽ ꓝꓱꓺ ꓡꓲ ꓟ ꓟꓽ ꓬꓰ ꓫꓵ꓿ ꓬꓲ ꓠꓲꓹ ꓟ ꓠꓬ ꓪꓴ-ꓢ ꓠꓲꓹ ꓟ ꓕꓱ ꓟ ꓔꓯ ꓫꓱꓹ ꓟꓶ ꓠꓹ ꓟ ꓐꓱ ꓖꓽ ꓖꓶ ꓠꓲꓹ ꓙꓳ꓿ ꓠꓲꓹ ꓟ ꓫꓵꓻ ꓘꓴꓽ ꓟ ꓙꓳ꓿ ꓠꓲꓹ ꓟ ꓙꓵꓽ ꓟ ꓙꓳ꓿ ꓢꓳ-ꓡꓳ ꓬꓲ ꓔꓯ ꓠꓲꓹ ꓜꓳꓽˍ ꓟꓲ ꓬꓲ ꓠꓬ ꓢꓳ-ꓡꓳ ꓔꓯ ꓠꓲꓹ ꓠꓵˍ꓾ ꓬꓳ-ꓠ-ꓔ ꓔꓯ ꓖꓶ ꓠꓲꓹ ꓠꓵˍ꓿ ꓥꓪꓽ ꓘꓶꓽ ꓕꓲ ꓘꓶꓽ ꓗꓪ ꓠꓬ ꓓ-ꓪꓵ ꓬꓲ ꓟꓯꓼ ꓒ ꓐꓴ ꓡꓰ ꓬꓲ ꓔꓯ ꓡꓳ ꓓꓰ ꓡꓳ ꓢꓰꓽ ꓡꓯ ꓠꓴ ꓑꓶꓸ ꓓꓴ ꓣꓳ ꓞꓳ ꓤ ꓟ ꓕꓲ ꓠꓬꓲ ꓟ ꓟꓶꓽ ꓬꓰ ꓖꓴ ꓡꓯ ꓐꓯ ꓢꓲ ꓠꓲ ꓠꓲꓹ ꓟ ꓦꓶ ꓔꓴ ꓡ ꓕꓲ ꓑ ꓟ ꓓ-ꓪꓵ ꓠꓲꓹ ꓟ ꓟ ꓟꓽ ꓙꓬ꓿ ꓛꓳꓽ ꓒꓯꓹ ꓪꓴ ꓕꓽ ꓡꓱ ꓢꓲ ꓪꓽ ꓘꓴ ꓡꓯ ꓪꓴ-ꓢ ꓠꓬꓹ ꓢꓶꓽ ꓥ ꓐꓯ ꓢꓲ ꓠꓬꓲ ꓢꓴ ꓮꓽ ꓙꓵ ꓠꓲꓹ ꓟ ꓙꓬ ꓡꓰ ꓖꓴ ꓥ ꓟꓲ ꓬꓲ ꓠꓬ ꓪꓴ-ꓢ ꓔꓯ ꓟꓳꓸ ꓕꓱ ꓡꓰ ꓬꓲ ꓕꓲ ꓣꓳ ꓜꓰꓻ ꓣꓳ ꓐꓯ ꓛꓲ ꓥꓳ꓿ ꓪꓴ-ꓢ ꓔꓯ ꓟꓳꓸ ꓟ ꓦ ꓡꓱ ꓐꓳ ꓢꓲ ꓠꓲ ꓠꓲꓹ ꓪꓴꓽ ꓟ ꓠꓲꓹ ꓟ ꓙꓳ꓿ ꓮ ꓕꓯ ꓛꓳꓽ ꓘꓶꓽ ꓕꓲ ꓘꓶꓽ ꓗꓪ ꓠꓽ ꓠꓲ ꓛꓴ ꓙꓳ ꓢꓴ ꓫꓵꓻ ꓕꓯ ꓓ-ꓪꓵ ꓟꓽ ꓗꓹ ꓛꓲ꓿ ꓓ-ꓪꓵ ꓠꓬ ꓖꓸ ꓪꓴ ꓧꓹ ꓠꓬꓲ ꓡꓯꓼ ꓒꓯꓹ ꓓꓶꓽ ꓠꓲ ꓗꓪ ꓛꓲ ꓛꓲ ꓠꓲ ꓬꓲ ꓟꓽ ꓬꓰ꓿ ꓠꓬꓲꓸ ꓠꓬꓲ ꓟ ꓦꓬꓼ ꓠꓬꓲ ꓗꓪ ꓠꓲꓸ ꓐꓯ ꓢꓴ ꓘꓴ ꓜꓲ ꓞꓳ ꓕꓱ ꓡꓰ ꓗꓷ ꓡꓰ ꓣꓳ ꓐꓯ ꓕꓽ ꓞꓳ ꓠꓽ ꓡꓯꓼ ꓒꓯꓹ ꓓꓶꓽ ꓠꓲ ꓳ ꓦꓳ ꓬꓲ ꓪꓽ ꓜꓴ ꓟ ꓓꓳꓽ ꓣꓳ ꓡꓰ ꓐꓯ ꓠꓲ ꓳ ꓦꓳ ꓬꓲ ꓪꓽ ꓜꓴ ꓟ ꓬꓲ ꓗꓪ ꓗꓪ ꓠꓲ ꓬꓲ ꓧꓹ ꓧꓹ ꓠꓲ ꓗꓷ ꓡꓰ ꓐꓯ ꓟꓬ ꓐꓲ ꓢꓲ ꓓꓳꓽ ꓠ ꓔ ꓓꓴ ꓟ ꓪꓴ-ꓢ ꓤ ꓠꓱ ꓫꓱꓹ ꓟꓽ ꓡꓳꓸ ꓓꓳ ꓡ ꓕꓲ ꓔ ꓓꓴ ꓟ ꓓ-ꓪꓵ ꓗꓪ ꓐꓰ ꓢꓳ ꓟꓶ ꓠꓹ ꓟ ꓕꓱ ꓡꓱ ꓠꓬꓲꓸ ꓟꓲ ꓣꓳ ꓢꓳ ꓔ ꓟ ꓛꓳꓽ ꓘꓶꓽ ꓕꓱ ꓟ ꓘꓴꓽ ꓗꓪ ꓐꓳ ꓔ ꓟ ꓠꓬ ꓥꓪꓽ ꓟ ꓥ ꓥ꓿ ꓛꓳꓽ ꓟ ꓕꓱ ꓟ ꓠꓯꓸꓼ ꓗꓪ ꓠꓬ ꓣꓳ ꓐꓱ ꓶ ꓥ ꓟꓲ ꓢꓳ ꓟꓶ ꓓꓴ ꓗꓷ ꓡꓰ ꓝꓲ ꓠꓬꓲꓸ ꓟꓲ ꓱ' ꓟꓽ ꓖꓴ ꓟ ꓠꓴ ꓪꓽ ꓡꓽ ꓢꓲ ꓠꓲ 20 ꓒꓳꓹ ꓮꓽ ꓙꓵ ꓢꓯꓼ ꓕꓵꓼ ꓢꓲ ꓔꓲ ꓪꓵꓻ ꓪ ꓝꓲ ꓥ꓿ ꓕꓱ ꓡꓱ ꓬꓰ ꓪ ꓥꓳ ꓟꓯꓸ ꓠꓽ ꓠꓲ ꓣꓳ ꓟꓲꓽ ꓕꓲ ꓢꓲ ꓕꓱ ꓟ ꓔꓯ ꓝꓸ ꓢꓲ ꓓ-ꓪꓵ ꓔꓯ ꓜꓰꓻ ꓞꓹ ꓟ ꓟꓶ ꓖꓶ ꓟꓯꓹ ꓙꓳ ꓢꓲꓽ ꓥ꓿ ꓠꓬꓲꓸ ꓟꓲ ꓠꓽ ꓠꓲ ꓓ-ꓪꓵ ꓪ ꓔꓲ ꓜꓱꓽ ꓪꓴꓸ ꓔꓴ ꓟ ꓗꓪ ꓟꓽ ꓑꓲ ꓬꓰ ꓢꓲ ꓪ ꓔꓲ ꓢꓳ ꓡꓳ ꓫꓵꓻ ꓢꓲ ꓠꓲ ꓓ-ꓪꓵ ꓠꓬ ꓪ ꓔꓲ ꓜꓱꓽ ꓡ ꓠꓹ ꓟ ꓐꓱ ꓮꓽ ꓡ ꓬꓰ ꓟ ꓗꓪ ꓡ ꓪꓴꓸ ꓔꓴ ꓟ ꓗꓪ ꓛꓲ ꓪ꓿ ꓮ ꓟꓳ ꓗꓪ ꓗꓷ ꓙꓳ ꓢꓲ ꓥ ꓓ-ꓪꓵ ꓫꓵꓻ ꓗꓪ ꓛꓲ ꓟ ꓠꓴ ꓟ ꓟꓲꓽ ꓕꓯꓽ ꓢꓲ ꓗꓪ ꓕꓲ ꓧꓪꓹ ꓢꓳ ꓡꓯ ꓟꓳ꓿ ꓪꓴꓸ ꓡꓰ ꓓ-ꓪꓵ ꓠꓯꓸꓼ ꓗꓪ ꓪꓴ-ꓢ ꓜꓱꓽ ꓐ ꓡ ꓟ ꓡꓳ꓿ ꓮ ꓡꓲꓳ ꓫꓵꓽ ꓕꓲ ꓣꓳ ꓥ ꓐꓷˍ ꓐꓯ ꓓꓴ ꓟ ꓠꓬꓲꓸ ꓟꓲ ꓣꓳ ꓕꓯ ꓗꓪ ꓓꓶꓽ ꓢꓳ ꓛꓲˍ ꓟ ꓠꓯꓸꓼ ꓗꓪ ꓕꓲ ꓣꓳ ꓡꓰ ꓕꓲ ꓣꓳ ꓕꓯꓽ ꓢꓲ ꓗꓪ ꓪꓴ-ꓢ ꓢꓲ ꓡꓲ ꓟ ꓐꓰ ꓶꓼ ꓤ ꓫꓱꓹ ꓤ ꓟꓶ ꓝꓲ ꓥ꓿ ꓮꓽ ꓙꓵ ꓢꓴ ꓕꓯꓽ ꓢꓲ ꓗꓪ ꓪꓴ-ꓢ ꓶꓼ ꓥꓳꓽ ꓙꓴꓽ ꓖꓶ ꓝꓲ ꓥ꓿ ꓕꓱ ꓗꓪ ꓠꓽ ꓥꓳ ꓥ꓿